ꓠꓬꓲꓽ ꓟꓲ ꓪꓴ-ꓢ ꓪꓴꓸ ꓠꓬꓲ ꓣꓳ ꓕꓱ ꓡꓱ ꓐꓰ ꓬꓲ ꓔꓯ ꓬꓲ ꓜꓲꓼ ꓦꓲ ꓗꓪ ꓙꓰ ꓢꓲ ꓠꓬꓲ ꓫꓱꓸ ꓖꓶ ꓪꓽ ꓘꓴ ꓶꓻ ꓓꓰꓽ ꓙ ꓡꓯꓽ ꓘꓳ ꓠꓹ ꓟ ꓬꓲ ꓙꓵꓻˍ ꓟꓲ ꓕꓱ ꓡꓱ ꓪꓴ-ꓢ ꓡꓰ ꓣꓳ ꓔꓯ ꓝꓰꓺ ꓔ ꓖꓶˍ ꓠꓬꓲ ꓪꓴ-ꓢ ꓔꓯ ꓫꓸ ꓟꓳ꓿ ꓕꓲ ꓟꓵꓽ ꓟꓵꓽ ꓗꓪ ꓠꓬ ꓪꓽ ꓘꓴ ꓦꓲ ꓗꓪ ꓖꓶ ꓙꓰ ꓟꓽ ꓠ ꓗꓪ ꓛꓲ ꓕꓱ ꓡꓱ ꓗꓽ ꓔ ꓓꓴ ꓟꓬꓽ ꓟꓬꓹ ꓫꓵꓽ ꓗꓪ ꓘꓶꓻ ꓡꓶꓽ ꓓꓴ ꓙꓳˍ꓿ ꓮ ꓡꓲ ꓥ ꓟꓲ ꓣꓳ ꓔꓯ ꓪꓴꓸ ꓗꓪ ꓟꓽ ꓑꓲ ꓡ ꓢꓲ ꓟꓽ ꓑꓲ ꓡ ꓕꓲ ꓕꓳ ꓟ ꓗꓪ ꓮ ꓡꓲ ꓕꓲ ꓣꓳ ꓥ ꓟꓲ ꓪꓴ-ꓢ ꓡꓰ ꓮ ꓡꓲ ꓢꓯꓼ ꓧꓳꓽ ꓖꓶ ꓡ ꓠꓬ ꓖꓳ ꓡꓱ ꓠꓲꓹ ꓗꓪ ꓫꓵꓽ ꓫꓵꓽ ꓫꓱꓸ ꓖꓶ ꓪ ꓠꓹ ꓟ ꓟꓬꓽ ꓘꓶꓻ ꓣꓳ ꓚꓲ ꓥ꓿ ꓠꓬꓲ ꓟꓲ ꓕꓱ ꓕꓲ ꓙꓵꓹ ꓟꓳꓼ ꓡꓳ ꓙꓵꓹ ꓕꓱ ꓟ ꓠꓯꓸꓼ ꓗꓪ ꓣꓳ ꓙꓻ ꓡꓯꓽ ꓘꓳ ꓠꓲꓹ ꓫꓵˍ ꓟ ꓠꓬ ꓙ ꓫꓱꓽˍ ꓟ ꓗꓪ ꓧꓪꓸ ꓛꓲꓽ ꓓꓴ ꓐꓯˍ ꓟ ꓟꓸ ꓟꓲ ꓗꓪ ꓐꓰ ꓙ ꓡꓯꓽ ꓘꓳ ꓠꓲꓹ ꓓꓴ ꓥ ꓪ꓿ ꓙ ꓖꓴ ꓫꓱꓹ ꓔꓯ ꓧꓪꓸ ꓛꓲꓽ ꓓꓴ ꓪꓴ-ꓢ ꓤ ꓠꓱ ꓐꓴ ꓠꓽ ꓠꓲ ꓙ ꓖꓴ ꓫꓱꓽˍ ꓟ ꓠꓬ ꓕꓱ ꓡꓱ ꓠꓬꓹ ꓔꓬ ꓖꓶ ꓫꓱꓽˍ ꓥꓳ꓾ ꓙꓰ ꓔꓬ ꓖꓶ ꓫꓱꓽˍ ꓥꓳ꓾ ꓬꓲꓼ ꓔ ꓔꓬ ꓖꓶ ꓫꓱꓽˍ ꓥꓳ꓿ ꓮꓸ ꓫꓵ ꓙ ꓖꓴ ꓥ ꓡ꓾ ꓪꓴ-ꓢ ꓙ ꓖꓴ꓾ ꓟꓴꓽ ꓗꓪ ꓙ ꓖꓴ ꓫꓱꓽ ꓔꓬ ꓢꓴ ꓥ ꓪ꓿ ꓖꓳ ꓠꓬꓲ ꓙ ꓫꓱꓹ ꓕꓯ ꓜ ꓟꓴ ꓧꓪꓸ ꓛꓲꓽ ꓠꓹ ꓟ ꓙ ꓖꓴ ꓬꓲ ꓫꓵꓽ ꓕꓲ ꓚꓱꓹ ꓗꓪ ꓫꓱꓽ ꓙꓰˍ ꓕꓯ ꓮ ꓡꓲ ꓛꓲ ꓜ ꓟꓴ ꓠ ꓔ ꓟ ꓟꓸ ꓟꓲ ꓗꓪ ꓐꓰ ꓙ ꓡꓯꓽ ꓘꓳˍ ꓕꓯ ꓕꓱ ꓡꓱ ꓥꓳ꓿ ꓣꓳ ꓠꓬ ꓟꓴꓽ ꓗꓪ ꓕꓯꓽ ꓢꓲ ꓗꓪ ꓙꓰ ꓔꓬ ꓟ ꓙ ꓖꓴ ꓫꓱꓽ ꓔꓬ ꓢꓴ ꓥꓳ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓮ ꓕꓯꓹ ꓕꓲ ꓧꓪꓹ ꓟꓽ ꓫꓱꓽ ꓑꓲ ꓠꓬꓲ ꓖꓳ ꓡꓱ ꓥ ꓟꓲ ꓖꓳ ꓗꓪ ꓙꓰ ꓔꓬ ꓟ ꓙ ꓖꓴ ꓠꓯꓸꓼ ꓗꓪ ꓮ ꓡꓲ ꓐꓰ ꓧꓪꓸ ꓛꓲꓽ ꓠ ꓗꓹ ꓟ ꓔꓯ ꓟꓳꓸ ꓕꓱ ꓡꓱ ꓐꓰ ꓙ ꓡꓯꓽ ꓘꓳ ꓔꓯ ꓦꓲ-ꓐꓬꓱ 13 ꓕꓱ 14 ꓝꓲꓸ ꓗꓪ ꓐꓰ ꓪꓴꓸ ꓔꓴ ꓡꓯ꓿ ꓦꓲ-ꓐꓬꓱ 13 ꓕꓱ 14 ꓝꓲꓸ꓿ ꓮ ꓡꓲꓳ ꓐꓯ ꓠꓬ ꓟꓲ ꓠꓯ ꓕꓱ ꓟ ꓗꓪ ꓣꓳ ꓐꓱ ꓶ ꓜꓰꓽˍ ꓟ ꓡꓳ ꓒꓱ ꓟꓽ ꓙꓳ꓿ ꓡ ꓠꓹ ꓟ ꓡꓳ ꓒꓱ ꓔꓯ ꓥꓳ ꓡꓳꓸ ꓔꓬ ꓟ ꓥ ꓡꓳ꓿ ꓟꓲ ꓠꓯ ꓕꓱ ꓟ ꓗꓪ ꓠꓽ ꓠꓲ ꓕꓶˍ ꓟ ꓡꓳ ꓒꓱ ꓟꓽ ꓙꓳ꓿ ꓣꓳ ꓠꓽ ꓠꓲ ꓮ ꓕꓯˍ ꓟꓲ ꓐꓬ ꓡꓰ ꓟꓽ ꓓ ꓟ ꓠꓬꓲꓽ ꓒꓲ-ꓕꓱ ꓕꓳ ꓶ 3 ꓕꓱ 13 ꓝꓲꓸ ꓗꓪ ꓣꓳ ꓠꓽ ꓟꓴꓽ ꓗꓪ ꓬꓲ ꓫꓵꓽ ꓟꓲ ꓠꓯ ꓬꓲ ꓫꓵꓽ ꓐꓬ ꓡꓰ ꓟꓽ ꓓ ꓟ ꓔꓯ ꓥꓳ ꓡꓳꓸ ꓢꓲ ꓙꓰ ꓔꓬ ꓟ ꓥ ꓪ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓦ ꓡꓱ ꓢꓴ ꓐꓴ ꓮꓽ ꓙꓵ ꓡꓱꓸ ꓠꓬ ꓪꓴ-ꓢ ꓬꓲ ꓗꓴꓷꓼ ꓗꓪ ꓟꓽ ꓛꓲ ꓔ ꓑꓳꓸ ꓕꓱ ꓡꓱ ꓙ ꓫꓱꓽ ꓔꓬ ꓟ ꓥ ꓡꓳ꓾ ꓙꓰ ꓔꓬ ꓟ ꓥ ꓡꓳ ꓐꓰ ꓮ ꓕꓯˍ ꓟꓲ ꓧꓪꓸ ꓛꓲ ꓠ ꓗꓹ ꓡꓳ꓿ ꓠꓬꓲꓸ ꓟꓲ ꓕꓱ ꓡꓱ ꓪꓴ-ꓢ ꓙ ꓖꓴ ꓗꓪ ꓛꓳ ꓫꓱꓽ ꓐ ꓡ ꓠꓹ ꓟ ꓬꓲ ꓚꓱꓹ ꓠꓬ ꓬꓲ ꓪꓴꓸ ꓕꓲ ꓚꓱꓹ ꓗꓪ ꓙ ꓡꓯꓽ ꓘꓳ ꓙꓰˍ ꓕꓯ ꓣꓳ ꓟꓲꓽ ꓕꓯꓽ ꓢꓲ ꓗꓪ ꓙꓰ ꓢꓴ ꓛꓲ ꓓꓴ ꓔꓯ ꓖꓼ ꓠ ꓗꓹ ꓥ ꓐꓰ ꓕꓲ ꓘꓶꓽ ꓕꓲ ꓗꓪ ꓙ ꓡꓯꓽ ꓘꓳ ꓓꓴ ꓥ ꓡꓳ꓿ ꓕꓲ ꓘꓳ ꓡꓱ ꓕꓴ ꓕꓳ ꓶ 10 ꓕꓱ 11 ꓝꓲꓸ ꓠꓯꓸꓼ ꓗꓪ ꓡꓳꓸ ꓠꓬ ꓕꓯ ꓮꓽ ꓠꓱ ꓗꓪ ꓟ ꓙꓵꓻ ꓠꓲꓹ ꓙꓳ ꓢꓴ ꓔꓯ ꓗꓷ ꓡꓰˍ ꓟ ꓐꓳ ꓔ ꓟ ꓚ ꓟꓲꓽ ꓠꓬ ꓠꓬꓲꓸ ꓟꓲ ꓟꓲ ꓠꓯ ꓡꓳꓹ ꓬꓰˍ ꓟ ꓦꓬꓼ ꓠꓬꓲ ꓢꓴ ꓐꓱ ꓶ ꓙꓳ ꓗꓽ ꓓꓴ ꓬꓰ ꓠꓹ ꓟ ꓐꓳ ꓔ ꓟ ꓥ ꓡꓳ ꓙꓳ꓿ ꓮꓽ ꓠꓱ ꓗꓪ ꓓ-ꓠꓲ-ꓡꓲ ꓐꓴ꓾ ꓬꓳ-ꓢꓷ ꓐꓴ꓾ ꓬꓳ-ꓐꓲ ꓐꓴ꓾ ꓪꓴ-ꓢ ꓔꓯ ꓦ ꓡꓱ ꓐꓳ ꓢꓴ ꓠꓳ-ꓪ ꓐꓴ ꓕꓱ ꓡꓱ ꓫꓵꓽ ꓮ ꓡꓲ ꓐꓰ ꓞꓳ ꓙꓳ ꓗꓷ ꓟ꓾ ꓮ ꓡꓲ ꓐꓰ ꓪꓴ-ꓢ ꓔꓯ ꓠ ꓡꓳꓹ ꓗꓷ ꓟ ꓔꓯ ꓬꓲ ꓜꓲꓽ ꓚꓬꓹ ꓢꓲ ꓣꓳ ꓥ ꓟꓲ ꓬꓲ ꓪꓽ ꓡꓰ ꓐꓰ ꓠ ꓡꓳꓹ ꓒꓵꓽ ꓛꓳ ꓠꓹ ꓟ ꓣꓳ ꓚꓲ ꓥ꓿ ꓪꓴ-ꓢ ꓔꓯ ꓒꓳꓹ ꓔꓳꓹˍ ꓟ ꓟꓽ ꓠ ꓡꓳꓹ ꓢꓴ ꓮ ꓡꓲ ꓗꓷ ꓡꓰˍ ꓟ ꓮ ꓘꓶꓻ ꓠ ꓐꓴ ꓞꓳ ꓘꓴꓽ ꓘꓴꓽ ꓢꓲ ꓠꓲ ꓬꓳ-ꓫꓴ ꓕꓳ ꓶ 7 ꓕꓱ 25 ꓝꓲꓸ ꓗꓪ ꓡꓳ ꓓꓰ ꓠꓲ ꓡꓳ ꓢꓰꓽˍ ꓟ ꓮꓸ ꓫꓵ ꓪꓴꓸ ꓠꓬꓲ ꓥ ꓡ꓿ ꓮ-ꓠ-ꓠꓲ-ꓬ ꓐꓰ ꓢ-ꓒꓲ-ꓡ ꓐꓴ ꓮꓸ ꓫꓵ ꓪꓴꓸ ꓠꓬꓲ ꓪꓴ-ꓢ ꓟꓲꓽ ꓙꓬ ꓗꓪ ꓫꓵꓻ ꓖꓴˍ ꓡ꓿ ꓪꓵꓼ ꓔ ꓟ ꓔꓯ ꓟꓽ ꓬꓰ ꓐꓲ ꓡꓰˍ ꓠꓬꓲ ꓥ ꓐꓯˍ ꓟ ꓬꓲ ꓫꓵꓽ ꓬꓲ ꓙꓵ ꓮꓽ ꓠꓱ ꓗꓪ ꓙꓲˍ ꓟ ꓒꓬꓱꓼ ꓡ ꓗꓷˍ ꓟ ꓪꓴ-ꓢ ꓡꓰ ꓘꓳ ꓣꓴ ꓗꓷˍ ꓟ ꓐꓰ ꓝꓮꓲ ꓠꓬ ꓪꓴ-ꓢ ꓟꓲꓽ ꓙꓬ ꓗꓪ ꓥꓶˍ ꓟ ꓬꓰ ꓕꓯ ꓮ ꓡꓲ ꓐꓰ ꓘꓳ ꓣ ꓐꓰ ꓓꓯ ꓕꓱ ꓠ ꓐꓴ ꓟꓲ ꓠꓯ ꓟꓷꓽ ꓠꓷꓹ ꓧꓽ ꓡ ꓢꓲ ꓮ ꓡꓲ ꓖꓴ ꓡꓰˍ ꓟ ꓬꓲ ꓫꓵꓽ ꓬꓲ ꓙꓵ ꓚ ꓟꓲꓽ ꓕꓱ ꓟ ꓐꓳ ꓔ ꓡꓳ꓿ ꓬꓲ ꓚꓰ ꓬꓲ ꓪꓴꓸ ꓕꓳ ꓶ ꓗꓪ ꓐꓰ ꓟ-ꓡ-ꓘꓷ ꓗꓪ ꓛꓲ ꓚ ꓟꓲꓽ ꓬꓲ-ꓢꓷ-ꓡꓰ ꓐꓴ ꓒꓵꓽ ꓒ ꓚ ꓟꓲꓽ ꓮ ꓡꓲ ꓞꓳ ꓙꓳ ꓗꓷ ꓟ ꓮ ꓡꓲ ꓬꓰ ꓗꓷ ꓟ ꓙꓵꓽ ꓐꓳ ꓔ ꓟ ꓮꓸ ꓫꓵ ꓪꓴꓸ ꓠꓬꓲ ꓥ ꓡ꓿ ꓖꓳ ꓕꓲ ꓜꓴꓻ ꓟ ꓡ ꓟꓽ ꓔꓬ ꓡꓰ ꓮꓸ ꓫꓵ ꓙꓲ ꓖꓴ ꓙꓳˍ ꓡ꓿ ꓠꓬꓲꓸ ꓟꓲ ꓠꓴˍ ꓐꓰ ꓥꓪ ꓐꓱ ꓧꓪꓸ ꓛꓲꓽ ꓠꓹ ꓟ ꓐꓳ ꓚꓵꓸ ꓔ ꓟ ꓥ ꓪ ꓐꓰ ꓣꓳ ꓔꓯ ꓕꓱ ꓡꓱ ꓐꓯ ꓖꓶ ꓡ꓿ ꓮꓽ ꓠꓱ ꓗꓪ ꓙꓵꓻ ꓠꓲꓹ ꓙꓳ ꓢꓴ ꓠꓴꓽ ꓪꓽ ꓐꓴ ꓔꓯ ꓡꓳꓸ ꓠꓬꓹ ꓕꓯ ꓟꓵꓽ ꓟꓶꓸ ꓟꓲ ꓟꓶꓸ ꓡ ꓗꓸ ꓠꓯꓸ 350 ꓘꓳꓼ ꓢꓯꓸ ꓔꓬ ꓬꓲ ꓖꓳ ꓡꓱ ꓪꓴ-ꓢ ꓡꓰ ꓬꓲ ꓔꓯ ꓙꓳ ꓒꓵꓽˍ ꓟ ꓡ ꓞꓳ ꓔꓯ ꓬꓲ ꓖꓳ ꓡꓱ ꓚꓬꓴ ꓙ ꓔ ꓙˍ ꓟ ꓟꓸ ꓟꓲ ꓟꓲ ꓕꓱ ꓡꓱ ꓐꓳ ꓔ꓿ ꓮꓽ ꓠꓱ ꓗꓪ ꓟ ꓠꓬꓲꓽ ꓪ ꓔꓲ ꓕꓳ ꓶ ꓗꓪ ꓬꓲ-ꓡꓲ-ꓫꓸ ꓟꓸ ꓟꓲ ꓗꓪ ꓥ ꓟꓲ ꓓꓳꓻ ꓕ ꓡꓳ ꓒꓱ ꓗꓪ ꓔꓬ ꓕꓯ ꓟꓴꓽ ꓗꓪ ꓝꓲ ꓓꓴ ꓬꓲ ꓔꓴ ꓬꓲ ꓟꓶꓽ ꓠꓲ ꓕꓱ ꓡꓱ ꓚꓬꓴ ꓙ ꓔꓬ ꓫꓵꓻ ꓡꓰ ꓬꓰˍ ꓟꓯꓼ ꓠꓲ ꓣꓴ ꓟꓶ ꓟꓽ ꓓ꓿ ꓕꓱ ꓡꓱ ꓫꓵꓽ ꓥ ꓠꓬ ꓦꓲ ꓟꓶꓼ ꓘꓳꓼ ꓓꓳ ꓡ ꓢꓲ ꓠꓲ ꓬꓲ-ꓡꓲ-ꓬ ꓐꓴ ꓔꓯ ꓘꓶꓻ ꓓꓰ ꓣꓳ ꓡꓳ ꓗꓸ ꓗꓪ ꓮꓸ ꓠꓯ ꓠꓲ ꓑ ꓑꓸ ꓔꓯꓹ ꓡꓳ ꓫꓵꓽ ꓕꓱ ꓡꓱ ꓫꓵꓽ ꓠꓬ ꓣꓳ ꓐꓱ ꓶ ꓧꓪꓸ ꓛꓲ ꓓꓴ ꓮ ꓠꓱ ꓕꓽ ꓪꓴ-ꓢ ꓠꓬ ꓬꓲ ꓤ ꓬꓲ ꓠꓱ ꓔꓯ ꓕꓱ ꓡꓱ ꓔ ꓢꓴ ꓔꓯ ꓠꓬ ꓕꓱ ꓡꓱ ꓬꓰˍ ꓐꓷ꓾ ꓕꓱ ꓡꓱ ꓔ ꓢꓴ ꓔꓯ ꓠꓬ ꓕꓱ ꓡꓱ ꓚꓬꓴ ꓙˍ ꓐꓷ ꓐꓯˍ ꓟ ꓬꓲ ꓫꓵꓽ ꓬꓲ ꓙꓵꓽ ꓖꓳ ꓡꓱ ꓥ ꓟ ꓑꓶꓸ ꓓꓴ ꓪꓴ-ꓢ ꓐꓯ ꓘꓶ ꓵ ꓛꓲ ꓥ ꓠ ꓠꓹ ꓛꓲ ꓢꓳ ꓣꓴ ꓛꓲ ꓟꓸ ꓟꓲ ꓠ ꓠꓹ ꓛꓲˍ ꓟ ꓠꓬ ꓕꓱ ꓟ ꓪꓴꓸ ꓠꓬꓲ ꓥꓳ꓿ ꓮꓽ ꓠꓱ ꓣꓳꓽ ꓟꓲꓽ ꓙꓬ ꓢꓲ ꓗꓪ ꓙꓰ ꓗꓷ ꓟ ꓪꓴ-ꓢ ꓤ ꓠꓱ ꓐꓴ ꓮ ꓡꓲ ꓞꓳ ꓙꓳ ꓕꓽ ꓮ ꓡꓲ ꓗꓷ ꓡꓰˍ ꓟ ꓔꓯ ꓬꓲ ꓜꓲꓽ ꓚꓵꓸ ꓔ ꓢꓲ ꓠꓲ ꓣꓳꓽ ꓥ ꓟꓲ ꓖꓳ ꓡꓱ ꓟꓽ ꓗꓷ ꓡꓰ ꓠꓹ ꓟ ꓐꓱ ꓬꓲ ꓪꓽ ꓙꓲˍ ꓟ ꓪꓴ-ꓢ ꓡꓰ ꓙꓲˍ ꓟ ꓠꓯꓸꓼ ꓗꓪ ꓘꓳ ꓣꓴ ꓗꓷ ꓟ ꓡꓰ ꓐꓰ ꓣꓳꓽ ꓥ ꓟꓲ ꓙꓲˍ ꓟ ꓗꓪ ꓢꓳ ꓣꓴ ꓠꓹ ꓟ ꓮꓽ ꓘꓶꓹ ꓐꓰ ꓮꓽ ꓘꓶꓹ ꓣꓳ ꓚꓲ ꓥ ꓐꓰ ꓕꓱ ꓟ ꓠꓬ ꓣꓳ ꓟꓲꓽ ꓕꓯꓽ ꓢꓲ ꓗꓪ ꓫꓱꓽ ꓗꓷˍ ꓟ ꓙꓵꓻ ꓠꓲꓹ ꓙꓳ ꓢꓴ ꓪꓴ-ꓢ ꓔꓯ ꓙꓳ ꓒꓵꓽ ꓢꓴ ꓛꓲ ꓓꓴ ꓔꓯ ꓖꓼ ꓠꓹ ꓟ ꓣꓳ ꓚꓲ ꓥ ꓐꓰ ꓬꓲ ꓪꓴꓸ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓗꓪ ꓣꓳ ꓙꓻ ꓡꓯꓽ ꓘꓳ ꓠꓲꓹ ꓫꓵˍ ꓟ ꓟꓴꓽ ꓗꓪ ꓙ ꓖꓴ ꓫꓱꓽ꓾ ꓟꓲ ꓠꓯ ꓙ ꓖꓴ ꓫꓱꓽ꓾ ꓮꓸ ꓫꓵ ꓙ ꓖꓴ ꓫꓱꓽˍ ꓕꓯ ꓪꓴ-ꓢ ꓔꓬ ꓟ ꓜꓽ ꓣꓳ ꓒꓲꓼ ꓬꓰˍ ꓟ ꓠꓬ ꓮ ꓣꓱꓽ ꓡꓳꓸ ꓟꓲꓽ ꓗꓪ ꓐꓰ ꓮꓽ ꓐꓽ ꓦꓲ ꓗꓪ ꓬꓲꓼ ꓙꓰˍ ꓟ ꓙ ꓖꓴ ꓗꓪ ꓔꓳꓹ ꓜꓳꓽˍ ꓟ ꓫꓵꓽ ꓪꓴ ꓔꓯ ꓟꓳꓸ ꓠꓬꓲꓽ ꓘꓶꓽ ꓕꓲ ꓘꓶꓽ ꓠꓬ ꓕꓱ ꓡꓱ ꓥꓳ꓿ ꓙ ꓖꓴ ꓕꓱ ꓟ ꓠꓯ ꓔꓱꓹ ꓔꓱꓹ ꓖꓰ ꓠ ꓔ ꓥ꓾ ꓟꓲ ꓚꓱꓹ ꓟꓲ ꓖꓰ ꓠ ꓔ ꓥ ꓐꓯˍ ꓟ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓥ꓿ ꓬꓲ ꓪꓴꓸ ꓕꓲ ꓘꓶꓽ ꓟ ꓠꓽ ꓠꓲ ꓟꓲꓽ ꓙꓬ ꓗꓪ ꓛꓲ ꓓꓴ ꓟ ꓔꓯ ꓖꓼ꓾ ꓣꓳ ꓟꓲꓽ ꓕꓯꓽ ꓢꓲ ꓗꓪ ꓣꓳ ꓮꓸ ꓬꓲꓼ ꓐꓴ ꓪꓴꓽ ꓢꓴ ꓟꓴ ꓢꓴ ꓐꓴ ꓫꓱꓽ ꓗꓷ ꓟ ꓛꓲ ꓓꓴ ꓔꓯ ꓖꓼ꓿ ꓮ ꓟꓶ ꓠꓬꓲꓽ ꓟ ꓕꓲ ꓟ ꓠꓽ ꓠꓲ ꓠꓴ ꓚꓱꓹ ꓠꓴ ꓔꓱꓹ ꓔꓱꓹ ꓙꓰ ꓢꓴ ꓔꓯ ꓕꓽ ꓘꓶꓻ ꓡꓶꓽ ꓐꓯˍ ꓟ ꓟꓸ ꓟꓲꓽ ꓥ ꓡꓳ꓿ ꓕꓱ ꓟ ꓠꓬ ꓣꓳ ꓟ ꓕꓳ ꓶ 15 ꓕꓱ 20 ꓝꓲꓸ ꓗꓪ ꓐꓳ ꓔ ꓟ ꓥ ꓢꓲ ꓒꓳ-ꓡꓳ ꓡꓰ ꓕꓱ ꓡꓱ ꓐꓯˍ ꓥ꓿ ꓠꓱꓸ ꓐꓯꓼ ꓢꓴ ꓜꓶꓻ ꓔꓬ ꓟ ꓦꓲ ꓕꓯꓽ ꓢꓲ ꓗꓪ ꓥꓪ ꓟꓽ ꓘꓶꓻ ꓡꓶꓽ꓿ ꓥꓪ ꓠꓬ ꓶꓼ ꓓꓳ ꓫꓱꓹ ꓓꓳ ꓟꓽ ꓑ ꓙꓽˍ ꓟ ꓡ ꓞꓳ ꓔꓯ ꓟꓸ ꓠꓹ ꓟ ꓥꓪ ꓠꓽ ꓢꓴ ꓬꓰ ꓤ ꓠꓬꓲꓽ ꓗꓪ ꓠꓬ ꓢꓴ ꓬꓰ ꓝꓲ꓿ ꓖꓳ ꓕꓯ ꓥꓪ ꓠꓬ ꓠꓱꓸ ꓐꓯꓼ ꓕꓲ ꓟꓲꓽ ꓟ ꓗꓪ ꓢꓯꓼ ꓕꓵꓼ ꓓꓴ ꓥ ꓐꓰ ꓒꓳ-ꓡꓳ ꓬꓲ ꓔꓶ ꓙꓱꓽ ꓟ ꓕꓱ ꓡꓱ ꓬꓰˍ ꓐꓷ꓿ ꓠꓬꓲꓸ ꓟꓲ ꓟꓲ ꓠꓯ ꓙ ꓖꓴ ꓫꓱꓽ ꓢꓴ ꓟꓳꓻ ꓓꓳ ꓒꓴ ꓫꓵꓸ ꓢꓴ ꓟꓳꓻ ꓓꓳ ꓫꓵꓸ ꓢꓴ ꓠꓴ ꓓꓵꓽ ꓙꓽ ꓠꓬꓲ ꓬꓲ ꓧꓶꓽ ꓔ ꓟ ꓙ ꓖꓴ ꓒꓴ ꓒꓴ ꓬꓲ ꓘꓶꓽ ꓤ ꓗꓪ ꓧꓶꓽ ꓔ ꓟ ꓠꓬ ꓪꓴꓸ ꓗꓪ ꓠꓬ ꓟꓳꓻ ꓓꓳ ꓒꓴ ꓫꓵꓸ ꓗ ꓓꓴ ꓥ ꓪ꓿ ꓟꓳꓻ ꓓꓳ ꓒꓴ ꓟ ꓠꓴ ꓬꓲ ꓕꓲ ꓫꓵꓽ ꓕꓲ ꓫꓵꓸ ꓠꓬꓲ ꓟꓽ ꓠꓬꓳ ꓡ ꓐꓷˍ ꓢꓲ ꓕꓲ ꓛꓱꓽ ꓕꓲ ꓗꓸ ꓕꓲ ꓛꓱꓽ ꓕꓲ ꓗꓸ ꓡ ꓕꓽ ꓠꓬꓳ ꓫꓵꓽ ꓗ ꓟ ꓓꓰꓽ ꓥꓳ꓿ ꓖꓳ ꓡꓱ ꓥ ꓟꓲ ꓠꓴ ꓚꓱꓹ ꓠꓴ ꓙ ꓖꓴ ꓙꓰ ꓢꓲ ꓠꓲ ꓬꓲ ꓘꓶꓽ ꓤ ꓗꓪ ꓒꓴ ꓒꓴ ꓕꓲ ꓚꓱꓹ ꓟ ꓗꓪ ꓪꓴꓸ ꓗꓪ ꓚꓬꓴ ꓔ ꓑꓳꓸ ꓟꓽ ꓘꓳ ꓡ ꓠ ꓙꓬ ꓥꓳ ꓐꓯ ꓠꓬ ꓜꓶꓻ ꓙꓳ ꓟꓯꓻ ꓙꓳ ꓠꓬ ꓟꓽ ꓠ ꓟꓽ ꓒꓬꓽ ꓠꓬꓲ ꓠꓴ ꓓꓵꓽ ꓙˍ ꓟ ꓡꓰ ꓐꓰ ꓙꓲ ꓛꓲ ꓓ ꓕꓱ ꓡꓱ ꓔꓺꓳ ꓟꓽ ꓥ ꓡ꓿ ꓟꓳꓻ ꓓꓳ ꓙ ꓖꓴ ꓫꓱꓹ ꓕꓯ ꓖꓳ ꓡꓲ ꓟꓶ ꓖꓳ ꓡꓲ ꓟꓯꓻ ꓡꓰ ꓟꓶ ꓟꓯꓻ ꓡꓰ ꓑ ꓫꓵꓸ ꓥꓳ ꓐꓯ ꓠꓬ ꓕꓲ ꓗꓪ ꓫꓵꓸ ꓠꓬ ꓕꓲ ꓗꓪ ꓠꓲ ꓙꓵꓽ ꓡꓳ ꓩꓴ ꓡ ꓕꓲ ꓛꓱꓽ ꓟꓯꓻ ꓠꓬ ꓕꓲ ꓛꓱꓽ ꓟ ꓠꓲ ꓙꓵꓽ ꓕꓶꓸ ꓩꓴ ꓡ ꓕꓲ ꓑ ꓡꓰ ꓙꓰ ꓠꓬ ꓟꓲꓽ ꓟꓽ ꓙꓳ꓿ ꓫꓵꓻ ꓗ ꓟ ꓓꓰꓽ ꓠꓻ ꓓꓴ ꓡꓰ ꓟ ꓓꓰꓽ ꓥ ꓪ꓿ ꓟꓲ ꓚꓱꓹ ꓟꓲ ꓔꓱꓹ ꓔꓱꓹ ꓕꓱ ꓡꓱ ꓙꓰ ꓕꓽ ꓬꓲ ꓕꓲ ꓫꓬ ꓙꓰ ꓚꓬ ꓐꓯ ꓡꓰ ꓟꓽ ꓖꓳ ꓟꓽ ꓧꓶꓸ ꓔꓱꓹ ꓔꓱꓹ ꓕꓲ ꓙꓰ ꓕꓽ ꓢꓳ ꓖꓶ ꓣꓳ ꓔꓯ ꓗꓽ ꓟꓽ ꓫꓵ ꓫꓵ ꓔꓬ ꓟꓽ ꓙꓵꓽ ꓡ꓿ ꓖꓳ ꓖꓶ ꓠꓲ ꓕꓱ ꓡꓱ ꓕꓲ ꓖꓳ ꓩ ꓐꓯ ꓪꓴꓸ ꓗꓪ ꓕꓽ ꓕꓱ ꓕꓲ ꓖꓳ ꓩ ꓐꓯ ꓕ ꓪꓴꓸ ꓡꓰ ꓙꓲꓽ ꓡ ꓓꓴ ꓥ꓿ ꓔꓱꓹ ꓔꓱꓹ ꓙꓰ ꓐꓯˍ ꓟ ꓬꓲ ꓟꓸ ꓟꓲꓽ ꓥ ꓡꓳ꓿ ꓔꓱꓹ ꓔꓱꓹ ꓙꓰˍ ꓠꓬ ꓠꓴ ꓙꓰˍ ꓟ ꓙ ꓖꓴ ꓗꓪ ꓛꓲ ꓓꓽ ꓥ꓿ ꓠꓬꓲꓸ ꓟꓲ ꓪꓴ-ꓢ ꓤ ꓠꓱ ꓐꓴ ꓥ ꓟꓲ ꓖꓳ ꓡꓱ ꓥꓳ꓿ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ ꓐꓰ ꓐꓳ ꓔ ꓢꓰꓽ ꓡꓳ꓿ ꓢꓲ ꓒꓽ ꓚꓳ ꓑꓸ ꓐꓯˍ ꓟ ꓠꓬ ꓟꓸ ꓢꓴ ꓔꓯ ꓓꓰꓽ ꓟꓲꓽ ꓙ ꓟꓲꓽ ꓡꓳꓸ ꓔꓯ ꓓꓰꓽ ꓐꓯ ꓐꓷˍ ꓥꓳ ꓐꓰ ꓠꓴ ꓕꓽ ꓓꓵꓽ ꓙ꓿ ꓪꓴ-ꓢ ꓤ ꓠꓱ ꓥ ꓕ ꓑꓳꓸ ꓠꓬ ꓢꓲ ꓒꓽ ꓬꓲ ꓚꓳ ꓑꓸ ꓚꓳ ꓟ ꓐꓴˍ ꓡꓰ ꓥ ꓪ꓿ ꓟꓸ ꓒ ꓟꓲ ꓚꓳ ꓑꓸ ꓥꓳ꓾ ꓠꓴ ꓪꓽ ꓘꓴ ꓜꓲ ꓞꓳˍ ꓟꓲ ꓪꓴ-ꓢ ꓬꓲ ꓚꓳ ꓑꓸ ꓚꓳ ꓟ ꓐꓴˍ ꓡꓰ ꓥ ꓪ꓿ ꓮꓸ ꓫꓵ ꓪꓴꓸ ꓠꓬꓲ ꓥ ꓡ꓾ ꓟꓸ ꓟꓲ ꓕꓱ ꓡꓱ ꓚ ꓐ ꓡ ꓟ ꓗꓪ ꓠꓴˍ ꓟꓲ ꓑꓯꓹ ꓔꓬ ꓥꓳ꓿ ꓠꓴ ꓗꓪ ꓐꓲ ꓥ ꓟꓲ ꓢꓯꓼ ꓩꓴ ꓢꓲ ꓠꓲ ꓔꓲ ꓒꓴ ꓬꓲ ꓫꓵꓹ ꓙꓵꓽ ꓜꓽ ꓢꓲ ꓠꓲ ꓟꓸ ꓒ ꓟ ꓟꓸ ꓟꓲ ꓚ ꓔꓬ ꓥ꓿ ꓠꓴ ꓠꓽ ꓪꓴꓸ ꓗꓪ ꓔꓬ ꓢꓲ ꓟꓽ ꓚ ꓔꓬ ꓐꓰ ꓠꓴ ꓓꓵꓽ ꓙꓽ ꓐꓷˍ ꓥꓳ꓿ ꓖꓳ ꓡꓱ ꓥ ꓟꓲ ꓠꓴ ꓟꓽ ꓢꓷꓸ ꓢꓷꓸ ꓪꓴ-ꓢ ꓟꓲꓽ ꓠꓬ ꓕꓱ ꓡꓱ ꓢꓯꓼ ꓕꓵꓼ ꓔꓬ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓠꓴˍ ꓐꓰ ꓥꓪ ꓣꓳꓽ ꓙꓵꓽ ꓢꓴ ꓔꓯ ꓐꓯˍ ꓕꓯ ꓠꓬ ꓢꓯꓼ ꓡꓯꓽ ꓘꓳ ꓚꓱꓹ ꓕꓽ ꓓꓳ ꓡ ꓢꓲ ꓔꓱꓹ ꓔꓱꓹ ꓠꓴ ꓚꓱꓹ ꓠꓴ ꓚ ꓥ ꓚꓱꓹ ꓥ ꓚ ꓕꓽ ꓠꓽ ꓮꓸ ꓫꓵ ꓢꓯꓼ ꓡꓯꓽ ꓘꓳ ꓚꓱꓹ ꓟꓽ ꓙꓳ꓾ ꓠꓲꓹ ꓟ ꓫꓸ ꓚꓱꓹ ꓟꓲ ꓟꓽ ꓙꓳ꓿ ꓠꓴ ꓬꓰ ꓔ ꓟ ꓟꓲꓽ ꓪ ꓠꓴ ꓬꓰ꓾ ꓠꓴ ꓟꓲꓽ ꓐꓬꓱꓽ ꓘꓶꓽ ꓠꓴ ꓙꓰ ꓕꓽ ꓟꓽ ꓥ ꓢꓲ ꓠꓬꓲ ꓕꓯ ꓗꓪ ꓜꓽ ꓚ ꓟꓲꓽ ꓟ ꓔꓯ ꓜꓽ ꓚ ꓟꓲꓽ ꓟ ꓚ ꓠꓬꓲ ꓠꓴ ꓚꓬꓹ ꓟꓲ ꓚ ꓔꓲ ꓗꓪ ꓔꓬ ꓢꓲ ꓠꓲ ꓖꓪ ꓔꓷꓹ ꓢꓲ ꓠꓲ ꓦꓲ ꓕꓱ ꓟ ꓣꓳ ꓛꓰꓽ ꓟ ꓕꓲ ꓡꓰ ꓢꓲ ꓫꓸ ꓟꓵ ꓕꓲ ꓡꓰ ꓢꓲ ꓬꓲ ꓟꓵ ꓞꓳ ꓚ ꓔ ꓟ ꓔꓯ ꓟꓽ ꓚ ꓢꓲ ꓣꓳ ꓓꓻ ꓣꓳ ꓠꓲ ꓣꓳ ꓘꓶꓻ ꓡꓶꓽ ꓘꓶꓻ ꓡꓶꓽ ꓐꓯ ꓕꓱ ꓕꓲ ꓗꓪ ꓕꓲ ꓩꓴ ꓕꓲ ꓩꓴ ꓐꓯ ꓗꓹ ꓠꓬ ꓥꓳ ꓐꓯ ꓠꓬ ꓠꓲꓹ ꓟ ꓢꓯꓼ ꓡꓯꓽ ꓘꓳ ꓓꓴ ꓐꓯ ꓡꓯꓽ ꓘꓳ ꓓꓴ ꓠꓲꓹ ꓟ ꓟꓽ ꓢ ꓓꓴ ꓓꓳ ꓡꓳ꓿ ꓠꓴ ꓟꓲꓽ ꓠꓴ ꓬꓰ ꓥꓪ ꓟꓲꓽ ꓥꓪ ꓬꓰ ꓮ ꓕꓽ ꓠꓬ ꓟꓸ ꓟꓲ ꓘꓶꓻ ꓡꓶꓽ ꓓꓴ ꓟꓽ ꓙꓳ꓿ ꓪꓴ-ꓢ ꓤ ꓠꓱ ꓐꓴ ꓠꓬ ꓟꓲ ꓚꓱꓹ ꓟꓲ ꓙꓰ ꓠ ꓔ ꓥ꓿ ꓟ-ꓕꓲ ꓕꓳ ꓶ 25 ꓕꓱ 15 ꓝꓲꓸ ꓗꓪ ꓡꓳꓸ ꓠꓬ ꓕꓯ ꓕꓽ ꓡꓰ ꓔꓷꓹ ꓟꓸ ꓟꓲ ꓐꓳ ꓔ ꓡꓳ꓿ ꓥꓪꓽ ꓕꓽ ꓡꓰ ꓔꓷꓹ꓾ ꓠꓬꓲꓽ ꓕꓽ ꓡꓰ ꓔꓷꓹ꓾ ꓕꓲ ꓕꓽ ꓡꓰ ꓔꓷꓹ ꓟꓶ ꓢꓴ ꓙꓳˍ ꓡꓳ꓿ ꓠꓬꓲꓸ ꓟꓲ ꓣꓳ ꓘꓴ ꓜꓲ ꓞꓳ ꓪꓴ-ꓢ ꓤ ꓠꓱ ꓕꓲ ꓣꓳ ꓡꓰ ꓕꓲ ꓣꓳ ꓔꓯ ꓟꓲꓽ ꓐꓬꓱꓼ ꓘꓶ ꓡꓯꓼ ꓙꓱ ꓔ ꓫꓱꓹ ꓖꓶ ꓟꓴꓽ ꓖꓪ ꓟꓶ ꓫꓵ ꓥ ꓠꓬ ꓟꓸ ꓟꓲ ꓘꓶꓸ ꓖꓶˍ ꓟ ꓣꓱꓽ ꓙˍ ꓟ ꓪꓽ ꓘꓴ ꓙˍ ꓟ ꓐꓯ ꓡꓰ ꓐꓯ ꓖꓴ ꓟꓽ ꓓ ꓙꓲˍ ꓟ ꓟꓲꓽ ꓕꓱ ꓟ ꓠꓬ ꓪꓴ-ꓢ ꓡꓰ ꓠꓴ ꓔꓯ ꓮ ꓡꓲ ꓕꓲ ꓫꓵꓽ ꓟ ꓗꓪ ꓠꓲꓹ ꓒꓵꓽ ꓠꓲꓹ ꓡꓱꓻ ꓡ ꓝꓲˍ ꓡ ꓳꓸ ꓟ ꓪꓴ-ꓢ ꓡꓰ ꓠꓴ ꓔꓯ ꓡꓯꓼ ꓙꓱ ꓔ ꓟ ꓥꓳ꓿ ꓕꓽ ꓡꓰ ꓔꓷꓹ ꓟꓸ ꓟꓲ ꓠꓯꓸꓼ ꓗꓪ ꓥꓪꓽ ꓕꓽ ꓡꓰ ꓔꓷꓹ ꓟꓶ ꓢꓴ ꓠꓬ ꓬꓲ ꓐꓶ ꓥꓪꓽ ꓕꓽ ꓡꓰ ꓔꓷꓹ ꓒꓳꓹ ꓟꓶ ꓢꓲ ꓠꓲ ꓪꓴ-ꓢ ꓡꓰ ꓐꓯˍ ꓢꓲ ꓒꓽ ꓡꓰ ꓐꓯˍ ꓮ ꓠꓴ ꓠꓽ ꓮꓸ ꓓꓲꓽ ꓟꓲꓽ ꓜꓽ ꓜꓽ ꓗꓪ ꓦ ꓡꓱ ꓐꓳˍ ꓐꓷ ꓠꓲ ꓠꓴ ꓔꓯ ꓠꓬ ꓬꓲ ꓓꓽ ꓟ ꓗꓪ ꓙꓵꓽ ꓝꓸ ꓥꓳ ꓐꓰ ꓐꓯ ꓖꓶˍ꓿ ꓠꓬꓲꓽ ꓕꓽ ꓡꓰ ꓔꓷꓹ ꓒꓳꓹ ꓟꓶ ꓢꓴˍ ꓟꓲ ꓡ ꓢꓲ ꓠꓲ ꓢꓲ ꓒꓽꓳ ꓠꓴ ꓥꓪ ꓔꓯ ꓠꓬꓲꓽ ꓕꓽ ꓡꓰ ꓔꓷꓹ ꓡꓯꓼ ꓙꓱ ꓡ꓿ ꓖꓳ ꓡꓱ ꓠꓬꓲ ꓥꓪ ꓠꓬꓲꓽ ꓕꓽ ꓡꓰ ꓔꓷꓹ ꓒꓳꓹ ꓟꓶ ꓡꓰ ꓪ꓿ ꓠꓴ ꓥ ꓟꓲ ꓟꓲꓽ ꓜꓽ ꓜꓽ ꓗꓪ ꓦ ꓡꓱ ꓐꓳˍ ꓠꓬꓲ ꓠꓴ ꓔꓯ ꓮꓽ ꓟꓬꓹ ꓟ ꓙꓵꓽ ꓝꓸ ꓥꓳ ꓐꓰ ꓕꓱ ꓡꓱ ꓐꓯˍ꓿ ꓕꓽ ꓡꓰ ꓔꓷꓹ ꓟꓸ ꓟꓲ ꓠꓬ ꓥꓪꓽ ꓕꓽ ꓡꓰ ꓔꓷꓹ ꓟꓶ ꓢꓴ ꓡꓰ ꓠꓲ ꓮꓽ ꓟꓬꓹ꓾ ꓠꓬꓲꓽ ꓕꓽ ꓡꓰ ꓔꓷꓹ ꓟꓶ ꓢꓴ ꓡꓰ ꓮꓽ ꓟꓬꓹ ꓕꓱ ꓔꓳꓸ ꓫꓵꓽ꓿ ꓠꓬꓲꓸ ꓟꓲ ꓠꓴ ꓥꓪ ꓟꓬꓱꓽ ꓐꓬꓱꓼ ꓘꓶꓽ ꓪꓴ-ꓢ ꓡꓰ ꓠꓴ ꓔꓯ ꓡꓯꓼ ꓙꓱ ꓔ ꓟ ꓟꓬꓱꓽ ꓐꓬꓱꓼ ꓘꓶꓽ ꓕꓱ ꓟ ꓠꓬ ꓐꓴ ꓞꓶꓽ ꓞꓲꓽ ꓟꓲꓽ ꓥ ꓡ꓾ ꓦꓲ ꓫꓵꓹ ꓟꓲꓽ ꓥ ꓡ꓾ ꓮꓸ ꓫꓵ ꓟꓲꓽ ꓥ ꓡ꓾ ꓠꓴ ꓬꓰ ꓗꓴꓸ ꓕꓲ ꓙꓶꓽ ꓟ ꓗꓪ ꓠꓴ ꓠꓲꓹ ꓡꓱ ꓡꓱˍ ꓡꓰ ꓟꓽ ꓱꓼ ꓠꓱꓽ ꓠꓱꓽ ꓡꓯꓼ ꓡꓳ ꓛꓲ ꓡꓳ ꓡꓳˍ ꓡꓰ ꓠꓬꓲꓽ ꓘꓳ ꓡꓱ ꓕꓳ ꓕꓳ ꓶ 9 ꓕꓱ 6 ꓝꓲꓸ 7 ꓝꓲꓸ ꓗꓪ ꓐꓯˍ ꓟ ꓡꓰ ꓐꓰ ꓕꓲ ꓡꓰ ꓪꓴ-ꓢ ꓠꓽ ꓗꓹ ꓛꓲ ꓛꓲ ꓠꓲꓹ ꓡꓱ ꓡꓱ ꓡꓯꓼ ꓡꓳ ꓡꓳ ꓣꓱꓽ ꓙ ꓡ ꓢꓴ ꓔꓯ ꓪꓴ-ꓢ ꓘꓳ ꓣꓴˍ ꓥ ꓐꓯˍ꓿ ꓪꓴꓸ ꓡꓰ ꓠꓬꓲ ꓬꓲ ꓧꓶꓸ ꓤ ꓟ ꓗꓪ ꓥ ꓟꓲ ꓦ ꓡꓱ ꓐꓳ ꓐꓳ ꓥꓪ ꓖꓶ ꓕꓲ ꓡꓯꓽ ꓘꓳ ꓘꓪ ꓠꓲ ꓕꓱ ꓡꓯꓼ ꓬꓲ ꓙ ꓥꓳ꓿ ꓖꓳ ꓡꓱ ꓠꓬꓲ ꓥꓪ ꓗꓴꓸ ꓕꓲ ꓙꓳ ꓟ ꓠꓬ ꓥꓪ ꓠꓬ ꓟꓽ ꓱꓽ ꓠꓱ ꓠꓲꓹ ꓟ ꓡꓱ ꓡꓱ ꓢꓲ ꓒꓽ ꓐꓱ ꓶ ꓥꓪ ꓖꓶ ꓕꓲ ꓡꓯꓼ ꓕꓲ ꓗꓴꓸ ꓥ꓿ ꓥꓪ ꓖꓶ ꓠꓲ ꓖꓪ ꓧꓪꓽ ꓒꓴ ꓟꓯꓼ ꓬꓰ ꓙꓰ ꓢꓲ ꓠꓲ ꓟꓸ ꓟꓲ ꓚ ꓠꓲꓹ ꓫꓸ ꓥꓳ꓿ ꓪꓴꓸ ꓡꓰ ꓖꓶ ꓥꓪ ꓪꓴꓸ ꓗꓪ ꓙꓰ ꓟꓽ ꓐ ꓡ꓿ ꓖꓳ ꓡꓱ ꓥ ꓟꓲ ꓥꓪ ꓟꓶ ꓕꓲ ꓗꓪ ꓕꓲ ꓘꓴꓸ ꓤ ꓗꓪ ꓕꓱ ꓡꓱ ꓔꓬ ꓢꓲ ꓠꓲ ꓕꓱ ꓡꓱ ꓬꓰˍ ꓟ ꓪꓴ-ꓢ ꓡꓰ ꓥꓪ ꓔꓯ ꓡꓯꓼ ꓫꓴ ꓕꓱ ꓡꓱ ꓖꓶ ꓡ꓿ ꓦ ꓡꓱ ꓐꓳ ꓐꓳ ꓠꓲꓹ ꓡꓱ ꓡꓱ ꓡꓰ ꓠꓴ ꓕꓱ ꓡꓱ ꓢꓲ ꓒꓽ ꓔꓯ ꓠꓲꓹ ꓠꓵˍ ꓟ ꓠꓲꓹ ꓟ ꓗꓪ ꓐꓰ ꓣꓱꓽ ꓙ ꓕꓽ ꓮꓽ ꓟꓬꓹ ꓟ ꓪꓴ-ꓢ ꓢꓪ ꓤ ꓠꓱ ꓕꓲ ꓣꓳˍ ꓟ 20 ꓘꓳꓼ ꓡꓳꓻ ꓢꓴ ꓟ ꓐꓰ 3 ꓘꓳꓼ ꓡꓳꓻ ꓢꓴ ꓟ ꓔꓯ ꓠꓴ ꓶꓻ ꓟ ꓕꓲ ꓡꓰ ꓑꓵꓸ ꓠꓬꓲ ꓟ ꓙꓱ ꓣꓳ ꓢꓴ ꓟ ꓫꓵꓻ ꓓꓴ ꓟ ꓕꓲ ꓥꓳ ꓠꓬꓲ ꓚꓬ ꓥ ꓟꓲ ꓗ ꓐꓳ ꓔꓴ ꓟ ꓘꓴ꓿ ꓖꓳ ꓡꓱ ꓥ ꓟꓲ ꓤ ꓖꓴ ꓡꓯꓸ ꓓꓽ ꓟ ꓔ ꓢꓲ ꓠꓽ ꓤ ꓒꓴ ꓕꓲ ꓟꓳꓻ ꓠꓴ ꓖꓶ ꓡꓴꓸ ꓡꓳꓸ ꓟꓯꓼ ꓖꓰ ꓡ ꓕꓲ ꓡꓰ ꓔ ꓥꓳ꓿ 3 ꓘꓳꓼ ꓟ ꓔꓯ ꓠꓽ ꓘꓶꓽ ꓫꓸ ꓕꓲ ꓕꓴ ꓔꓯ ꓡꓳ ꓬꓲ ꓗꓪ ꓡꓱꓸ ꓡ ꓗꓴꓸ ꓢꓲ ꓥ꓿ ꓪꓴ-ꓢ ꓟꓲ ꓠꓴ ꓔꓯ ꓥꓪ ꓔꓯ ꓕꓱ ꓡꓱ ꓢꓷꓸ ꓥꓳ ꓡꓯ꓿ ꓠꓴ ꓜꓶꓻ ꓦꓬꓼ ꓠꓬꓲ ꓗꓪ ꓠꓴ ꓮ ꓡꓲ ꓟꓯꓻ ꓐ ꓡ ꓡ꓾ ꓠꓴ ꓮ ꓡꓲ ꓢꓷꓸ ꓔ ꓡ꓾ ꓠꓴ ꓮ ꓡꓲ ꓠꓲꓹ ꓡꓱꓻ ꓡ ꓐꓯˍ ꓟ ꓠꓴ ꓟꓲꓽ ꓐꓬꓱꓽ ꓘꓶꓽ ꓔꓯ ꓠꓴ ꓔꓯ ꓡꓯꓼ ꓙꓱ ꓡ꓿ ꓖꓳ ꓡꓱ ꓥ ꓟ ꓑꓶꓸ ꓓꓴ ꓮꓽ ꓟ ꓚꓱꓹ ꓗꓪ ꓮꓽ ꓟ ꓚ ꓢꓳ ꓔꓯ ꓕꓽ ꓲꓽ ꓕꓽ ꓠꓻ ꓡꓰ ꓝꓲ꓿ ꓮ ꓡꓲ ꓐꓯ ꓠꓬ ꓮ ꓟꓶ ꓟ ꓦꓬꓼ ꓠꓬꓲ ꓗꓪ ꓠꓬ ꓲꓼ ꓡꓯꓽ ꓘꓳ ꓠꓻ ꓡꓯꓽ ꓘꓳˍ ꓟ ꓕꓱ ꓡꓱ ꓡꓯꓼ ꓕꓱ ꓡꓱ ꓡꓯꓼ ꓟꓽ ꓓ ꓲꓼ ꓡꓯꓽ ꓘꓳ ꓢꓴ ꓟ ꓠꓬ ꓪꓴ-ꓢ ꓟꓲꓽ ꓣꓱꓽ ꓢꓴ ꓕꓲ ꓜꓴꓻ ꓟ ꓘꓶꓸ ꓲꓼ ꓡꓯꓽ ꓘꓳ ꓥ꓿ ꓟꓸ ꓟꓲ ꓟ ꓒꓶꓻ ꓡꓯꓽ ꓘꓳ ꓢꓴ ꓕꓱ ꓡꓱ ꓡꓯꓼ ꓖꓳ ꓡꓱ ꓡꓯꓼ ꓐꓯ ꓠꓲ ꓟꓲ ꓠꓯ ꓕꓱ ꓟ ꓠꓯꓸꓼ ꓗꓪ ꓕꓱ ꓡꓱ ꓢꓴ ꓔꓬ ꓕꓱ ꓟ ꓕꓲ ꓚꓱꓹ ꓟꓸ ꓖꓳ ꓟ ꓕꓲ ꓚꓱꓹ ꓟꓸ ꓕꓱ ꓟ ꓕꓲ ꓚꓱꓹ ꓒꓶꓻ ꓕꓲ ꓔꓴ ꓘꓳꓼ ꓠꓹ ꓠꓲꓹ ꓟꓲ ꓠꓽ ꓮ ꓟꓶ ꓟꓲ ꓛꓬ ꓗꓪ ꓥꓳ ꓐꓯ ꓢꓴ ꓖꓳˍ ꓡꓰ ꓢ ꓖꓪ ꓙꓳˍ ꓢꓲꓽ ꓥ ꓐꓯ ꓢꓴ ꓖꓳˍ ꓡꓰ ꓠꓴ ꓔꓯ ꓠꓴ ꓕꓲ ꓚꓱꓹ ꓥ ꓔꓯ ꓥ ꓕꓲ ꓚꓱꓹ ꓠꓴ ꓠꓲ ꓥ ꓔꓯ ꓲꓼ ꓥ ꓠꓲ ꓠꓴ ꓔꓯ ꓲꓼ ꓕꓱ ꓡꓱ ꓐꓰ ꓲꓼ ꓮ ꓟ ꓑꓶꓸ ꓓꓴ ꓕꓱ ꓡꓱ ꓬꓰ ꓕꓽ ꓠꓬ ꓠꓲ ꓣꓳ ꓫꓱꓽ ꓙꓰˍ ꓟ ꓙ ꓖꓴ ꓗꓪ ꓛꓲ ꓟꓽ ꓓ꓿ ꓙ ꓖꓴ ꓕꓲ ꓕꓱ ꓗꓪ ꓬꓲ ꓠ ꓓꓴ ꓕꓲ ꓓꓴ ꓢꓲ ꓠꓲ ꓡꓱꓸ ꓗꓽ ꓖꓶ ꓟ ꓕꓲ ꓕꓲ ꓥ ꓪ꓿ ꓥ ꓟ ꓑꓶꓸ ꓓꓴ ꓠꓬꓲꓸ ꓟꓲ ꓣꓳ ꓟꓴꓽ ꓗꓪ ꓙ ꓖꓴ ꓫꓱꓽˍ ꓟ ꓠꓯꓸꓼ ꓗꓪ ꓠꓴ ꓔꓯ ꓪꓴ-ꓢ ꓡꓰ ꓮ ꓡꓲ ꓡꓰ ꓤ ꓶꓼ ꓛꓳ ꓝꓲ ꓢꓲ ꓮ ꓡꓲ ꓟꓬꓱꓽ ꓣꓱꓽ ꓢꓲ ꓡ ꓟ ꓔꓯ ꓦ ꓡꓱ ꓐꓳ ꓐꓳ ꓬꓰ ꓡꓯ꓿ ꓬꓲ ꓙꓬ ꓔꓳ ꓕꓽ ꓞꓳ ꓡꓰ ꓝꓲ ꓠꓴ ꓗꓴꓸ ꓟ ꓠꓴ ꓬꓰ ꓪꓴ-ꓢ ꓡꓰ ꓠꓴ ꓔꓯ ꓡꓯꓼ ꓙꓱ ꓔ ꓟ ꓔꓯ ꓠꓴ ꓔꓯ ꓧꓪ ꓡ ꓥ ꓐꓰ ꓠꓬꓲꓸ ꓘꓶꓽ ꓕꓯ ꓗꓪ ꓥ꓿ ꓢ ꓘꓶꓻ ꓕꓲ ꓘꓶꓽ ꓗꓪ ꓙ ꓖꓴ ꓫꓱꓽ ꓗꓪ ꓧꓪꓸ ꓛꓲ ꓓꓴ ꓬꓲ ꓝꓲꓸ ꓬꓲ ꓙꓵꓻ ꓔꓯˍ ꓟꓲ ꓧꓪꓸ ꓫꓵꓽ ꓠ ꓔ ꓐꓷ꓾ ꓬꓲ ꓝꓲꓸ ꓬꓲ ꓙꓵꓻ ꓔꓯ ꓦꓴ ꓠꓬꓹ ꓗꓴꓸ ꓠ ꓔ ꓥ ꓐꓰ ꓐꓯ ꓠꓲꓹ ꓫꓵˍ꓿ ꓬꓳ-ꓦ ཐོ་ꓶ 2 ꓕꓱ 4 ꓝꓲꓸ ꓗꓪ ꓜꓽ ꓟꓶ ꓜꓽ ꓟ-ꓡꓲ ꓡꓰ ꓐꓯ ꓖꓶˍ ꓟ ꓠꓬ꓾ ꓥ ꓜꓽꓳ꓾ ꓬꓲ ꓪꓽ ꓛꓱꓼ ꓡꓱꓼ ꓙꓵꓻ ꓓꓳ ꓖꓳ ꓡꓰꓳ꓾ ꓠꓲꓹ ꓢ ꓬꓰ ꓠꓲꓹ ꓢ ꓐꓯ ꓠꓴ ꓐꓯ ꓪ꓿ ꓬꓰ-ꓢꓴ ꓠꓲ ꓐꓯ ꓓꓽ ꓠꓲ ꓮ ꓜꓽ ꓟꓶ ꓜꓽꓳ꓾ ꓥꓪ ꓙꓲ ꓟꓽ ꓛꓲ ꓡ ꓢꓰꓽ ꓟꓽ ꓪꓴꓸ ꓠꓬꓹ ꓢꓲ ꓐꓯ ꓖꓶ꓿ ꓬꓰ-ꓢꓴ ꓥ ꓟꓲ ꓬꓲ ꓙꓵꓻ ꓬꓲ ꓝꓲꓸ ꓔꓯ ꓦꓴ ꓠꓬꓹ ꓢꓲ ꓕꓱ ꓡꓱ ꓬꓰ ꓚꓰꓼ ꓐꓷˍ꓿ ꓐꓹ ꓐ ꓬꓲ ꓙꓵꓻ ꓛꓲ ꓡ ꓕꓯ ꓬꓰˍ ꓥ꓾ ꓟꓽ ꓛꓲ ꓡ ꓔ ꓐꓴ ꓠꓲꓹ ꓟ ꓫꓵ ꓫꓵ ꓦꓴ ꓠꓬꓹ ꓥ ꓐꓰ ꓣꓳ ꓕꓱ ꓡꓱ ꓙꓽ ꓜꓲꓼ ꓠ ꓔ ꓡꓳ꓿ ꓮ ꓡꓲꓳ ꓐꓯ ꓠꓬ ꓟꓳ-ꓫꓲ ꓠꓬ ꓬꓲ-ꓢꓷ-ꓡꓰ ꓡ ꓞꓳ ꓔꓯ ꓧꓳꓽ ꓠꓹ ꓟ ꓕꓲ ꓠꓶꓸ ꓦꓵꓻ ꓡ ꓕꓲ ꓠꓬ ꓙꓳˍ ꓡꓰ ꓒ ꓐꓲ ꓓꓯꓹ ꓫꓬꓼ ꓐꓷ꓿ ꓮ ꓡꓲꓳ ꓐꓯ ꓠꓬ ꓓꓳ ꓙꓰ ꓕꓳ ꓶ 2 ꓕꓱ 15 ꓝꓲꓸ ꓗꓪ ꓬꓲ 40 ꓘꓳ ꓡꓳ ꓕꓽ ꓬꓲ ꓙꓵꓽ ꓗꓴꓷꓼ ꓗꓪ ꓚꓳ ꓖꓰ ꓪ꓿ ꓚꓳ ꓖꓰ ꓕꓽ ꓦꓲ-ꓐꓬꓱ ꓡ ꓞꓳ ꓔꓯ ꓮꓽ ꓘꓶꓹ ꓘꓶꓻ ꓙꓵ ꓔꓬ ꓐꓷ꓿ ꓬꓲ ꓠꓲꓹ ꓟ ꓜꓲꓻ ꓟꓽ ꓓ ꓢꓲ ꓠꓲ ꓮ ꓡꓲ ꓔꓲ ꓔꓳꓸ ꓫꓵꓽ ꓬꓲ ꓙꓵꓽ ꓡ ꓞꓳ ꓕꓲ ꓜꓲꓻ ꓟ ꓥ ꓫꓵꓽ ꓥ ꓪꓴꓽ ꓔꓯ ꓕꓲ ꓠꓬ ꓛꓲ ꓫꓸ ꓟꓴ ꓫꓵꓽ ꓐꓯ ꓢꓲ ꓠꓲ ꓮꓽ ꓢꓳꓸ ꓡꓰ ꓔꓲ ꓢꓰꓼ ꓪ꓿ ꓫꓸ ꓠꓯ ꓕꓲ ꓠꓬ ꓚꓳ ꓖꓰ ꓪ꓿ ꓬꓲ-ꓢꓷ-ꓡꓰ ꓢꓴ ꓬꓲ-ꓢꓷ-ꓡꓰ ꓓꓶꓽ ꓡꓯꓽ ꓘꓳ ꓔꓬ ꓪ꓿ ꓒꓯꓹ ꓞꓳ ꓛꓲ ꓢꓴ ꓖꓳ ꓠꓴ ꓪꓽ ꓓꓰꓽ ꓜꓴ ꓟ ꓕꓱ ꓡꓱ ꓮ ꓡꓲ ꓬꓰ ꓢꓲ ꓢꓳ ꓠꓲ ꓘꓶꓻ ꓙꓲˍ ꓟ ꓡꓰ ꓟꓬꓽ ꓜꓲ ꓟ ꓗꓪ ꓣꓳ ꓢꓴ ꓣꓳ ꓬꓲꓼ ꓠꓬꓲ ꓤ ꓠꓽ ꓮꓸ ꓫꓵ ꓠꓲ ꓓꓶꓽ ꓡꓯꓽ ꓘꓳ ꓐꓯ ꓢꓲ ꓠꓲ ꓕꓱ ꓡꓱ ꓗꓽ ꓩꓴ ꓡ ꓕꓽ ꓠꓴ ꓪꓽ ꓟꓲ ꓕꓲ ꓠꓬꓲ ꓬꓲ ꓙꓵꓽ ꓡ ꓞꓳ ꓔꓯ ꓢꓰꓼ ꓟ ꓡꓰ ꓐꓰ ꓥꓪ ꓠꓴ ꓔꓯ ꓢꓰꓼ ꓐꓯ ꓡ꓿ ꓠꓴ ꓮꓸ ꓫꓵ ꓗꓹ ꓠꓴ ꓔꓯ ꓙꓵꓽ ꓪ ꓟ ꓖꓶ ꓔ ꓥ ꓐꓯ ꓟꓴ ꓫꓬꓹ ꓒ ꓟ ꓬꓲ ꓥ ꓔꓯ ꓝꓲ ꓔ ꓡ ꓐꓯ ꓕꓯ 40 ꓘꓳꓼ ꓟ ꓠꓬ ꓡꓲ ꓛꓲ ꓟꓵꓽ ꓬꓲ ꓑꓬ ꓠꓬꓹ ꓗꓽ ꓡ ꓠꓴ ꓟ ꓧꓶ ꓒꓴ ꓧꓶ ꓟ ꓫꓬꓼ ꓫꓬ ꓑꓬ ꓠꓬꓹ ꓠ ꓗꓷ ꓡꓰ ꓪ꓿ ꓮꓸ ꓫꓵ ꓪꓴꓸ ꓠꓬꓲ ꓥ ꓡ ꓬꓲ ꓝꓲꓸ ꓟꓽ ꓛꓵꓹ ꓕꓯ ꓕꓴ ꓗꓷ ꓟ ꓐꓶꓸ ꓓꓴ 40 ꓘꓳꓼ ꓟ ꓠꓽ ꓮ ꓣꓳ ꓡꓳꓸ ꓠꓬꓲ ꓪꓴꓽ ꓧꓶ ꓠꓬꓲ ꓬꓲ ꓕꓶ ꓣꓳ ꓬꓲ ꓦꓲ ꓗꓪ ꓔꓬ ꓠꓲ ꓕꓱ ꓡꓱ ꓗꓹ ꓡꓰ ꓪ꓿ ꓬꓲ ꓝꓲꓸ ꓟꓽ ꓑꓬ ꓠꓬ ꓠꓴ ꓠꓬ ꓢꓯꓼ ꓕꓵꓼˍ ꓟꓲ ꓮꓽ ꓔꓳˍ ꓡꓰ ꓥꓳ꓿ ꓬꓲ ꓖꓴꓽ ꓛꓲ ꓕꓲ ꓧꓪꓹ ꓕꓲ ꓧꓪꓹ ꓓꓵꓽ ꓙꓽ ꓕꓽ ꓕꓱ ꓡꓱ ꓓꓵꓽ ꓙꓽ ꓡꓺꓳ꓿ ꓥ ꓠꓴꓽ ꓙꓽ ꓖꓴ ꓡꓯꓸ ꓕꓽ ꓕꓲ ꓘꓳꓼ ꓕꓲ ꓘꓳꓼ ꓪꓽ ꓧꓳꓽ ꓒ ꓕꓲ ꓕꓲ ꓘꓳꓼ ꓕꓲ ꓘꓳꓼ ꓪꓽ ꓧꓳꓽ ꓒ ꓕꓲ ꓪꓽ ꓧꓳꓽ ꓒ ꓗꓪ ꓙꓳ ꓕꓲ ꓘꓶꓽ ꓖꓶ ꓓꓯ ꓡ ꓟꓽ ꓗꓴꓸ ꓓꓴ ꓟ ꓠꓴ ꓕꓲ ꓣꓳˍ ꓡꓰ ꓥꓳ ꓠꓲꓸ ꓐꓯꓼ ꓢꓴ ꓮꓽ ꓙꓵ ꓓꓯ ꓡ ꓗꓴꓸ ꓥ ꓥꓪ ꓔꓯ ꓖꓶ ꓕꓱ ꓡꓱ ꓐꓯ ꓡꓳ꓿ ꓬꓲ ꓝꓲꓸ ꓟ ꓟꓽ ꓛꓲ ꓡ ꓓꓯ ꓟꓽ ꓠ ꓥꓳ ꓔꓯ ꓥ ꓪꓴ-ꓢ ꓠꓲ ꓓꓯ ꓡꓰ ꓐꓯ ꓕꓽ ꓓꓯ ꓠ ꓓꓯ ꓡꓰ ꓟꓽ ꓐꓯ ꓕꓽ ꓠꓴ ꓔꓯ ꓮ ꓡꓲ ꓕꓲ ꓙꓰ ꓗꓪ ꓠꓬꓲ ꓝꓲꓸ ꓖꓶ ꓓꓱ ꓡꓰ ꓥꓳ꓿ ꓕꓲ ꓧꓪꓹ ꓕꓲ ꓧꓪꓹ ꓣꓳ ꓕꓲ ꓓꓵꓽ ꓓꓵꓽ ꓙꓽ ꓟꓶˍ ꓮ ꓟꓶ ꓡꓳꓽ ꓟꓲꓽ ꓟꓵꓽ ꓗꓪ ꓠꓬ ꓟꓸ ꓟꓲ ꓢꓷꓸ ꓢꓴ ꓮꓽ ꓘꓶꓸ ꓙꓳˍ ꓥ꓿ ꓖ-ꓡ ꓟꓵꓽ ꓗꓪ ꓙꓳ ꓢꓳ ꓓꓳ ꓡ ꓢꓴ꓾ ꓧꓪꓽ ꓒꓴ ꓟꓵꓽ ꓗꓪ ꓙꓳ ꓢꓳ ꓓꓳ ꓡ ꓢꓴ ꓐꓯ ꓡꓰ ꓐꓯ ꓖꓴ ꓟꓽ ꓓ ꓙꓳˍ꓿ ꓬꓲ ꓟꓸ ꓖꓴ ꓟ ꓟꓽ ꓙꓳ ꓢꓳ ꓬꓲ ꓢꓳ ꓓꓳ ꓡ ꓪ ꓮ ꓐꓶ ꓗꓪ ꓟꓸ ꓓꓴ ꓖꓳ ꓗꓪ ꓐꓰ ꓖꓳ ꓗꓪ ꓔꓬ ꓠꓬꓲ ꓗꓪ ꓐꓰ ꓠꓬꓲ ꓗꓪ ꓔꓬ ꓪ꓿ ꓮ ꓡꓲ ꓬꓰ ꓠꓴ ꓔꓴ ꓥ ꓠꓲ ꓩꓴ ꓠꓲ ꓐꓲ ꓓꓴ ꓬꓲ ꓟꓽ ꓥ꓿ ꓟꓸ ꓒ ꓐꓯ ꓫꓵꓽ ꓟ ꓠꓬ ꓠꓴ ꓕꓲ ꓗꓪ ꓔꓯ ꓟꓸ ꓡꓰ ꓟꓽ ꓐꓯ ꓡ ꓔ ꓑꓳꓸ ꓟꓸ ꓟꓽ ꓠ ꓥ ꓠꓲ ꓥ ꓘꓶꓻ ꓢꓳ ꓦ ꓥ ꓠꓲ ꓟꓸ ꓠꓬ ꓐꓲ ꓟꓽ ꓙꓵ ꓢꓳ ꓔꓯ ꓲ ꓟꓽ ꓙꓵ ꓢꓳ ꓔꓯ ꓥ ꓟꓽ ꓙꓵ꓿ ꓮ ꓡꓲ ꓬꓰ ꓠ ꓔ ꓬꓲ ꓝꓲꓸ ꓔꓯ ꓦꓴ ꓠꓬ ꓟꓳ-ꓫꓲ ꓥ ꓟꓲ ꓬꓲ ꓝꓲꓸ ꓟꓽ ꓛꓬ ꓕꓽ ꓮ ꓡꓲ ꓬꓲ ꓠꓲ ꓢꓯꓼ ꓕꓵꓼ ꓗꓷ ꓟ ꓑꓶꓸ ꓓꓴ ꓬꓲ ꓖꓳ ꓡꓱ ꓒꓬꓱꓼ ꓡ꓿ ꓖꓳ ꓡꓱ ꓠꓬꓲ ꓬꓲ ꓝꓲꓸ ꓛꓬ ꓕꓽ ꓠꓽ ꓘꓶꓽ ꓡꓰ ꓡ ꓔꓯꓽ ꓢꓴ ꓥ ꓟꓽ ꓓ ꓐꓳ ꓟꓽ ꓬꓰ ꓐꓳ ꓟꓽ ꓬꓰ ꓐꓯ ꓥ ꓟꓲ ꓬꓲ-ꓢꓷ-ꓡꓰ ꓔꓯ ꓧꓳꓽ ꓢꓴ ꓒꓬꓱꓼ ꓡꓺꓳ ꓟꓽ ꓥ ꓡ꓿ ꓠꓬꓲꓸ ꓟꓲ ꓞꓳ ꓡꓯꓸ ꓪꓽ ꓡꓯꓸ ꓐꓴ ꓔꓯ ꓥ ꓟꓲ ꓕꓱ ꓡꓱ ꓢꓯꓼ ꓖꓶ ꓠꓲꓹ ꓫꓵ ꓠꓴ ꓐ ꓡ ꓟ ꓟꓬꓱꓽ ꓔꓯ ꓠꓴ ꓢꓯꓼ ꓕꓵꓼ ꓖꓳ ꓡꓱ ꓥ ꓟꓲ ꓮ ꓐꓶ ꓥ ꓟꓲꓽ ꓟ ꓕꓲ ꓡꓯꓼ ꓔꓬ ꓟꓽ ꓥ ꓢꓲ ꓕꓲ ꓟ ꓓꓯꓽ ꓢ ꓟꓴ ꓠꓽ ꓣꓳ ꓗꓷ ꓢꓯꓼ ꓕꓵꓼ ꓠ ꓔ ꓢꓲ ꓥ ꓐꓯ ꓢꓲ ꓠꓲ ꓢꓴ ꓠꓬꓹ ꓖꓴ ꓟ ꓗꓪ ꓕꓲ ꓑ ꓛꓲ ꓑ ꓛꓲ ꓠꓬꓹ ꓛꓲ ꓥꓳ ꓟ ꓕꓽ ꓬꓰ ꓮ ꓓꓽ ꓠꓽ ꓠꓲ ꓟꓲ ꓓꓳꓽ ꓧꓪ ꓒ ꓖꓶ ꓗ ꓡ ꓗꓴ ꓮ ꓡꓲ ꓠꓲ ꓮ ꓡꓲ ꓥ ꓶ ꓥ ꓝꓲ ꓪꓴ-ꓢ ꓠꓲꓹ ꓡꓶꓽ ꓥꓳ꓿ ꓥꓪ ꓟꓶ ꓕꓱ ꓡꓱ ꓙꓱꓽ ꓟ ꓗꓪ ꓕꓱ ꓡꓱ ꓔꓬ ꓪ ꓖꓶ ꓪꓴ-ꓢ ꓔꓯ ꓦ ꓡꓱ ꓐꓳ ꓐꓳ ꓔꓬ ꓥꓳ꓿ ꓟꓽ ꓛꓲ ꓥꓪ ꓮ ꓡꓲ ꓗꓴ ꓮ ꓡꓲ ꓐ ꓡ ꓟ ꓠꓬ ꓢꓳꓹ ꓔꓯ ꓟꓽ ꓬꓲꓼ ꓟꓽ ꓠ ꓡꓰ ꓠ ꓕꓱ ꓡꓱ ꓥꓪ ꓟꓬꓱꓽ ꓐꓬꓱꓼ ꓘꓶꓽ ꓗꓪ ꓥꓪ ꓦꓬꓼ ꓥꓳ ꓐꓯ ꓓꓴ ꓟ ꓣꓳ ꓕꓱ ꓡꓱ ꓓꓵꓽ ꓙꓽ ꓠ ꓔ ꓐꓷ꓿ ꓬꓲ ꓝꓲ ꓬꓲ ꓙꓵꓹ ꓛꓲ ꓡ ꓕꓯ ꓥꓪ ꓠꓴꓽ ꓓꓰ ꓗꓪ ꓕꓯ ꓟꓵꓽ ꓗꓪ ꓡ ꓠꓹ ꓟ ꓟꓲ ꓬꓲꓼ ꓟꓬ ꓡꓰ ꓟꓽ ꓘꓳ꓿ ꓪꓴꓸ ꓖꓶ ꓬꓲ ꓝꓲ ꓬꓲ ꓙꓵꓹ ꓛꓲ ꓡ ꓕꓯ ꓕꓱ ꓗꓪ ꓟꓳꓽ ꓗꓹ ꓡ ꓪ꓿ ꓬꓲ ꓖꓳ ꓡꓱ ꓒꓬꓱꓼ ꓡ ꓗꓴ ꓥ꓿ ꓪꓴꓸ ꓠꓬꓲ ꓬꓲ ꓝꓲ ꓬꓲ ꓙꓵꓹ ꓔꓯ ꓟꓲ ꓦꓴ ꓠꓬꓹ ꓢꓲ ꓟꓲꓽ ꓟ ꓬꓰ ꓠ ꓔ ꓐꓷ꓿ ꓮꓽ ꓠꓱ ꓗꓪ ꓟ ꓡ ꓞꓳ ꓓ-ꓪꓵ ꓔꓯ ꓡꓳꓸ ꓠꓬꓹ ꓕꓯ ꓓ-ꓪꓵ ꓠꓽ ꓘꓶꓸ ꓦꓴ ꓠꓬꓹ ꓘꓴ ꓫꓬꓼ ꓐꓷ꓿ 1 ꓢ-ꓟꓴ-ꓬꓲ 16 ꓕꓱ 13 ꓝꓲꓸ ꓗꓪ ꓡꓳꓸ ꓠꓬꓹ ꓕꓯ ꓠꓬ ꓓ-ꓪꓵ ꓔꓯ ꓟꓲ ꓞꓶ ꓟꓲ ꓖꓶ ꓗꓷ ꓗꓸ ꓠꓯ ꓡꓲ ꓛꓲ ꓟꓵꓽ ꓗꓪ ꓓꓰ ꓢꓲ ꓠꓯ ꓢꓲ ꓐꓽ ꓗꓪ ꓓꓰ ꓘꓰꓹ ꓗꓽ ꓡ ꓠꓴ ꓟ ꓦꓯꓸ ꓟꓽ ꓙꓳ꓿ ꓮ ꓠꓬ ꓘꓳꓼ ꓛꓲ ꓟ ꓡꓰ ꓢꓪꓸ ꓖꓴ ꓟꓽ ꓓ꓿ ꓮꓽ ꓚꓵ ꓐꓰ ꓢꓪꓸ ꓠꓬꓲ ꓓꓽ ꓢꓪꓸ ꓟꓶ ꓓ ꓥꓳ꓿ ꓖꓳ ꓡꓱ ꓥ ꓟꓲ ꓣꓳ ꓓꓵꓽ ꓙꓽ ꓐꓯ ꓪꓴ-ꓢ ꓠꓴ ꓥ ꓠꓴ ꓔꓯ ꓖꓶ ꓢ-ꓟꓴ-ꓬꓲ ꓠꓲ ꓟꓲ ꓞꓶꓻ ꓟꓲ ꓦ ꓡꓰ ꓪ ꓔꓲ ꓣꓱꓽ ꓝꓲ ꓐꓯ ꓡꓰ ꓖꓶ ꓠꓬꓲꓸ ꓟꓲ ꓪ ꓔꓲ ꓟ ꓟꓽ ꓒꓬꓱꓼ ꓡ ꓢꓲ ꓠꓲ ꓢꓳ-ꓡꓳ ꓠꓲ ꓖꓽ ꓢꓰꓽ ꓢꓰꓽ ꓟ ꓘꓰꓻ ꓡꓰ ꓘꓰꓻ ꓠꓬ ꓟꓽ ꓟꓶ꓾ ꓦꓲ ꓘꓴꓽ ꓡꓰ ꓕꓲ ꓦꓬꓼ ꓡꓰ ꓔꓬ ꓠꓬ ꓟꓽ ꓟꓶ ꓠꓴ ꓟ ꓕꓱ ꓟ ꓫꓵꓽ ꓬꓰ ꓡ ꓥ ꓖꓶ ꓠꓴ ꓟꓲ ꓞꓶꓻ ꓟꓲ ꓔ ꓠꓴ ꓟ ꓕꓽ ꓢꓲ ꓔꓯ ꓩꓴ ꓡ ꓓꓴ ꓬꓰ ꓥ ꓖꓶ ꓪ ꓔꓲ ꓟ ꓐꓯ ꓕꓲ ꓖꓽ ꓥꓳ꓿ ꓖꓳ ꓡꓱ ꓥ ꓟꓲ ꓬꓲ ꓝꓲꓸ ꓙꓵꓻ ꓔꓯ ꓦꓴ ꓠꓬꓹ ꓕꓽ ꓗꓸ ꓠꓯꓸ ꓕꓽ ꓢ ꓢ ꓡꓰ ꓬꓲ ꓝꓲꓸ ꓙꓵꓻ ꓛꓲ ꓡ ꓕꓽ ꓧꓶꓽ ꓐꓴ ꓠ ꓗꓪ 7 ꓘꓳ꓾ ꓙꓱ-ꓣꓴ-ꓢ-ꓡꓱ ꓗꓪ 33 ꓘꓳ꓾ 40 ꓘꓳ ꓬꓲ-ꓢꓷ-ꓡꓰ ꓪ ꓔꓲ ꓣꓱꓽ ꓪ ꓡꓰꓳ꓿ ꓖꓳ ꓟ ꓡꓰ ꓐꓰ ꓬꓲ ꓝꓲꓸ ꓙꓵꓻ ꓔꓯ ꓦꓴ ꓠꓬꓹ ꓐꓯˍ ꓟ ꓕꓱ ꓡꓱ ꓫꓵꓽ ꓟꓲ ꓐꓬꓱꓼ ꓘꓶꓽˍ ꓟꓲ ꓙꓳ ꓠꓹ ꓥ꓿ ꓪꓴꓸ ꓕꓽ ꓠꓬ ꓣꓳ ꓐꓱ ꓶ ꓐꓲ ꓜꓲꓼ ꓡꓰ꓿ ꓮꓽ ꓠꓱ ꓣꓳ ꓢꓶꓽ ꓔꓯ ꓥ ꓟꓲ ꓪ ꓔꓲ ꓣꓱꓽ ꓠꓹ ꓟ ꓪꓴ-ꓢ ꓡꓰ ꓬꓲꓼ ꓟꓬ ꓘꓳ ꓝꓲˍ ꓥ꓿ ꓬꓲ ꓬꓲꓼ ꓬꓲ ꓠꓬꓲ ꓬꓲ ꓔꓯ ꓪꓴꓸ ꓓꓵ ꓕꓵꓼ ꓠꓹ ꓟ ꓫꓪ ꓧꓶꓹ ꓟ ꓮꓽ ꓙꓵ ꓬꓲ ꓔꓯ ꓪꓴꓸ ꓓꓵ ꓕꓵꓼ ꓡ ꓟ ꓗꓴ ꓤ ꓮꓽ ꓙꓵ ꓪꓴꓸ ꓔꓯ ꓕꓵꓼ ꓡ ꓟ ꓘꓳ ꓗꓷꓳ꓿ ꓪ ꓘꓳ ꓪ ꓠꓽ ꓚꓳ ꓑꓸ ꓒꓬꓱꓼ ꓡ ꓪ ꓘꓳ ꓪ ꓠꓽ ꓕꓲ ꓠꓱ ꓢꓴ ꓠꓲ ꓟꓲ ꓓꓵꓽ ꓘꓴ ꓞꓰꓻ ꓪꓴ ꓡ ꓒꓳ-ꓔꓲ-ꓩ ꓦꓲ ꓗꓪ ꓠꓲꓹ ꓔꓱꓹ ꓠꓲꓹ ꓓꓰ ꓓꓰꓽ ꓔꓬ ꓟ ꓘꓪ ꓠꓲ ꓗꓪ ꓐꓱ ꓓꓴꓽ ꓗꓪ ꓡꓰ ꓠꓬꓲꓽ ꓘꓳꓼ ꓐꓱ ꓗꓹ ꓖꓰ ꓕꓯ ꓪꓴ-ꓢ ꓕꓱ ꓟ ꓥ ꓔꓯ ꓬꓲ ꓟꓬ ꓟ ꓥ ꓔꓯ ꓠꓴ ꓙ ꓟꓳ ꓘꓶꓽ ꓟ ꓗꓷ ꓪ ꓔꓲ ꓣꓱꓽ ꓢ ꓐꓯ ꓓꓴ ꓟ ꓠꓲ ꓗꓷ ꓕꓲ ꓡꓲ ꓢꓲ ꓗ ꓡꓳ ꓬꓲ ꓠꓲ ꓗꓷ ꓕꓱ ꓟ ꓫꓵꓽ ꓥꓳ ꓥ ꓐꓯ ꓕꓲ ꓖꓼ ꓥꓳ꓿ ꓖꓳ ꓡꓱ ꓥ ꓟꓲ ꓣꓳ ꓢꓶꓽ ꓪꓴꓸ ꓡꓰ ꓟ ꓐꓯ ꓟꓽ ꓛꓲ ꓕꓲ ꓠꓬꓲ ꓙꓵꓻ ꓛꓲ ꓡ ꓥ ꓐꓯ ꓢꓲ ꓬꓲ ꓠꓯ ꓠꓲꓹ ꓟ ꓫꓵ ꓫꓵ ꓪꓴ-ꓢ ꓔꓯ ꓖꓶ ꓟꓽ ꓱꓽ ꓠꓱ ꓟꓽ ꓒꓳꓹ ꓔꓳ ꓕꓱ ꓡꓱ ꓬꓲ ꓠꓬꓹ ꓕꓯ ꓬꓲ ꓝꓲ ꓬꓲ ꓙꓵꓻ ꓛꓲ ꓡ ꓕꓯ ꓬꓲ ꓙꓵꓽ ꓟꓵꓽ ꓗꓪ ꓟ ꓜꓻ ꓢꓲꓽ ꓒ ꓜꓽ ꓓꓴ ꓔꓯ ꓙꓵꓽ ꓢꓴ ꓪ ꓔꓲ ꓠꓯꓸ ꓗꓪ ꓓꓽ ꓠꓬꓲ ꓒꓬꓱꓼ ꓡꓺꓳ꓿ ꓟꓲ ꓣꓳ ꓢꓷ ꓪ ꓓ ꓥ꓿ ꓖꓳ ꓟ ꓡꓰ ꓐꓰ ꓣꓳ ꓥ ꓟꓲ ꓬꓲ ꓝꓲꓸ ꓬꓲ ꓙꓵꓻ ꓔꓯ ꓟꓲ ꓦꓴ ꓠꓬꓹ ꓠ ꓔꓳꓸ ꓫꓬꓼ ꓐꓷ ꓟꓽ ꓥ ꓢꓲ ꓠꓲ ꓟꓽ ꓛꓲ ꓡ ꓖꓶ ꓮ ꓡꓯ ꓥ ꓠꓲ ꓩꓴ ꓠꓲ ꓮ ꓡꓯ ꓔꓲ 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 ꓐꓯ ꓠꓴ ꓟ ꓢꓳ ꓢꓳ ꓔꓬ ꓟ ꓗꓪ ꓳ ꓡꓰ ꓘꓶꓻ ꓡꓶꓽ ꓘꓶꓻ ꓡꓶꓽ ꓟ ꓠꓲ ꓪꓴꓸ ꓟꓽ ꓪꓴ-ꓢ ꓠꓲꓹ ꓡꓶꓽ ꓟꓽ ꓥ ꓐꓯ ꓠꓴ ꓟ ꓢ ꓘꓶꓽ ꓠꓬ ꓕꓱ ꓟ ꓥ꓿ ꓳ ꓡꓰ ꓔꓲ ꓦꓴ ꓥꓳ ꓐꓯ ꓠꓬ ꓠꓲꓹ ꓟ ꓫꓸ ꓡꓯꓽ ꓘꓳ ꓓꓴ ꓐꓯ ꓡꓯꓽ ꓘꓳ ꓓꓴ ꓠꓬꓲ ꓐꓴ ꓡꓯꓽ ꓘꓳ ꓓꓴ ꓠꓲꓹ ꓜꓳ ꓡꓯꓽ ꓘꓳ ꓓꓴ ꓒꓬꓱꓼ ꓡ ꓗꓴ ꓥ꓿ ꓝꓮꓲ ꓡꓲ ꓟ ꓕꓲ ꓟ ꓡꓲ ꓟ ꓕꓲ ꓟ ꓠꓯꓸꓼ ꓗꓪ ꓙꓻ ꓡꓯꓽ ꓘꓳ ꓠꓲꓹ ꓫꓸ ꓕꓯ ꓕꓱ ꓡꓱ ꓥꓳ꓿ ꓟꓴꓽ ꓗꓪ ꓙ ꓖꓴ ꓫꓱꓽˍ ꓟ ꓗꓪ ꓟꓴ ꓟꓴ ꓵ ꓵ ꓡꓳ ꓘꓳꓽ ꓡꓳ ꓓꓴ ꓪꓽ ꓚꓲ ꓪꓽ ꓔ ꓮꓽ ꓙꓵ ꓖꓶ ꓫꓱꓽ ꓠ ꓔ ꓐꓷ ꓐꓰ ꓢꓯꓼ ꓖꓶ ꓠꓲꓹ ꓫꓵ ꓥ꓿ ꓠꓬꓲꓸ ꓟꓲ ꓦ ꓡꓱˍ ꓟ ꓕꓱ ꓟ ꓠꓯꓸꓼ ꓗꓪ ꓡꓳꓸ ꓠꓬ ꓕꓯ ꓟꓴˍ ꓟ ꓖꓶ ꓙꓳˍ ꓥ꓾ ꓵˍ ꓟ ꓖꓶ ꓙꓳˍ ꓥ꓾ ꓕꓱ ꓡꓱ ꓫꓵꓽ ꓗꓪ ꓫꓱꓽ ꓠ ꓔ ꓐꓷ ꓐꓰ ꓙꓽ ꓜꓲꓼ ꓢꓲ ꓠꓲꓹ ꓫꓵˍ ꓡꓳ꓿ ꓮ ꓡꓲꓳ ꓐꓯ ꓠꓬ ꓠꓬꓲꓽ ꓪ ꓔꓲ ꓕꓲ ꓕꓱ ꓞꓲ ꓕꓲ ꓝꓲꓸ ꓞꓲ ꓠꓬꓲꓽ ꓝꓲꓸ ꓗꓪ ꓡꓳꓸ ꓠꓬ ꓕꓯ ꓬꓲ-ꓡꓲ-ꓬ ꓔꓯ ꓟꓳꓸ ꓡꓳꓸ ꓠꓬ ꓕꓯ ꓠꓬ ꓟꓴˍ ꓟ ꓖꓶ ꓙꓳˍ ꓥ꓿ ꓟꓴˍ ꓟ ꓐꓯˍ ꓟ ꓠꓬ ꓪꓽ ꓠꓬꓲˍ ꓟ ꓪꓽ ꓠꓬꓲˍ ꓟ ꓔꓯ ꓐꓯ ꓠꓲꓹ ꓫꓵˍ ꓥ꓿ ꓬꓲ-ꓡꓲ-ꓬ ꓠꓲ ꓬꓹ-ꓧ-ꓜꓷ ꓬꓯꓼ ꓗꓸ ꓜꓳꓽˍ ꓙꓳ ꓢꓰꓽ ꓕꓽ ꓫꓵꓻ ꓠ ꓠꓹ ꓔꓬ ꓕꓽ ꓟꓯꓼ ꓤ ꓥꓪꓽ ꓞꓲ ꓣꓳ ꓝꓲ ꓪꓴ ꓡ ꓕꓽ ꓮꓸ ꓔꓳꓸ ꓓꓽ ꓓꓽ ꓞꓰꓻ ꓡ ꓝꓲ ꓠꓲ ꓟꓬꓽ ꓟꓬꓽ ꓛꓳ ꓖꓴ ꓡꓰ ꓝꓲˍ ꓥ꓿ ꓬꓲ-ꓡꓲ-ꓬ ꓐꓴ ꓘꓹ-ꓟꓲ-ꓡꓱ ꓪꓽ ꓚꓲ ꓗꓪ ꓜꓻ ꓡꓯꓽ ꓘꓳˍ ꓕꓯ ꓥ ꓪꓽ ꓘꓴˍ ꓕꓯ ꓮꓸ ꓔꓳꓸ ꓒ ꓒ ꓕꓱ ꓡꓱ ꓞꓰꓻ ꓡ ꓖꓴ ꓝꓲˍ ꓥ꓿ ꓳꓸ ꓟ ꓠꓬ ꓟꓴˍ ꓟ ꓪꓴ-ꓢ ꓤ ꓠꓱ ꓠꓬ ꓪꓴ-ꓢ ꓤ ꓠꓱ ꓪꓽ ꓠꓬꓲ ꓠꓬꓲˍ ꓪꓴꓸ ꓠꓬꓲ ꓠꓬꓲˍ ꓕꓱ ꓡꓱ ꓔꓳꓸ ꓫꓬꓼ ꓠꓯꓸ ꓥ ꓟꓴˍ ꓟ ꓟꓲ ꓓꓳꓽ ꓙꓳˍ ꓟ ꓓꓻˍ ꓟ ꓪꓴ-ꓢ ꓣꓳˍ ꓐꓰ ꓔꓬ ꓢꓲ ꓠꓲ ꓪꓽ ꓠꓬꓲ ꓠꓬꓲˍ ꓕꓱ ꓡꓱ ꓧꓳꓽˍ ꓟ ꓪꓴꓸ ꓡꓰ ꓫꓵꓽˍ ꓟꓲ ꓔꓳꓹ ꓜꓳꓽˍ ꓥ ꓙꓳ꓿ ꓖꓳ ꓡꓱ ꓥ ꓟꓲ ꓗꓹ ꓠꓯꓸ ꓵˍ ꓟ ꓙ ꓖꓴ ꓠꓯꓸꓼ ꓗꓪ ꓫꓱꓽ ꓠ ꓗꓹ ꓟ ꓠꓽ ꓠꓲ ꓟ-ꓕꓲ-ꓕꓳ ꓶ 5 ꓕꓱ 38 42 ꓝꓲꓸ ꓗꓪ ꓐꓯˍ ꓕꓽ ꓠꓽ ꓐꓽ ꓚꓬꓹ ꓗꓪ ꓕꓲ ꓕꓲ ꓕꓶꓻ ꓗꓪ ꓓꓶꓽ ꓡ ꓠꓬ ꓕꓲ ꓕꓶꓻ ꓟ ꓖꓶ ꓐꓯ ꓪꓴꓽ ꓗꓹ ꓢꓴ ꓕꓲ ꓡꓰ ꓙꓳ꓾ ꓕꓲ ꓡꓰ ꓙꓳ꓾ ꓕꓲ ꓘꓱꓹ ꓬꓲ ꓖꓶ ꓐꓯ ꓠꓬꓲꓽ ꓘꓱꓹ ꓬꓲ ꓪꓴꓽ ꓙꓳ꓾ ꓕꓲ ꓶꓻ ꓟꓯꓻ ꓝꓲˍ ꓐꓯ ꓠꓬꓲꓽ ꓶꓻ ꓟꓯꓻ ꓖꓶ ꓙꓳ꓿ ꓕꓲ ꓐꓯ ꓟ ꓠꓬ ꓵˍ ꓟ ꓵˍ ꓟ ꓙ ꓖꓴ ꓥ ꓫꓵꓽ ꓟꓶ ꓛꓬ ꓙꓰ ꓠꓵ ꓡꓰ ꓠꓵ꓾ ꓧꓪꓽ ꓙꓲ ꓠꓵ ꓡꓰ ꓠꓵ꓾ ꓚꓳ ꓑꓸ ꓑꓸ ꓔ ꓠꓵ ꓩꓴ ꓡ ꓓꓴ ꓟ ꓮ ꓡꓲ ꓘꓶꓻ ꓙꓽ ꓡꓰ ꓕꓽ ꓡꓯꓽ ꓘꓹ꓾ ꓮ ꓡꓲ ꓫꓸ ꓟꓴ ꓡ ꓡꓰ ꓕꓽ ꓚ ꓠꓸ ꓑꓳ ꓕꓲ ꓐꓽ ꓚꓵꓹ ꓧꓽ ꓩꓴ ꓡ ꓡꓰ ꓚ ꓡꓰ ꓕꓽ ꓕꓲ ꓐꓽ ꓟ ꓖꓶ ꓟꓴ ꓗꓹ ꓢꓲ ꓐꓯ ꓗꓪ ꓛꓲ ꓳꓸ ꓟ ꓠꓬ ꓵˍ ꓟ ꓙ ꓖꓴ ꓟꓲ ꓠꓯ ꓡ ꓞꓳ ꓠꓬꓲꓸ ꓟꓲ ꓪꓴ-ꓢ ꓤ ꓠꓱ ꓐꓴ ꓙ ꓫꓱꓽˍ ꓟ ꓠꓯꓸꓼ ꓗꓪ ꓢꓴ ꓠꓲ ꓘꓶꓻ ꓙꓲˍ ꓟ ꓐꓰ ꓢꓴ ꓠꓲ ꓟꓽ ꓒꓵꓽˍ ꓟ ꓬꓲ ꓫꓵꓹ ꓙꓰ ꓵˍ ꓟ ꓙ ꓖꓴˍ ꓡꓰ ꓐꓰ ꓫꓱꓽ ꓪˍ ꓟ ꓟꓲ ꓔꓲ ꓔꓳꓸ ꓔꓳꓸ ꓙꓳ ꓥ꓿ ꓖꓳ ꓡꓱ ꓫꓵꓽ ꓔꓯ ꓥ ꓟꓲ ꓮ ꓐꓶ ꓥ ꓠꓽ ꓟꓴꓽ ꓗꓪ ꓟꓲ ꓠꓯ ꓚꓰꓼ ꓢꓴ ꓪꓴ-ꓢ ꓬꓲ ꓤ ꓠꓱ ꓥ ꓢꓲ ꓠꓲ ꓮ ꓟꓶ ꓕꓲ ꓠꓬ ꓕꓲ ꓕꓲ ꓡꓰ ꓗ ꓡ ꓓꓴ ꓟ ꓮ ꓡꓲ ꓥ ꓪꓴ-ꓢ ꓖ ꓗꓪ ꓖꓰ ꓪꓯ ꓗꓳ ꓐꓳ ꓒꓳꓹ ꓥ ꓔ ꓐꓳ ꓒꓳꓹ ꓡ ꓥ ꓚꓬꓹ ꓗꓷ ꓚꓬꓹ ꓟ ꓠꓻ ꓡꓳ ꓡꓰ ꓐꓯ ꓓꓴ ꓟ ꓕꓽ ꓐꓯ꓿ ꓮ ꓡꓲ ꓥ ꓟꓲ ꓬꓲ ꓙꓵꓹ ꓛꓲ ꓡ ꓕꓯ ꓣꓳ ꓠꓬ ꓧꓪꓸ ꓡꓰ ꓟ ꓙ ꓖꓴ ꓗꓪ ꓫꓱꓽ ꓛꓬ ꓥ꓾ ꓟꓴˍ ꓟ ꓙ ꓖꓴ ꓗꓪ ꓫꓱꓽ ꓪˍ ꓟꓲ꓾ ꓵˍ ꓟ ꓙ ꓖꓴ ꓗꓪ ꓫꓱꓽ ꓪˍ ꓟꓲ꓾ ꓗꓹ ꓛꓲ ꓙꓳ ꓢ ꓟ ꓠꓯꓸꓼ ꓗꓪ ꓜꓶꓻ ꓗꓪ ꓗꓳꓸ ꓪˍ ꓟꓲ꓾ ꓫꓸ ꓙꓵ ꓟꓶꓽ ꓙꓵ ꓜꓶꓻ ꓗꓪ ꓗꓳꓸ ꓪˍ ꓟꓲ꓾ ꓪꓴ-ꓢ ꓠꓯꓸꓼ ꓗꓪ ꓕꓶꓻ ꓕꓶꓻ ꓬꓰ꓿ ꓟꓲ ꓠꓯ ꓕꓱ ꓟ ꓗꓪ ꓠꓽ ꓟ-ꓕꓲ-ꓕꓳ ꓶ 7 ꓕꓱ 24꓾ 25 ꓝꓲꓸ ꓗꓪ ꓡꓳꓸ ꓠꓬ ꓕꓯ ꓟꓶꓽ ꓦ ꓦ ꓡ ꓟ꓾ ꓬꓲꓻ ꓙꓬ ꓙꓵꓽ ꓡ ꓟ꓾ ꓕꓳ ꓥꓳꓽ ꓙꓱꓼ ꓡ ꓟ꓾ ꓮ ꓡꓲ ꓟ ꓔꓯˍ ꓟꓲ ꓔꓳꓹ ꓜꓳꓽ ꓠ ꓔ ꓥ꓿ ꓔꓯ ꓡꓰ ꓐꓽ ꓙꓽ ꓐꓽ ꓕꓱ ꓡꓱ ꓟꓳꓸ ꓕꓯꓽ ꓢꓲ ꓠꓲ ꓠꓲꓹ ꓪꓴꓽ ꓓ ꓦ ꓡꓱ ꓐꓳ ꓓ ꓪꓴ-ꓢ ꓠꓬ ꓕꓱ ꓡꓱ ꓥꓳ꓿ ꓟꓲ ꓠꓯ ꓗꓪ ꓔꓬ ꓕꓯ ꓠꓬ ꓵ ꓵ ꓟꓴ ꓟꓴ ꓮꓽ ꓙꓵ ꓥ ꓟꓲ ꓣꓳ ꓔꓯ ꓔꓳꓹ ꓜꓳꓽ ꓢ ꓥ꓿ ꓮ ꓡꓲ ꓔꓳꓹ ꓡꓰ ꓔꓳꓹ ꓜꓳꓽ ꓣꓳ ꓠꓬ ꓮ ꓡꓲ ꓬꓰ ꓠ ꓔ ꓫꓵꓻ ꓡꓰ ꓠꓴ ꓗꓪ ꓥꓳ꓾ ꓢꓯꓸ ꓡꓰ ꓗꓪ ꓥꓳ ꓐꓯ ꓠꓴ ꓟ ꓕꓱ ꓡꓱ ꓓꓵꓽ ꓙ ꓞꓷꓹ ꓢꓲ ꓠꓲ ꓔꓬ ꓢ ꓗꓹ ꓛꓲ ꓥ ꓟꓲ ꓬꓲ ꓖꓳ ꓡꓱ ꓑꓵ ꓖꓰ ꓠ ꓟꓴꓽ ꓗꓪ ꓙ ꓖꓴ ꓫꓱꓽ ꓟ ꓗꓪ ꓕꓱ ꓡꓱ ꓫꓱꓽ ꓠ ꓔ ꓐꓷ ꓐꓰ ꓢꓯꓼ ꓖꓶ ꓠꓲꓹ ꓫꓵ ꓥ꓿ ꓥꓪꓽ ꓟ ꓕꓲ ꓟ ꓥꓪꓽ ꓟ ꓕꓲ ꓟ ꓠꓯꓸꓼ ꓗꓪ ꓥꓳ ꓐꓯ ꓠꓬ ꓚꓱꓹ ꓖꓴ ꓟꓳꓸ ꓖꓶ ꓢꓴ ꓔꓯ ꓠ ꓡꓳꓹ ꓢꓲ ꓠꓲ ꓛꓳ ꓠ ꓔ꓿ ꓧꓶꓸ ꓕꓯ ꓟ ꓦꓬꓼ ꓠꓬꓲ ꓠꓯꓸꓼ ꓗꓪ ꓥꓪ ꓠꓴꓽ ꓜꓽ ꓖꓴ ꓡꓯꓸ ꓦꓬꓼ ꓠꓬꓲ ꓗꓪ ꓠꓬ ꓬꓽ-ꓖꓳ ꓡꓳ ꓒꓱ ꓗꓪ ꓟ-ꓓꓲ-ꓡꓴ ꓡꓳ ꓒꓱ ꓮ ꓡꓲ ꓔꓳ ꓫꓵꓽ ꓡꓳ ꓒꓱ ꓓꓽ ꓟ ꓗꓪ ꓠꓬ ꓬꓲ ꓐꓯ ꓞꓲꓽ ꓟ ꓣꓳ ꓗꓽ ꓕꓱ ꓡꓱ ꓖꓪꓽ ꓢꓲ ꓠꓲ ꓜꓽ ꓟꓶ ꓜꓽ ꓐꓲ ꓐꓲ ꓑꓳ-ꓡꓳ ꓡꓳ ꓖꓪꓽ ꓦꓴ ꓠꓬꓲ ꓠꓲ ꓕꓱ ꓡꓱ ꓕꓱ ꓡꓱ ꓐꓯ ꓠꓬ ꓕꓱ ꓡꓱ ꓐꓯ ꓥꓳ ꓐꓯ ꓠꓴ ꓕꓽ ꓡꓯ꓾ ꓕꓱ ꓡꓱ ꓐꓯ ꓥꓳ ꓐꓯ ꓡꓯ ꓐꓯ ꓠꓴ ꓟ ꓥ ꓬꓲ ꓠꓲ ꓬꓲ ꓡꓯꓼ ꓒꓯꓹ ꓔꓱꓹ ꓓꓴ ꓒꓴ ꓒꓴ ꓐꓰ ꓠꓲ ꓔꓱꓹ ꓠꓲ ꓙ ꓖꓴ ꓗꓪ ꓩꓲ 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 ꓟꓵ ꓢꓲ ꓠꓲ ꓕꓱ ꓡꓱ ꓐꓯ ꓠꓬ ꓠꓲꓹ ꓞ ꓖꓰ ꓕꓱ ꓡꓱ ꓕꓽ ꓡꓯ ꓐꓯ ꓠꓬ ꓟꓽ ꓡꓯ꓿ ꓪꓴꓸ ꓡꓱ ꓫꓵꓽ ꓚꓱꓹ ꓖꓴ ꓟꓳꓸ ꓖꓶ ꓢꓴ ꓪꓴꓸ ꓡꓰ ꓙꓳˍ ꓥꓳ ꓡꓯ ꓥ꓿ ꓟꓳꓻ ꓓꓴ ꓙ ꓖꓴ ꓕꓱ ꓡꓱ ꓫꓸ ꓡꓯꓽ ꓘꓳ ꓡ ꓟ ꓗꓪ ꓕꓱ ꓡꓱ ꓔ ꓥꓳ꓿ ꓖꓳ ꓕꓯ ꓠꓬ ꓪꓴꓸ ꓟ ꓔꓯ ꓠ ꓠꓹ ꓠꓹ ꓔꓳ ꓫꓵꓽ ꓳ ꓣꓳ ꓟ ꓔꓯ ꓟꓽ ꓠ ꓠꓹ ꓡꓯꓼ ꓐꓯ ꓖꓶ ꓟꓽ ꓖꓰ ꓥꓳ ꓐꓯ ꓠꓬ ꓦꓬꓼ ꓑ ꓠꓴ ꓖꓰ ꓪ ꓟꓽ ꓓ꓿ ꓖꓳ ꓡꓱ ꓥ ꓟꓲ ꓠꓽ ꓐꓯ ꓕꓽ ꓠꓬ ꓠꓲꓹ ꓞ ꓠꓽ ꓠꓹ ꓔ꓿ ꓪꓴꓸ ꓗꓪ ꓙ ꓖꓴ ꓗꓪ ꓒꓲ-ꓡꓲ ꓟꓵꓽ ꓢꓴ ꓟ ꓳ ꓫꓵꓽ ꓮ ꓟꓶ ꓣꓳ ꓦꓬꓼ ꓔꓲ ꓗꓪ ꓥ ꓟꓲ ꓬꓲ ꓖꓳ ꓡꓱ ꓕꓲ ꓧꓪꓹ ꓕꓲ ꓧꓪꓹ ꓙꓳ ꓡ ꓥꓳ꓿ ꓠꓴ ꓪꓽ ꓕꓲ ꓛꓱꓽ ꓟ ꓡ ꓓꓳ ꓡ ꓓꓳ ꓐꓯ ꓡ ꓕꓽ ꓠꓲ ꓠꓲꓹ ꓞ ꓖꓰ ꓟꓽ ꓓ ꓟꓽ ꓓ ꓐꓯ ꓕꓯ ꓟꓽ ꓪꓳꓸ ꓠꓬꓹ ꓠꓬꓹ ꓳ ꓡꓲ ꓬꓰ ꓠꓽ ꓔ꓿ ꓚꓱꓹ ꓖꓴ ꓟꓳꓸ ꓖꓶ ꓢꓴ ꓔꓯ ꓠꓽ ꓡꓳꓹ ꓕꓯ ꓠꓬ ꓠꓴ ꓔꓯ ꓮꓸ ꓫꓵˍ ꓟꓲ ꓘꓶꓻ ꓡꓶꓽ ꓓꓴ ꓟꓽ ꓙꓳ꓿ ꓠꓴ ꓫꓱꓽ ꓙꓬ ꓟ ꓙ ꓖꓴ ꓗꓪ ꓛꓲ ꓓꓻ꓾ ꓠꓴ ꓬꓲꓼ ꓙꓬ ꓟ ꓦꓲ ꓗꓪ ꓑꓲꓺ ꓬꓰ ꓓꓻ ꓥ꓿ ꓖꓳ ꓠꓬ ꓠꓴ ꓠꓲ ꓕꓽ ꓡꓯ ꓐꓯ ꓖꓶ ꓥ ꓠꓽ ꓙꓲ ꓙꓲ ꓞꓹ ꓠꓬ ꓥ ꓮꓸ ꓫꓵ ꓐꓯ ꓓꓴ ꓙꓳˍ ꓡ꓿ ꓠꓴ ꓜꓻ ꓠꓬ ꓮ ꓗꓪ ꓔꓲ ꓙꓵꓽ ꓧꓳ ꓓꓴ ꓟ ꓡꓰ ꓥꓳ꓿ ꓮ ꓟꓶ ꓣꓳ ꓦꓬꓼ ꓠꓬꓲ ꓗꓪ ꓠꓬ ꓮꓸ ꓔꓳꓸ ꓟ ꓢꓲꓽ ꓢꓲ ꓫꓵꓽ ꓠꓲꓹ ꓛꓵꓽ ꓫꓵꓽ ꓕꓱ ꓡꓱ ꓙꓳˍ ꓓꓴ ꓟ ꓥꓳ꓿ ꓢꓲꓽ ꓢꓲ ꓙꓳ ꓡꓰ ꓙꓳ ꓗꓽ ꓞꓲ ꓥ ꓖꓶ ꓕꓲ ꓑꓹ ꓠꓽ ꓟꓶ ꓞꓹ ꓠꓬ ꓥ ꓐꓯ ꓥ ꓟꓲ ꓙꓰ ꓟꓽ ꓓ꓿ ꓐ ꓙꓬ ꓥꓳ ꓐꓯ ꓠꓬ ꓠꓻ ꓡꓰ ꓓꓴ ꓕꓲ ꓫꓵꓻ ꓓꓴ ꓕꓲ ꓥ ꓪ ꓐꓰ ꓢꓯꓼ ꓖꓶ ꓠꓲꓹ ꓫꓵ ꓥ꓿ ꓕꓲ ꓧꓪꓹ ꓕꓲ ꓧꓪꓹ ꓡꓳꓸ ꓠꓬ ꓕꓯ ꓮ ꓟꓶ ꓕꓲ ꓗꓪ ꓟꓳꓻ ꓓꓴ ꓫꓵꓸ ꓤ ꓢꓴ ꓞꓳ ꓤ ꓖꓳ ꓤ ꓢꓴ ꓙꓳ ꓟ ꓮꓸ ꓫꓵ ꓔ ꓠꓲ ꓙ ꓖꓴ ꓟ ꓕꓲ ꓠꓬꓲꓽ ꓔꓲ ꓢꓷꓸ ꓔ ꓟꓲ ꓐꓯ ꓓꓴ ꓟ ꓕꓱ ꓡꓱ ꓓꓵꓽ ꓙ ꓗꓹ ꓠꓬꓲ ꓕꓽ ꓮꓸ ꓫꓵ ꓥ ꓐꓯ ꓗꓪ ꓫꓬꓹ ꓕꓱ ꓓꓴ ꓟ ꓔꓯ ꓗꓷ ꓧꓽ ꓢꓲ ꓠꓲ ꓠꓬꓲ ꓙꓳ ꓟꓴꓽ ꓗꓪ ꓐꓶ ꓧꓽ ꓓꓴ ꓟ ꓕꓯ ꓩꓴ ꓔ ꓗꓷ ꓙ ꓖꓴ ꓟ ꓶ ꓟ ꓠꓲ ꓕꓱ ꓔꓲ ꓕꓱ ꓠꓲ ꓟꓸ ꓠꓬ ꓠꓬꓲꓽ ꓟ ꓠꓲ ꓕꓯ ꓗꓪ ꓥꓳ ꓙꓳ ꓕꓯ ꓗꓪ ꓥꓳ ꓙꓳ ꓬꓲ ꓙ ꓖꓴ ꓗꓷ ꓟ ꓛꓲ ꓡꓳ ꓟ ꓪꓴꓸ ꓗꓪ ꓙꓳ ꓕꓲ ꓗꓪ ꓧꓹ ꓟ ꓖꓳ ꓗꓪ ꓧꓹ ꓟ ꓕꓲ ꓠꓲ ꓟꓸ ꓠꓬ ꓢꓲ ꓕꓲ ꓗꓪ ꓛꓳꓽ ꓠꓬ ꓢꓲ ꓟꓳꓻ ꓓꓴ ꓟ ꓟꓲ ꓦꓬꓼ ꓡꓱ ꓫꓵꓸ ꓚꓳ ꓬꓰ ꓐꓷ꓿ ꓮꓸ ꓫꓵ ꓪꓴꓸ ꓡꓰ ꓬꓲ ꓚꓱꓹ ꓟꓳꓸ ꓖꓴ ꓢꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓴꓽ ꓗꓪ ꓙ ꓖꓴ ꓫꓱꓽˍ ꓟ ꓗꓪ ꓚꓱꓹ ꓟꓳꓸ ꓖꓴ ꓢꓴ ꓬꓲ ꓖꓳ ꓡꓱ ꓙꓳ꓿ ꓡ ꓞꓳ ꓗꓽ ꓢꓲ ꓟꓳꓸ ꓔꓬ ꓟ ꓡꓯꓼ ꓒꓯꓹ ꓡꓯꓼ ꓟꓲꓼ ꓐꓯ ꓔꓬ ꓟ ꓒꓲ-ꓡꓲ ꓟꓵ ꓔꓬ ꓟ ꓕꓱ ꓡꓱ ꓫꓵꓽ ꓟ ꓠꓽ ꓠꓲ ꓠꓬꓲꓸ ꓟꓲ ꓘꓴ ꓜꓲ ꓞꓳ ꓗꓪ ꓟ ꓪꓴ-ꓢ ꓟꓲꓽ ꓬꓰ ꓢꓴ ꓟꓸ ꓒ ꓐꓴ ꓕꓲ ꓜꓴꓻ ꓟ ꓥꓳ꓿ ꓟꓸ ꓒ ꓟ ꓠꓲ ꓩꓲ-ꓡꓲ ꓤ ꓩꓲ-ꓡꓲ ꓕꓱ ꓡꓱ ꓟꓵ ꓢꓲ ꓕꓱ ꓡꓱ ꓬꓰ ꓡꓯ ꓕꓱ ꓡꓱ ꓬꓰ ꓡꓯ ꓕꓱ ꓡꓱ ꓬꓰ ꓕꓽ ꓙꓳˍ ꓥ ꓐꓯˍ ꓟ ꓳꓸ ꓟ ꓔꓯ ꓠ ꓠꓹ ꓥꓳ ꓐꓯ ꓣꓳ ꓫꓱꓽ ꓙꓰˍ ꓟ ꓙ ꓖꓴ ꓗꓪ ꓛꓲ ꓓ꓿ ꓖꓳ ꓡꓱ ꓥ ꓟꓲ UPC ꓡꓰ ꓮꓸ ꓫꓵ ꓮꓸ ꓫꓵ ꓔ ꓓꓴ ꓟ ꓟꓴꓽ ꓗꓪ ꓙꓳ ꓐꓶ ꓩꓴ ꓡ ꓓꓴ ꓟ ꓟꓵꓽ ꓙꓱꓽ ꓟ ꓔꓯ ꓔꓱꓹ ꓢꓲ ꓠꓲ ꓕꓱ ꓡꓱ ꓖꓬ ꓟ ꓕꓲ ꓫꓵꓽ ꓟ ꓠꓽ ꓠꓲ ꓮꓽ ꓟ ꓥ ꓐꓯ ꓔꓯ ꓢꓲꓽ ꓫꓬ ꓟ ꓦ꓿ ꓠꓴ ꓠꓯꓸꓼ ꓗꓪ ꓥꓪ ꓠꓯꓸꓼ ꓗꓪ ꓢꓲꓽ ꓫꓬ ꓟ ꓡꓰ ꓡꓱ ꓢꓴ ꓬꓰ ꓠꓯ ꓥ꓿ ꓠꓬꓲꓸ ꓟꓲ ꓕꓲ ꓠꓬꓲ ꓟ ꓛꓳꓽ ꓒꓯꓹ ꓕꓲ ꓣꓳ ꓔꓯ ꓙꓻ ꓡꓯꓽ ꓘꓳ ꓔꓯ ꓮ ꓬꓲ ꓪꓴꓸ ꓕꓲ ꓘꓶꓽ ꓟ ꓔꓬ ꓕꓱ ꓠꓹ ꓟꓽ ꓔꓳꓸ ꓫꓬꓼ ꓔꓳꓸ ꓔꓲ ꓕꓱ ꓜꓳꓽ ꓡꓰꓳ ꓟ ꓠꓴ ꓔꓯ ꓟꓽ ꓓꓵꓽ ꓙꓽ ꓡ꓿ ꓕꓲ ꓧꓪꓹ ꓧꓪ ꓪꓴꓸ ꓟ ꓠꓬ ꓟꓽ ꓙꓳˍ ꓟ ꓥ꓿ ꓪꓴꓸ ꓕꓲ ꓖꓪ ꓟꓲꓽ ꓔꓯ ꓢ ꓬꓲ ꓕꓲ ꓘꓶꓽ ꓕꓽ ꓬꓰ ꓠꓴ ꓮꓽ ꓘꓶꓸ ꓓꓵ ꓕꓱ ꓥꓳ ꓡꓰ ꓥꓳ ꓐꓯ ꓠꓬ ꓠꓴ ꓙꓲꓽ ꓠꓲ ꓠꓲꓹ ꓔꓯ ꓫꓸ ꓕꓱ ꓓꓴ ꓗꓪ ꓚꓳꓸ ꓥ ꓡ ꓠꓲꓹ ꓞ ꓮꓽ ꓢꓳꓸ ꓑ ꓕꓱ ꓗꓷ ꓓꓴ ꓟꓽ ꓙꓳ ꓣꓳ ꓐꓯ ꓓꓴ ꓟ ꓠꓲꓹ ꓞ ꓛꓬ ꓖꓴ ꓟ ꓬꓲ ꓠꓴ ꓔꓯ ꓪꓴꓸ ꓡꓰ ꓟꓽ ꓟꓸ ꓡ ꓢꓲꓽ ꓫꓬ ꓟ ꓡꓰ ꓪꓴꓸ ꓟ ꓠꓬ ꓠꓴ ꓟꓴꓽ ꓗꓪ ꓦꓲ ꓗꓪ ꓙꓰ ꓠꓹ ꓟ ꓐꓱ ꓠꓬ ꓙꓳ ꓟꓵꓽ ꓙꓱꓽ ꓟ ꓕꓪ ꓫꓸ ꓕꓱ ꓓꓴ ꓟ ꓗꓪ ꓕꓲ ꓔꓶ ꓤ ꓤ ꓠꓲ ꓟꓳꓻ ꓓꓳ ꓫꓵꓸ ꓔ ꓪ ꓡꓰ ꓠꓴ ꓔꓯ ꓫꓵꓸ ꓟꓸ ꓡꓳ ꓫꓵ ꓠꓴ ꓜꓶꓻ ꓦꓬꓼ ꓠꓬꓲ ꓗꓪ ꓬꓲ ꓙ ꓖꓴ ꓧꓳꓽ ꓟꓳꓸ ꓖꓶ ꓢꓴ ꓢꓲꓽ ꓫꓬ ꓟ ꓕꓱ ꓟ ꓥ꓿ ꓖꓳ ꓠꓬꓲ ꓣꓳ ꓠꓯꓸꓼ ꓗꓪ ꓓꓵꓽ ꓙ ꓟꓲ ꓗꓪ ꓛꓲ ꓡ ꓝꓲ ꓬꓲ ꓮ ꓡꓲ ꓓꓵꓽ ꓓꓵꓽ ꓙ ꓗꓹ ꓝꓲ ꓕꓱ ꓟ ꓔꓳ ꓓꓵꓽ ꓙ ꓪ ꓤ ꓐꓯ ꓠꓴ ꓦ ꓦ ꓔꓬ ꓐꓯ ꓢꓲꓽ ꓫꓬ ꓟ ꓠꓽ ꓠꓴ ꓔꓯ ꓬꓲ ꓠꓬꓲꓸ ꓖꓶ ꓬꓲ ꓠꓲꓽ ꓟ ꓫꓸ ꓡꓳ꓿ ꓠꓴ ꓐꓱ ꓶ ꓙꓲ ꓖꓴ ꓟꓽ ꓙꓳ ꓡ꓿ ꓣꓳ ꓔꓯ ꓚꓱꓹ ꓟꓳꓸ ꓖꓶ ꓢꓴ ꓠꓬ ꓠꓬꓲꓽ ꓩꓴꓸ ꓙꓳ꓿ ꓘꓴ ꓜꓲ ꓞꓳ ꓗꓪ ꓟ ꓟꓲꓽ ꓟꓯꓻ ꓢꓴ ꓟꓲꓽ ꓙ ꓟꓲꓽ ꓡꓳꓸ ꓢꓴ ꓪꓴ-ꓢ ꓟꓲꓽ ꓟꓯꓻ ꓢꓴ ꓐꓴ ꓥ ꓡꓳ꓿ ꓟꓴꓽ ꓗꓪ ꓗꓪ ꓚꓳꓸ ꓠꓲ ꓙꓳ ꓐꓳ ꓟꓳꓸ ꓩꓴ ꓡ ꓟ ꓡꓰ ꓐꓰ ꓗꓹ ꓟ ꓠꓬ ꓢꓲꓽ ꓫꓬ ꓟ ꓦ ꓡꓰ ꓣꓳ ꓔꓯ ꓠꓲꓹ ꓟ ꓠꓯꓸꓼ ꓗꓪ ꓟꓳꓸ ꓖꓶ ꓔꓬ ꓥ꓿ ꓕꓱ ꓟ ꓔꓯ ꓚꓱꓹ ꓟꓳꓸ ꓖꓶ ꓢꓴ ꓔꓯ ꓠ ꓡꓳꓹ ꓕꓯ ꓮ ꓡꓲ ꓥ ꓟꓲ ꓣꓳ ꓫꓱꓽ ꓬꓰˍ ꓟ ꓙ ꓖꓴ ꓗꓪ ꓛꓲ ꓓ ꓥ ꓐꓰ ꓢꓯꓼ ꓖꓶ ꓠꓲꓹ ꓫꓵˍ ꓡꓳ꓿ ꓕꓱ ꓟ ꓡꓰ ꓟꓽ ꓞꓲ ꓛꓳ ꓟꓹ ꓕꓲ ꓟ ꓗꓪ ꓡꓳꓸ ꓠꓬ ꓕꓯ ꓙ ꓫꓱꓽˍ ꓟ ꓗꓪ ꓟꓽ ꓛꓲ ꓔ ꓑꓳꓸ ꓗꓸ ꓠꓯꓸ ꓡꓯꓼ ꓟꓲꓹ ꓕꓽ ꓫꓳ ꓐꓯˍ ꓟ ꓬꓲ ꓟꓸ ꓟꓲꓽ ꓥ ꓡꓳ꓿ ꓒꓲ-ꓡꓲ-ꓒꓲ 3 ꓕꓱ 12 ꓝꓲꓹ 13 ꓝꓲꓸ ꓗꓪ ꓕꓱ ꓡꓱ ꓐꓳ ꓔ ꓡꓳ꓿ ꓒꓳ-ꓡꓳ ꓡꓰ ꓐꓯˍ ꓡꓳ꓿ ꓥꓪ ꓠꓬ ꓮ ꓟꓶ ꓮ ꓡꓲ ꓟꓶ ꓡꓰꓳ ꓟꓽ ꓐꓯ꓾ ꓮ ꓟꓶ ꓮ ꓡꓲ ꓣꓳ ꓟꓶ ꓡꓰꓳ ꓟꓽ ꓐꓯ꓾ ꓮ ꓟꓶ ꓮ ꓡꓲ ꓜꓳꓽ ꓓꓰ ꓡꓰꓳ ꓟꓽ ꓐꓯ꓾ ꓥꓪ ꓠꓽ ꓙꓲ-ꓢꓴ ꓡꓰ ꓥꓪ ꓔꓯ ꓖꓶ ꓔ ꓟ ꓬꓲ ꓔꓶ ꓙꓱꓼ ꓗꓪ ꓛꓲ ꓗꓪ ꓛꓲ ꓟꓳꓸ ꓙ ꓔ ꓟ ꓗꓪ ꓑ ꓑꓲ ꓑꓲ ꓗꓪ ꓛꓲ ꓥꓪ ꓠꓽ ꓠꓲꓹ ꓟꓲꓸ ꓕꓯ ꓔꓯˍ ꓟꓲ ꓑꓵꓺ ꓙꓰˍ ꓥ꓿ ꓠꓬꓲꓸ ꓟꓲ ꓠꓬ ꓒꓲ-ꓡꓲ-ꓒꓲ ꓕꓳ ꓶ ꓠꓯꓸꓼ ꓗꓪ 3 ꓕꓱ 12 ꓝꓲꓸ 13 ꓝꓲꓸ ꓠꓯꓸꓼ ꓗꓪ ꓕꓱ ꓡꓱ ꓐꓯ ꓔ ꓐꓷ꓿ ꓕꓱ ꓟ ꓔꓯ ꓣꓳ ꓡꓳꓸ ꓠꓬ ꓕꓯ ꓟꓳꓸ ꓖꓶ ꓓꓴ ꓕꓳ ꓶ 2 ꓕꓱ ꓐꓰ 3 ꓕꓱ ꓠꓯꓸꓼ ꓗꓪ ꓮꓽ ꓘꓶꓸ ꓡꓳꓸ ꓟꓳꓻ ꓓꓻ ꓥ꓿ ꓘꓴ ꓜꓲ ꓞꓳ ꓫꓵꓽ ꓟ ꓟꓸ ꓟꓲ ꓐꓳ ꓔ ꓡꓳ꓿ ꓘꓴ ꓜꓲ ꓞꓳ ꓮ ꓡꓲ ꓕꓲ ꓟ ꓔꓯ ꓥ ꓟꓲ ꓙꓲ ꓙꓲ ꓚꓬꓹ ꓠꓬꓲ ꓧꓪ ꓡꓰ ꓢꓴ ꓔꓯ ꓠꓽ ꓪꓴ-ꓢ ꓦꓲ ꓗꓪ ꓟ ꓬꓲꓻ ꓘꓴ ꓒꓬꓱꓼ ꓡ ꓝꓲˍ ꓥ꓿ ꓧꓪ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ꓿ ꓧꓪ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓔꓬ ꓢꓲ ꓜꓽ ꓜꓽ ꓝꓲˍ ꓥ꓿ ꓧꓪ ꓡꓰ ꓢꓴ ꓔꓯ ꓠꓽ ꓠꓬꓲꓽ ꓧꓪꓹ ꓕꓲ ꓧꓪꓹ ꓫꓵꓻˍ ꓟ ꓡꓰ ꓟꓽ ꓙꓵꓽ ꓝꓲ꓿ ꓬꓲ ꓫꓵꓽ ꓬꓲ ꓙꓵꓽ ꓧꓪ ꓡꓰ ꓧꓪ ꓡꓰ ꓘꓴ ꓜꓲ ꓞꓳ ꓫꓵꓽ ꓟ ꓡꓱꓸꓼ ꓗꓪ ꓠꓬ ꓧꓪ ꓡꓰ ꓐꓯˍ ꓟ ꓬꓲ ꓟꓸ ꓟꓲꓽ ꓥ ꓡꓳ꓿ ꓳꓸ ꓟ ꓠꓬ ꓔꓶ ꓙꓱꓽ ꓗꓪ ꓛꓲ ꓝꓲ ꓐꓯˍ ꓟ ꓬꓲ ꓟꓸ ꓟꓲ ꓐꓯ ꓠꓲꓹ ꓫꓵˍ ꓟ ꓬꓲ ꓚꓰ ꓓꓽ ꓟ ꓠꓬ ꓠꓴ ꓫꓵꓻ ꓗꓪ ꓛꓲ ꓬꓰ-ꓢꓴ ꓔꓯ ꓙꓵꓽ ꓐꓯˍ ꓟ ꓬꓲ ꓟꓸ ꓟꓲ ꓫꓵꓻ ꓕꓲ ꓠꓬꓲ ꓗꓪ ꓛꓲ ꓙꓵꓻ ꓠꓲꓹ ꓙꓳ ꓠ ꓗꓹ ꓡꓳ ꓐꓰ ꓢꓲ-ꓟꓲ-ꓠ ꓘꓴ ꓜꓲ ꓞꓳ ꓔꓯ ꓟꓳꓸ ꓖꓶ ꓓꓴ ꓕꓳ ꓶ 2 ꓕꓱ 10 ꓝꓲꓸ ꓠꓯꓸꓼ ꓗꓪ ꓠꓴ ꓠꓬ ꓫꓵꓻ ꓗꓪ ꓛꓲ ꓙꓵꓽ ꓠꓲꓹ ꓙꓳ ꓖꓳ ꓡꓱ ꓠꓬ ꓢꓯꓼ ꓟꓬ ꓪꓴꓸ ꓛꓴꓽ ꓠꓴ ꓔꓯ ꓖꓶˍ ꓥꓳ ꓐꓰ ꓐꓳ ꓔ ꓡꓳ꓿ ꓬꓲ ꓤ ꓠꓬꓲ ꓤ ꓐꓴ ꓠꓬꓲꓸ ꓟꓲ ꓙ ꓖꓴ ꓫꓱꓽˍ ꓟ ꓗꓪ ꓡꓯꓼ ꓟꓲ ꓕꓽ ꓡ꓿ ꓮ ꓡꓲ ꓥ ꓡꓰ ꓥ ꓝꓲ ꓟꓲ ꓕꓯ ꓑꓵ ꓟꓲ ꓕꓯ ꓑꓵ ꓑꓵ ꓛꓲ ꓝꓲ ꓝꓲ ꓓꓴ ꓒꓳ-ꓡꓳ ꓥ ꓟꓲ ꓬꓲ ꓖꓳ ꓡꓱ ꓑꓵ ꓠꓹ ꓟ ꓓꓰꓽ ꓑꓵ ꓠꓹ ꓟ ꓓꓰꓽ ꓡꓯꓼ ꓟꓲ ꓟꓽ ꓫꓳ ꓠꓹ ꓟ ꓓꓵꓽ ꓙ ꓢꓷꓹ ꓗꓷꓳ ꓐꓰ ꓣꓳ ꓔꓯ ꓕꓱ ꓡꓱ ꓐꓯ ꓖꓶ ꓡ꓿ ꓖꓳ ꓟ ꓡꓰ ꓟꓽ ꓞꓲ ꓫꓵꓽ ꓟ ꓕꓲ ꓟ ꓫꓵꓽ ꓟ ꓕꓲ ꓟ ꓥꓳ ꓐꓯ ꓥꓳ ꓐꓯ ꓠꓬ ꓢꓯꓼ ꓔꓯ ꓠ ꓠꓽ ꓗꓴꓸ ꓠꓽ ꓔ ꓘꓳ ꓢꓯꓼ ꓔꓯ ꓬꓳ-ꓦ ꓔꓳ ꓶ 10 ꓕꓱ 4 ꓝꓲꓸ ꓠꓯꓸꓼ ꓗꓪ ꓡꓳꓸ ꓠꓬ ꓕꓯ ꓬꓲ ꓮ ꓣꓳ ꓠꓬ ꓬꓲ ꓢꓲ ꓒꓽ ꓢꓯꓼ ꓔꓯ ꓢꓷꓸˍ ꓡꓳ꓿ ꓮꓳ ꓟ ꓠꓽ ꓠꓲ ꓮ ꓶ ꓮ ꓣꓱꓽ ꓦꓵꓻ ꓤ ꓚꓳ ꓢꓴ ꓠꓬ ꓮꓽ ꓘꓶꓽ ꓢꓷꓸ ꓥ꓿ ꓬꓲ ꓢꓲ ꓒꓽ ꓠꓲ ꓘꓴ ꓡ ꓕꓯ ꓮ ꓣꓱꓽ ꓠꓬ ꓡꓰ ꓶꓻ ꓔꓬ ꓡꓰ ꓠꓲ ꓔꓷꓹ ꓡ ꓡ ꓢꓲ ꓠꓲ ꓬꓲ ꓜꓽ ꓜꓽ ꓖꓴ ꓗꓪ ꓡꓳ ꓕꓴ ꓗꓪ ꓡꓽ ꓡ ꓟ ꓡꓰ ꓐꓰ ꓮ ꓶ ꓟ ꓔꓯ ꓓꓲ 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 ꓘꓴ ꓓ ꓮꓽ ꓙꓵ ꓫꓵ ꓫꓵ ꓕꓱ ꓡꓱ ꓔꓷꓹ ꓡ꓿ ꓢꓴ ꓮ ꓶ ꓠꓽ ꓣꓳ ꓚ ꓟꓽ ꓡ꓿ ꓪꓴꓸ ꓥ ꓟꓲ ꓣꓳ ꓮ ꓶ ꓟ ꓠꓽ ꓬꓲ ꓢꓲ ꓒꓽ ꓢꓯꓼ ꓟ ꓑ ꓘꓴ ꓡ ꓕꓽ ꓥ ꓠꓴ ꓮ ꓟ ꓐꓴ ꓜꓶꓻ ꓦꓬꓼ ꓠꓬꓲ ꓗꓪ ꓠꓽ ꓮ ꓶ ꓮꓽ ꓘꓶꓹ ꓫꓳ ꓟ ꓑꓶꓸ ꓓꓴ ꓢꓶꓻ ꓔ꓿ ꓠꓲꓸ ꓐꓯꓼ ꓢꓴ ꓮ ꓶ ꓟ ꓠꓽ ꓘꓳ ꓢ ꓬꓲ ꓜꓽ ꓖꓴ ꓤ ꓠꓲ ꓔꓬ ꓖꓳ ꓡꓱ ꓥ ꓟꓲ ꓮ ꓟ ꓠꓲ ꓘꓴ ꓡ ꓕꓽ ꓠꓽ ꓮꓽ ꓙꓵ ꓟ ꓠꓽ ꓕꓱ ꓡꓱ ꓡꓺꓳ꓿ ꓠꓴ ꓪꓽ ꓖꓳ ꓡꓱ ꓔꓳꓹ ꓔꓳꓹ ꓜꓳꓽ ꓐꓯ ꓥꓪ ꓮ ꓟꓶ ꓣꓳ ꓜꓶꓻ ꓦꓬꓼ ꓠꓬ ꓮ ꓶ ꓟꓽ ꓫꓳ ꓠꓬꓲ ꓙꓰ ꓟꓽ ꓢꓷꓸ ꓥꓳ ꓟꓽ ꓖ꓿ ꓮꓸ ꓠꓽ ꓘꓴ ꓡꓰ ꓮꓸ ꓠꓽ ꓡ꓿ ꓪꓴꓸ ꓗꓪ ꓠꓲ ꓬꓲ-ꓢ-ꓬ ꓕꓳ ꓶ ꓗꓪ ꓐꓯˍ ꓟ ꓡꓰ ꓐꓰ ꓮꓸ ꓟꓴꓽ ꓠꓬ ꓬꓲ ꓡꓳ ꓕꓴ ꓗꓪ ꓢꓷꓸˍ ꓡꓳ꓿ ꓮꓸ ꓠꓬꓲꓽˍ ꓟꓲ ꓡꓳ ꓕꓴ ꓔꓯ ꓢꓷꓸˍ ꓡꓳ꓿ ꓥꓪ ꓑ ꓫꓬꓼ ꓐꓴ ꓠꓽ ꓥꓪ ꓢꓯꓼ ꓟꓽ ꓢꓷꓸ ꓐꓯˍ ꓟ ꓕꓱ ꓟ ꓪꓴꓸ ꓠꓬꓲ ꓐꓯ ꓡ꓿ ꓠꓬꓲꓸ ꓟꓲ ꓣꓳꓽ ꓠꓬ ꓢꓲ ꓒꓽ ꓢꓯꓼ ꓔꓯ ꓢꓷꓸ ꓠꓽ ꓗꓹ ꓕꓱ ꓟ ꓬꓰ-ꓢꓴ ꓢꓯꓼ ꓥ ꓡ꓾ ꓢꓲꓽ ꓫꓬ ꓟ ꓢꓯꓼ ꓥ ꓡ꓾ ꓪꓴ-ꓢ ꓢꓯꓼ ꓥ ꓡ꓾ ꓪꓴ-ꓢ ꓬꓲ ꓟꓴꓽ ꓗꓪ ꓝꓲ ꓓꓴ ꓢꓯꓼ ꓥ ꓡ ꓐꓯ ꓟ ꓢꓯꓼ ꓔꓯ ꓐꓱ ꓘꓴ ꓠꓽ ꓔꓳꓸ ꓙ ꓐꓷ꓿ ꓢꓯꓼ ꓔꓯ ꓐꓱ ꓟꓽ ꓘꓴ ꓥꓳ ꓐꓯ ꓠꓲ ꓖꓪ ꓡꓽ ꓟ ꓡꓽ ꓢꓯꓹ ꓟ ꓠꓲ ꓘꓴ ꓤ ꓠꓬꓲ ꓠꓲ ꓖꓪ ꓪꓴꓸ ꓗꓪ ꓖꓰ ꓥꓳ ꓐꓯ ꓬꓲ ꓠꓲ ꓠꓬꓹ ꓟꓶ ꓡꓰ ꓓꓴ ꓪꓽ ꓕꓲ ꓥ ꓪ꓿ ꓠꓬꓲ ꓟꓲ ꓘꓴ ꓢꓯꓼ ꓔꓯ ꓐꓱ ꓦꓰꓽ ꓗꓴ ꓠꓽ ꓔ ꓥ ꓐꓯ ꓓꓴ ꓟ ꓕꓱ ꓡꓱ ꓢꓯꓼ ꓖꓶˍ ꓟ ꓠꓬꓲ ꓕꓱ ꓟ ꓪꓴꓸ ꓠꓬꓲ ꓥ꓿ ꓘꓴ ꓢꓯꓼ ꓫꓵꓽ ꓥ ꓡ ꓪꓴ-ꓢ ꓢꓲꓽ ꓫꓬ ꓕꓳ ꓶ ꓗꓪ ꓟꓽ ꓥ ꓥ ꓟꓸ ꓡꓰ ꓟꓲ ꓔꓯ ꓢꓲ ꓟꓸ ꓟꓲ ꓒꓶꓻ ꓧꓹ ꓡ ꓟ ꓕꓱ ꓟ ꓔꓯ ꓠ ꓠꓹ ꓗꓹ ꓬꓲ ꓥꓳ ꓐꓯ ꓥꓳ ꓐꓯ ꓠꓬ ꓪꓴꓸ ꓗꓪ ꓠꓬ ꓞꓳ ꓶ ꓓꓴ ꓚꓱꓹ ꓣꓳ ꓫꓱꓽ ꓙꓰˍ ꓟ ꓐꓹ ꓐ ꓦꓲ ꓗꓪ ꓛꓲ ꓟꓽ ꓓ꓾ ꓟꓴꓽ ꓗꓪ ꓦꓲ ꓗꓪ ꓛꓲ ꓟꓽ ꓓ ꓟ ꓙ ꓖꓴ ꓕꓲ ꓕꓱ ꓗꓪ ꓐꓰ ꓟꓶꓽ ꓬꓲ ꓝꓲ ꓚꓱꓹ ꓥ ꓪ꓿ ꓕꓲ ꓒꓲ-ꓕꓱ ꓕꓳ ꓶ 5 ꓕꓱ 8 ꓝꓲꓸ ꓠꓯꓸꓼ ꓗꓪ ꓠꓲꓽ ꓪ ꓔꓲ ꓠꓬ ꓟꓶꓻ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱꓽ ꓡꓰ ꓠꓹ ꓟ ꓧꓪ ꓚꓳ ꓔꓬ ꓥ ꓐꓰ ꓣꓳ ꓔꓯ ꓐꓯˍ꓿ ꓖꓳ ꓠꓬꓲ ꓟꓴꓽ ꓗꓪ ꓦꓲ ꓗꓪ ꓟꓽ ꓛꓲ ꓔ ꓑꓳꓸ ꓣꓳ ꓔꓯ ꓟꓶ ꓫꓵꓽ ꓟꓶ ꓙꓲꓽ ꓗꓪ ꓐꓰ ꓮ ꓟ ꓢꓯꓼ ꓡꓰ ꓐꓰ ꓫꓱꓸ ꓠꓬꓲ꓾ ꓮꓽ ꓐ ꓢꓯꓼ ꓡꓰ ꓐꓰ ꓫꓱꓸ ꓠꓬꓲ꓾ ꓕꓱ ꓟ ꓢꓲ ꓒꓽ ꓬꓰ-ꓢꓴ ꓢꓯꓼ ꓫꓱꓸ ꓔ ꓥ꓿ ꓮ ꓕꓱ ꓟ ꓢꓲꓽ ꓫꓬ ꓟ ꓢꓯꓼ ꓡꓰ ꓫꓱꓸ ꓔ ꓥ꓿ ꓐꓯ ꓗꓪ ꓛꓲ ꓠꓴ ꓔꓯ ꓢꓯꓼ ꓟ ꓑ ꓙꓽ ꓡ ꓥꓳ꓿ ꓖꓳ ꓠꓬꓲ ꓕꓱ ꓡꓱ ꓫꓵꓽ ꓔꓯ ꓧꓪꓸ ꓛꓲ ꓐꓰ ꓢꓯꓼ ꓖꓶ ꓠꓲꓹ ꓫꓵ ꓥ꓿ ꓮꓸ ꓫꓵ ꓢꓯꓼ ꓥ ꓡ ꓬꓲ ꓪꓴꓸ ꓕꓲ ꓢꓯꓼ ꓢꓯꓼ ꓟꓬ ꓝꓸ ꓟꓶ ꓗꓷ ꓠꓬ ꓮ ꓡꓲ ꓥ ꓟꓲ ꓒꓲꓼ ꓟꓽ ꓓ ꓪ꓿ ꓕꓱ ꓢꓯꓼ ꓟꓬ ꓝꓸ ꓟꓶ ꓗꓷ ꓒꓲꓼ ꓐꓯ ꓒꓲꓼ ꓟꓽ ꓓ꓿ ꓙꓵꓻ ꓠꓬ ꓕꓽ ꓙꓵꓻ ꓕꓽ ꓓ ꓪ ꓐꓰ ꓘꓴ ꓢꓯꓼ ꓕꓱ ꓡꓱ ꓓꓳ ꓡ꓿ ꓳ ꓕꓯ ꓠꓬ ꓢꓯꓼ ꓟꓬ ꓝꓸ ꓟꓶ ꓒꓲꓼ ꓟꓽ ꓓ꓿ ꓝꓴꓲ ꓬꓰ ꓠꓬ ꓡꓯꓼ ꓫꓴ ꓓꓰꓽ ꓒꓲꓼ ꓥ ꓢꓯꓼ ꓟꓬ ꓟꓽ ꓒꓲꓼ꓿ ꓕꓱ ꓐꓯ ꓗ ꓡ ꓕꓽ ꓖꓯ ꓣꓳ ꓖꓶ ꓦ ꓡꓲ ꓤ ꓗ ꓡ ꓥꓳ ꓢꓯ꓿ ꓮ ꓟꓽ ꓒꓲꓼ ꓬꓰ ꓕꓽ ꓟꓽ ꓛꓲ ꓡꓯ꓿ ꓮꓽ ꓙꓽ ꓝꓴꓲ ꓬꓰ ꓓꓰꓽ ꓖꓼ ꓥꓳ ꓐꓯ ꓓꓴ ꓟ ꓕꓱ ꓡꓱ ꓝꓴꓲ ꓬꓰ ꓠꓽ ꓟ ꓠꓲꓹ ꓪꓴꓽ ꓡ꓿ ꓚꓬ ꓚꓬ ꓒꓲꓼ ꓟꓽ ꓓ ꓥꓳ ꓐꓯ ꓠꓬ ꓮꓸ ꓓꓯ ꓐꓰ ꓲ ꓪꓽ ꓒꓲꓼ ꓟꓽ ꓚꓰ꓿ ꓬꓲ ꓚꓰ ꓪꓴꓸ ꓔꓴ ꓢ ꓕꓱ ꓡꓲ ꓝꓲꓸ ꓠꓯꓸꓼ ꓗꓪ ꓮꓸ ꓓꓯ ꓐꓰ ꓲ ꓪꓽ ꓠꓽ ꓪꓴ-ꓢ ꓡꓰ ꓐꓯ ꓘꓶ ꓕꓽ ꓜꓽ ꓐꓯ ꓔ꓾ ꓜꓽ ꓕꓯ ꓠꓬ ꓫꓵꓻ ꓡ ꓥꓳ ꓐꓯ ꓔ꓿ ꓖꓳ ꓡꓱ ꓥ ꓟꓲ ꓬꓲ ꓓꓰꓽ ꓐꓱ ꓗꓪ ꓗꓹ ꓛꓲ ꓛꓲ ꓔꓬ ꓝꓲ ꓟꓶꓽ ꓞꓹ ꓡꓰ ꓟꓽ ꓞꓹ꓾ ꓙꓬ ꓡꓰ ꓟꓽ ꓙꓬ꓾ ꓞꓹ ꓡꓰ ꓟꓽ ꓞꓹ ꓟ ꓗꓪ ꓮꓽ ꓘꓶꓸ ꓗꓹ ꓛꓲ ꓟ ꓗꓪ ꓗꓸ ꓠꓯꓸ ꓪꓴ-ꓢ ꓐꓯ ꓘꓶ ꓟꓽ ꓠ ꓠꓹ ꓢꓲ ꓢ-ꓓꓯ ꓘꓶ ꓠ ꓠꓹ ꓕꓽ ꓒꓲꓼ ꓬꓲꓻ ꓧꓪꓽ ꓠꓲꓹ ꓢꓲ ꓠꓲ ꓬꓲ ꓓꓰꓽ ꓐꓱ ꓗꓪ ꓔꓬ ꓟꓽ ꓪ ꓥꓳ ꓡꓯ꓿ ꓟꓽ ꓒꓲꓼ ꓬꓰ ꓚꓬ ꓐꓯ ꓬꓲ ꓓꓰꓽ ꓐꓱ ꓗꓪ ꓮ ꓕꓯꓽ ꓟꓲ ꓔꓬ ꓚꓰꓼ ꓥꓳ ꓡꓯ꓿ ꓖꓳ ꓠꓬꓲ ꓮꓸ ꓓꓯ ꓲ ꓪꓽ ꓢꓯꓼ ꓟꓬ ꓒꓲꓼ ꓩꓴ ꓡ ꓟ ꓑꓶꓸ ꓓꓴ ꓬꓰ-ꓢꓴ ꓣꓳ ꓐꓱ ꓶ ꓫꓵꓻ ꓙ ꓠ ꓗꓷ ꓡꓰ ꓟ ꓕꓱ ꓟ ꓪꓴꓸ ꓠꓬꓲ ꓥ꓿ ꓕꓱ ꓡꓱ ꓢꓯꓼ ꓟꓬ ꓟ ꓔꓯ ꓒꓲꓼ ꓬꓰ ꓟ ꓔꓯ ꓧꓪ ꓟꓳꓼ ꓠꓹ ꓟ ꓬꓰ-ꓢꓴ ꓧꓪ ꓡ ꓟ ꓕꓱ ꓟ ꓥ꓿ ꓕꓱ ꓡꓱ ꓫꓵꓽ ꓘꓴ ꓢꓯꓼ ꓥ ꓠꓬ ꓮ ꓟꓶ ꓟ ꓦꓬꓼ ꓠꓬꓲ ꓗꓪ ꓘꓶꓹ ꓘꓴ ꓔꓬ ꓟ ꓠꓬ ꓮꓸ ꓫꓵ ꓘꓴ ꓔꓬ꓿ ꓢꓲ ꓒꓽ ꓦꓬꓼ ꓠꓬꓲ ꓗꓪ ꓠꓽ ꓠꓽ ꓠꓲ ꓢꓲꓽ ꓫꓬ ꓕꓳ ꓶ ꓗꓪ ꓡꓰ ꓟꓽ ꓙꓳ ꓐꓷ ꓥ꓿ ꓠꓴ ꓪꓽ ꓕꓲ ꓜꓴ ꓠꓽ ꓦꓬꓼ ꓠꓬꓲ ꓗꓪ ꓠꓽ ꓐꓯ ꓓꓴ ꓟ ꓠꓽ ꓠꓲ ꓬꓲ ꓚꓰ ꓪꓴꓸ ꓕꓳ ꓶ ꓙꓳ ꓠꓲ ꓠꓬ ꓶꓼ ꓓꓳ ꓫꓱꓹ ꓓꓳ ꓕꓳ ꓶ ꓗꓪ ꓛꓲ ꓬꓰ-ꓢꓴ ꓖꓶ ꓠꓽ ꓦꓬꓼ ꓠꓬꓲ ꓔ ꓟꓲꓽ ꓬꓰ ꓐꓷ ꓥ꓿ ꓟꓸ ꓟꓲ ꓜꓲꓼ ꓦꓲ ꓗꓪ ꓙꓰ ꓥ ꓐꓯ ꓕꓱ ꓡꓱ ꓐꓯ ꓘꓹ ꓙꓰ꓿ ꓢꓲ ꓒꓽ ꓦꓬꓼ ꓠꓬꓲ ꓗꓪ ꓠꓽ ꓟ ꓠꓬ ꓟꓽ ꓜꓳ꓿ ꓮ ꓡꓲ ꓖꓶ ꓠꓽ ꓦꓬꓼ ꓠꓬꓲ ꓗꓪ ꓠꓽ ꓠ ꓔ ꓥ꓿ ꓬꓴ-ꓓ ꓡ ꓞꓳ ꓙꓵꓽ ꓗ ꓦꓬꓼ ꓠꓬꓲ ꓕꓱ ꓟ ꓢꓲ ꓠꓲ ꓪꓴ-ꓢ ꓠꓬ ꓠꓽ ꓐꓯ ꓐꓷ ꓥ ꓐꓯ ꓓꓴ ꓕꓱ ꓡꓱ ꓐꓯ ꓘꓹ ꓙ ꓢꓲ ꓪꓴꓸ ꓔꓲ ꓪꓴꓸ ꓑ ꓢꓴ ꓔꓬ ꓟ ꓐꓯ ꓡꓰ ꓐꓯ ꓖꓴ ꓟꓽ ꓓ꓿ ꓮꓸ ꓫꓵ ꓥꓳ ꓥ ꓡ꓿ ꓝꓲ ꓓꓴ ꓕꓳ ꓶ 20 ꓕꓱ 7 ꓝꓲꓸ ꓗꓪ ꓕꓱ ꓡꓳ ꓬꓯꓼ ꓗꓪ ꓟ ꓬꓲꓼ ꓤ ꓠꓬꓲ ꓤ ꓐꓴ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓢꓲ ꓒꓽ ꓑ ꓑ ꓦꓶꓹ ꓠꓽ ꓟ ꓜꓲ ꓡꓯꓽ ꓘꓳˍ ꓥ꓿ 1 ꓘꓳ-ꓡꓲ-ꓕꓴ ꓕꓳ ꓶ 16 ꓕꓱ 2 ꓝꓲꓸ ꓗꓪ ꓠꓬ ꓙꓱ-ꓣꓴ-ꓢ-ꓡꓱ ꓗꓪ ꓦꓰꓼ ꓟꓷꓼ ꓘꓳꓼ ꓓꓳ ꓢꓴ ꓕꓲ ꓜꓴꓻ ꓟ ꓔꓯ ꓫꓱꓸ ꓤ ꓓꓴ ꓬꓰ ꓠꓹ ꓟ ꓕꓲ ꓒꓯꓼ ꓕꓲ ꓒꓯꓼ ꓜꓲ ꓡꓯꓽ ꓘꓳ ꓠꓴ ꓖ ꓡꓰ ꓐ ꓡ ꓡꓰ ꓜꓲ ꓡꓯꓽ ꓘꓳ ꓐꓯ ꓕꓯ ꓫꓵꓽ ꓠꓬꓲ ꓟ ꓬꓲ ꓪꓴꓸ ꓕꓲ ꓠꓬꓲ ꓗꓪ ꓠꓴ ꓪꓽ ꓜꓲ ꓡꓯꓽ ꓘꓳ ꓔꓯ ꓙꓱ-ꓣꓴ-ꓢ-ꓡꓱ ꓗꓪ ꓦꓰꓼ ꓟꓷꓼ ꓢꓴ ꓐꓱ ꓶ ꓜ ꓒꓴ ꓪꓴꓻ ꓓꓴ ꓟ ꓮ ꓔꓯ ꓜꓲ ꓡꓯꓽ ꓘꓳ ꓐꓱ ꓡꓯ ꓗꓷ ꓒꓳ-ꓡꓳ ꓠꓲ ꓥ ꓟꓲ 1 ꓘꓳ ꓡꓱ ꓕꓳ 16 ꓕꓱ 20 ꓠꓯꓸꓼ ꓗꓪ ꓖꓳ ꓡꓱ ꓠꓬꓲ ꓮꓽ ꓠꓱ ꓗꓪ ꓟ ꓙꓵꓻ ꓠꓲꓹ ꓙꓳ ꓢꓴ ꓐꓴ ꓪꓴ-ꓢ ꓤ ꓠꓱ ꓐꓴ ꓬꓰ-ꓢꓴ ꓦꓬꓼ ꓠꓬꓲ ꓗꓪ ꓟ ꓡ ꓞꓳ ꓐꓴ ꓢꓲꓽ ꓫꓬ ꓟ ꓦ 50 ꓠꓬꓲ ꓑꓮꓲ ꓬꓯꓼ ꓡ ꓗꓪ ꓐꓰ ꓠꓬ ꓘꓴ ꓜꓲ ꓞꓳ ꓦꓬꓼ ꓠꓬꓲ ꓣꓱꓽ ꓛꓰ ꓦꓬꓼ ꓠꓬꓲ ꓥ ꓡꓳ꓿ ꓖꓳ ꓕꓲ ꓠꓬꓲ ꓗꓪ ꓐꓰ ꓠꓬ ꓬꓰ-ꓢꓴ ꓢꓯꓸ ꓬꓲꓼ ꓡ ꓟ ꓦꓬꓼ ꓠꓬꓲ ꓔꓯ ꓢꓲ ꓠꓽ ꓔꓬ ꓡꓯ꓿ ꓙꓵꓽ ꓗ ꓦꓬꓼ ꓠꓬꓲ ꓟ ꓔꓯ ꓟꓽ ꓠꓽ ꓣꓳ ꓡꓯ꓿ ꓕꓱ ꓡꓱ ꓫꓵꓽ ꓖꓶ ꓙꓽ ꓜꓲ ꓟꓽ ꓘꓳ ꓕꓱ ꓡꓱ ꓐꓯ ꓡ ꓥ ꓟꓲ ꓮ ꓠꓯ ꓮꓽ ꓠꓲꓹ ꓫꓵ ꓠꓲꓹ ꓮ ꓑ ꓬꓯꓼ ꓪꓴ ꓠꓲ ꓦ ꓡꓱ ꓓꓴ ꓟ ꓠꓽ ꓠꓽ ꓦ ꓓꓴ ꓟ ꓮꓽ ꓔꓳ ꓞꓳ ꓦꓰꓼ ꓢ ꓐꓷ ꓟ ꓛꓳꓽ ꓠꓬꓲ ꓟ ꓔꓯ ꓢꓲ ꓠꓽ ꓠꓹ ꓔ ꓐꓷ ꓥ ꓐꓯ ꓓꓴ ꓟ ꓪꓴꓸ ꓔꓲ ꓔꓯ ꓢꓲ ꓠꓴ ꓔꓯ ꓟꓸ ꓒꓬꓽ ꓡ ꓥ ꓟꓲ ꓪꓴꓸ ꓟ ꓖꓶ ꓠꓲ ꓬꓰ-ꓢꓴ ꓘꓴ ꓢꓯꓼ ꓟꓽ ꓥ꓾ ꓢꓲꓽ ꓫꓬ ꓟ ꓘꓴ ꓢꓯꓼ ꓟꓽ ꓥ꓾ ꓟꓸ ꓒꓬꓽ ꓢꓴ ꓘꓴ ꓢꓯꓼ ꓥ ꓐꓯ ꓓꓴ ꓟ ꓙꓽ ꓜꓲꓼ ꓠꓽ ꓔ ꓥ꓿ ꓝꓮꓲ ꓕꓱ ꓟ ꓡꓰ ꓟꓽ ꓢꓲ ꓚꓲ ꓐꓶ ꓫꓵꓽ ꓣꓴ ꓪꓴ-ꓢ ꓔꓯ ꓫꓱꓸ ꓖꓶ ꓟꓽ ꓓ ꓐꓯˍ ꓟ ꓮꓽ ꓘꓶꓸ ꓓꓳ ꓔꓬ ꓥ꓿ ꓪꓴꓸ ꓟ ꓖꓶ ꓙꓲ-ꓢꓴ ꓘꓴ ꓜꓲ ꓞꓳ ꓔꓲ ꓥ ꓪ꓿ ꓪꓴꓸ ꓡꓰ ꓥ ꓟꓲ ꓢꓲꓽ ꓫꓬ ꓔꓳ ꓗꓪ ꓡꓳꓸ ꓠꓬꓹ ꓔꓯ ꓖꓶ ꓮꓽ ꓠꓱ ꓗꓪ ꓟ ꓓ-ꓪꓵ ꓐꓴ ꓫꓱꓸ ꓖꓶˍ ꓟ ꓟꓲ ꓪꓴ-ꓢ ꓪꓴꓸ ꓕꓲ ꓣꓳ ꓟ ꓥꓪ꓾ ꓮ ꓟꓶ ꓣꓳ ꓫꓱꓸ ꓖꓶˍ ꓟ ꓖꓶ ꓪꓴꓸ ꓕꓲ ꓣꓳ ꓟ ꓥꓳ ꓡꓯ꓿ ꓖꓳ ꓡꓱ ꓥ ꓟꓲ ꓪꓽ ꓠꓽ ꓪꓴꓸ ꓡꓰ ꓟꓽ ꓥ ꓙꓳ꓾ ꓟꓶ ꓫꓵꓽ ꓟꓶ ꓙꓲꓽ ꓕꓽ ꓟꓶ ꓟꓽ ꓓ ꓙꓳ꓾ ꓮꓸ ꓫꓵ ꓟꓽ ꓓ ꓙꓳ꓾ ꓟꓷꓽ ꓠꓷꓹ ꓘꓶꓽ ꓠꓯꓹ ꓕꓲ ꓫꓱꓸ ꓖꓶ ꓓ ꓙꓳ ꓐꓯ ꓗꓽ ꓢꓴ ꓟ ꓦꓯꓸ ꓟ ꓦꓯꓸ ꓢꓲꓽ ꓒ ꓢꓲꓽ ꓟ ꓠꓲ ꓫꓬꓹ ꓓꓴ ꓟ ꓠꓬ ꓮꓸ ꓫꓵ ꓣꓳ ꓜꓽ ꓟꓽ ꓓ꓾ ꓠꓯ ꓞꓲ ꓖꓶ ꓜꓽ ꓟꓽ ꓓ꓾ ꓕꓲ ꓫꓵꓽ ꓫꓵꓽ ꓬꓲ ꓪꓽ ꓠꓲ ꓚꓰꓼ ꓓꓳ ꓡ ꓟ ꓢꓲꓽ ꓒ ꓗꓪ ꓙꓳ ꓠꓲ ꓫꓬꓹ ꓓꓳ ꓡ ꓟ ꓮꓸ ꓫꓵ ꓥ ꓜꓽ ꓟꓽ ꓓ꓿ ꓪꓴ-ꓢ ꓠꓲ ꓚꓰꓼ ꓔ ꓟ ꓮꓽ ꓠꓱ ꓟꓽ ꓠꓱ ꓙꓳ ꓡꓰ ꓣꓱꓽ ꓔ ꓟ ꓓꓰꓽ ꓜꓽ ꓠ ꓔ ꓥ ꓐꓯ ꓢꓴ ꓪꓴꓸ ꓡꓰ ꓟꓸ ꓒꓬꓽ ꓢꓴ ꓟꓲ ꓦꓯꓸ ꓟ ꓦꓯꓸ ꓠꓻ ꓫꓵꓽ ꓡꓰ ꓠꓯ ꓞꓲꓼ ꓦꓲ ꓗꓪ ꓟꓽ ꓖꓰ ꓦꓯꓸ ꓟ ꓦꓯꓸ ꓕꓱ ꓡꓱ ꓕꓱ ꓡꓱ ꓫꓵꓽ ꓟꓲ ꓟꓸ ꓚꓱꓹ ꓓꓳ ꓡ꓿ ꓪꓴꓸ ꓟ ꓠꓽ ꓬꓲ ꓐꓽ ꓢꓲ ꓗꓪ ꓟ ꓘꓴ ꓚꓱꓹ ꓘꓴ ꓢꓯꓼ ꓕꓲ ꓫꓵꓽ ꓥ ꓪ꓿ ꓝꓮꓲ ꓕꓲ ꓫꓵꓽ ꓘꓴ ꓡ ꓠꓴ ꓟ ꓮꓸ ꓫꓵ ꓥ ꓡ꓿ ꓦꓰ ꓬꓳ-ꓦ ꓕꓳ ꓶ 19 ꓕꓱ 30 ꓝꓲꓸ ꓗꓪ ꓡꓳꓸ ꓠꓬ ꓔꓯ ꓬꓰ ꓓꓳ ꓡꓰꓳ꓿ ꓬꓰ-ꓢꓴ ꓬꓰ ꓓꓳ ꓡꓰ ꓟ ꓔꓯ ꓢꓲ ꓠꓴ ꓮꓸ ꓫꓵ ꓬꓰ ꓗꓴꓸ꓾ ꓮꓸ ꓫꓵ ꓝꓴꓲ ꓬꓰ ꓛꓵ꓾ ꓝꓴꓲ ꓬꓰ ꓟꓽ ꓛꓵ꓿ ꓕꓱ ꓟ ꓠꓽ ꓠꓲ ꓢꓲ ꓒꓽ ꓬꓰ-ꓢꓴ ꓠꓬ ꓮꓽ ꓙꓵ ꓖ ꓖꓶ ꓗꓴꓸ ꓡꓯ ꓐꓯ ꓟ ꓟꓲ ꓮꓽ ꓘꓶꓸ ꓓꓳ ꓡ ꓔꓬ꓿ ꓠꓴ ꓕꓱ ꓡꓱ ꓫꓵꓽ ꓔꓯ ꓠ ꓠꓹ ꓬꓰ ꓟ ꓞꓳ ꓡꓰ ꓓꓴ ꓓꓰꓽ ꓥ꓿ ꓬꓰ-ꓢꓴ ꓠꓬ ꓫꓵꓽ ꓐꓯ ꓟ-ꓕꓲ ꓕꓳ ꓶ 5 ꓕꓱ ꓗꓪ ꓠꓴ ꓔꓲ ꓖꓴ ꓪ ꓔꓲ ꓡ ꓕꓽ ꓡꓰ ꓠꓲ ꓠꓴ ꓬꓲꓼ ꓠꓴ ꓠꓬꓲ ꓠꓲꓽ ꓟ ꓫꓸ ꓖꓴ ꓙꓳˍ ꓕꓽ ꓳꓸ ꓟ ꓔꓯ ꓔꓲ ꓟꓶ ꓕꓯ ꓝꓴꓲ ꓟ ꓬꓲ ꓕꓽ ꓢꓲ ꓠꓲ ꓗꓪ ꓔꓲ ꓡꓯ ꓐꓱ ꓡꓯ꓿ ꓳꓸ ꓟ ꓔꓯ ꓢꓸ ꓫꓵꓽ ꓟꓽ ꓙꓳ ꓪ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓕꓱ ꓡꓱ ꓗꓹ ꓡ ꓪ꓿ ꓝꓮꓲ ꓠꓬ ꓮ ꓠꓯ ꓝꓴꓲ ꓟ ꓠꓽ ꓕꓲ ꓔꓱꓹ ꓠꓽ ꓕꓲ ꓔꓱꓹ ꓕꓳ ꓶ ꓛꓬ ꓥ ꓡꓰ ꓥ ꓮ ꓡꓲ ꓥ ꓖꓶ ꓥ ꓖꓴ ꓟꓽ ꓓ꓾ ꓮ ꓡꓲ ꓥ ꓖꓶ ꓥ ꓖꓴ ꓟꓽ ꓓ꓿ ꓮꓽ ꓒꓵꓽ ꓮ ꓑ ꓝꓴꓲ ꓗꓪ ꓚꓳ ꓕꓱ ꓡꓱ ꓐꓰ ꓥ ꓢꓲ ꓠꓲ ꓝꓴꓲ ꓟꓽ ꓣꓱꓽ ꓠꓽ ꓔ ꓥ꓿ ꓪꓴꓸ ꓡꓲꓽ ꓐꓯˍ ꓟ ꓥ ꓟꓲ ꓬꓲ ꓐꓽ ꓢꓲ ꓗꓪ ꓟ ꓘꓴꓸ ꓢꓯꓼ ꓪꓴ-ꓢ ꓕꓳ ꓶ ꓗꓪ ꓠꓽ ꓮ ꓡꓲ ꓐꓯˍ ꓟꓲ ꓝꓴꓲ ꓟꓲ ꓟꓯ꓿ ꓬꓲ-ꓢ-ꓬ 18 ꓕꓱ 20 ꓝꓲ ꓗꓪ ꓮꓽ ꓐꓽ ꓝꓴꓲ ꓠꓬ ꓮꓽ ꓐꓽ ꓟꓯ꓾ ꓤ ꓠꓱ ꓝꓴꓲ ꓠꓬ ꓤ ꓠꓱ ꓟꓯ꓾ ꓮꓽ ꓟ ꓬꓰ ꓠꓬ ꓮꓽ ꓟ ꓟꓶ ꓕꓱ ꓡꓱ ꓥꓳ꓿ ꓕꓱ ꓡꓱ ꓗꓹ ꓪꓳ ꓫꓵꓽ ꓢꓲꓽ ꓫꓬ ꓔꓳ ꓗꓪ ꓟꓽ ꓧꓳꓽˍ ꓟ ꓬꓲ ꓫꓵꓽ ꓬꓲ ꓙꓵ ꓟꓸ ꓚꓱꓹ ꓓꓳ ꓡ ꓕꓯ ꓮꓽ ꓠꓲꓹ ꓫꓵ ꓠꓲꓹ ꓕꓽ ꓮꓽ ꓐꓽ ꓪꓴ ꓦꓬꓼ ꓠꓬꓲ ꓗꓪ ꓥ ꓠꓬ ꓮ ꓟꓶ ꓣꓳ ꓙꓵꓻ ꓔꓬ ꓟ ꓙꓵꓻ ꓚꓱꓹ ꓕꓱ ꓟ ꓗꓪ ꓮ ꓔꓯ ꓧꓹ ꓞꓲ ꓧꓹ ꓞꓲ ꓔ ꓕꓯ ꓮ ꓕꓱ ꓟ ꓢꓲ ꓥ ꓛꓲ ꓶ ꓐꓷ꓿ ꓮꓽ ꓠꓲꓹ ꓫꓵ ꓠꓲꓹ ꓔꓲ ꓠꓬ ꓢꓯꓼ ꓕꓵꓼ ꓓꓴ ꓟ ꓮꓽ ꓔꓳ ꓔꓬ ꓢ ꓐꓷ꓿ ꓠꓴ ꓕꓱ ꓡꓱ ꓗꓷ ꓡ ꓗꓴ ꓳꓹ ꓟ ꓠꓬ ꓬꓲ ꓐꓽ ꓢꓲ ꓗꓪ ꓟ ꓘꓴ ꓢꓯꓼ ꓣꓳ ꓫꓱꓽ ꓙꓰˍ ꓟ ꓜꓽ ꓣꓳ ꓒꓲꓼ ꓬꓰ ꓢꓲ ꓠꓬꓲ ꓐꓹ ꓐ ꓦꓲ ꓗꓪ ꓡꓽ ꓛꓲ ꓠꓹ ꓟ ꓚꓱꓹ ꓗꓪ ꓙꓰ ꓔꓬ ꓟ ꓗꓪ ꓪꓴꓸ ꓙꓰ ꓠꓹ ꓟ ꓐꓱ ꓙ ꓖꓴ ꓗꓪ ꓗꓽ ꓔ ꓘꓶꓻ ꓡꓶꓽ ꓓꓴ ꓟꓸ ꓒꓬꓹ ꓓꓴ ꓮꓽ ꓟꓬꓹ ꓓꓳ ꓡ꓿ ꓕꓱ ꓡꓱ ꓫꓵꓽ ꓓꓳ ꓡ ꓕꓯ ꓟ ꓠꓲꓹ ꓞ ꓕꓽ ꓐꓯ ꓚꓬꓹ ꓠꓬꓲ ꓢꓲ ꓥ ꓠꓴꓽ ꓖꓶ ꓢꓪꓸ ꓠꓬꓲ ꓢꓯꓼ ꓠꓲ ꓕꓱ ꓡꓱ ꓐꓯ ꓪꓴꓸ ꓒꓬꓹ ꓣꓳ ꓟꓸ ꓒꓬꓹ ꓣꓳ ꓓꓳ ꓡ ꓕꓽ ꓥ ꓪ ꓐꓰ ꓕꓽ ꓐꓯ ꓖꓶ꓿ ꓮ ꓡꓲ ꓥ ꓟꓲ ꓙꓲ ꓙꓲ ꓚꓬꓹ ꓠꓬꓲ ꓢꓲ ꓠꓲ ꓝꓲ ꓓꓴ ꓕꓳ ꓶ 17 ꓕꓱ 11 ꓝꓲꓸ ꓗꓪ ꓐꓯˍ ꓟ ꓡꓰ ꓐꓰ ꓐꓲ-ꓡꓲ-ꓬ ꓢꓴˍ ꓡꓰ ꓐꓰ ꓢꓲꓽ ꓫꓬ ꓕꓳ ꓶ ꓗꓪ ꓧꓪ ꓢꓲ ꓚꓬꓹ ꓠꓬꓲ ꓓꓴ ꓬꓰ ꓮ ꓟꓶ ꓣꓳ ꓦꓬꓼ ꓠꓬꓲ ꓗꓪ ꓕꓱ ꓡꓱ ꓫꓵꓽ ꓟ ꓠꓬ ꓟꓴꓽ ꓗꓪ ꓦꓲ ꓗꓪ ꓙꓰˍ ꓟ ꓙ ꓖꓴ ꓗꓪ ꓗꓽ ꓔ ꓘꓶꓻ ꓡꓶꓽ ꓓꓴ ꓓꓽ ꓟ ꓥ ꓪ꓿ ꓖꓳ ꓟ ꓡꓰ ꓟꓽ ꓞꓲ ꓪꓴꓸ ꓗꓪ ꓪꓴꓸ ꓟꓬ ꓫꓵꓽ ꓟ ꓠꓬ ꓣꓳ ꓟꓴꓽ ꓗꓪ ꓙ ꓖꓴ ꓫꓱꓽˍ ꓟ ꓗꓪ ꓧꓪꓸ ꓛꓲ ꓓꓴ ꓜꓽ ꓟꓴ ꓓꓴ ꓓꓽ ꓟ ꓥꓳ ꓐꓯ ꓓꓴ ꓟ ꓛꓳꓽ ꓘꓶꓽ ꓗꓪ ꓛꓲ ꓪꓴꓸ ꓡꓰ ꓥ ꓪ꓿ ꓖꓳ ꓕꓯ ꓕꓲ ꓧꓪꓹ ꓕꓲ ꓧꓪꓹ ꓓꓵꓽ ꓙꓽˍ ꓕꓯ ꓫꓵꓽ ꓟ ꓕꓲ ꓟ ꓠꓽ ꓠꓲ ꓠꓬꓲ ꓗꓪ ꓑ ꓑꓲ ꓕꓯ ꓠꓬꓲ ꓗꓪ ꓚꓵ ꓚꓵ ꓟ ꓣꓳ ꓪꓴ-ꓢ ꓡꓰ ꓙꓽ ꓖꓶˍ ꓟ ꓟꓴꓽ ꓗꓪ ꓬꓲ ꓦꓲ ꓗꓪ ꓛꓲ ꓕꓯ ꓠꓴ ꓪꓴꓸ ꓕꓲ ꓘꓶꓽ ꓐꓹ ꓫꓵꓽ ꓕꓱ ꓓꓴ ꓬꓰˍ ꓡ꓿ ꓕꓲ ꓫꓵꓽ ꓟꓲ ꓙꓽ ꓖꓶ ꓠꓹ ꓔ꓿ ꓢꓲ ꓒꓽ ꓬꓰ-ꓢꓴ ꓘꓰꓼ ꓘꓰꓼ ꓟꓳꓻ ꓡ ꓕꓲ ꓠꓬꓲ ꓟ ꓐꓱ ꓡꓱ ꓤ ꓐꓱ ꓡꓱ ꓣꓳ ꓖꓶ ꓟꓲ ꓪꓴꓸ ꓕꓽ ꓐꓱ ꓣꓳ ꓖꓶ ꓑꓶꓸ ꓡ ꓫꓵꓽ ꓠꓲ ꓟꓳꓻ ꓡ ꓕꓽ ꓢꓲ ꓒꓽ ꓬꓰ-ꓢꓴ ꓔꓯ ꓠꓴ ꓡꓰ ꓕꓲ ꓘꓶꓽ ꓟ ꓟꓶ ꓕꓯ ꓕꓱˍ ꓥꓪ ꓠꓴꓽ ꓠꓽ ꓢꓲ ꓒꓽ ꓬꓰ-ꓢꓴ ꓠꓴ ꓠꓲ ꓬꓲꓻ ꓙ ꓠꓬꓲ ꓧꓪꓸ ꓧꓪ ꓡꓽ ꓡ ꓟ ꓛꓲ ꓡꓳ ꓟ ꓐꓯ꓿ ꓪꓴꓸ ꓡꓱ ꓫꓵꓽ ꓗꓪˍ ꓟꓲ ꓢꓲꓽ ꓫꓬ ꓟ ꓠꓴ ꓠꓯꓸꓼ ꓗꓪ ꓠꓴ ꓕꓲ ꓜꓶꓻ ꓡꓱꓸꓼ ꓗꓪ ꓠꓴ ꓔꓯ ꓙ ꓖꓴ ꓧꓳꓽ ꓖꓶ ꓔꓬ ꓢꓲ ꓠꓴ ꓔꓯ ꓔꓱꓹˍ ꓟ ꓙ ꓖꓴ ꓗꓪ ꓚ ꓐ ꓡ ꓠꓹ ꓟ ꓬꓲꓼ ꓠꓬꓲꓸ ꓖꓶ ꓔꓬ ꓢꓴ ꓔꓯ ꓡꓰ ꓠꓬꓲ ꓛꓲ ꓖꓶ ꓠꓲ ꓫꓸ ꓟꓴ ꓕꓲ ꓘꓶꓽ ꓖꓶ ꓠꓴ ꓟꓽ ꓓꓵꓽ ꓙˍ ꓡ꓿ ꓟꓴꓽ ꓗꓪ ꓝꓲ ꓓꓴ ꓠꓬ ꓣꓳ ꓔꓯ ꓡꓯꓼ ꓶꓸ ꓡꓯꓼ ꓙ ꓡꓳꓸ ꓙ ꓕꓬ ꓢꓴ ꓕꓱ ꓡꓱ ꓫꓵꓽ ꓔꓯ ꓡꓰ ꓮ ꓠꓽ ꓠꓴ ꓪꓽ ꓟꓴꓽ ꓗꓪ ꓝꓲ ꓓꓴ ꓠꓲ ꓡꓳꓸ ꓙ ꓠꓬꓲ ꓥꓪ ꓖꓶ ꓜꓶꓻ ꓙꓳ ꓟꓯꓻ ꓙꓳ ꓢꓲ ꓠꓲ ꓕꓲ ꓡꓲ ꓛꓲ ꓢꓯꓸ ꓔꓬ ꓪ ꓠꓬꓲ ꓙꓲ ꓣꓳ ꓓꓴ ꓕꓱ ꓟꓬ ꓫꓵꓽ ꓗꓪ ꓖꓶ ꓕꓱ ꓡꓱ ꓚꓬꓴ ꓙ ꓡ ꓠꓬꓲ ꓫꓸ ꓟꓳ ꓟ ꓑꓲꓸ ꓐꓯ ꓛꓲ ꓐꓷˍ ꓥꓳ꓿ ꓮꓽ ꓐꓽ ꓪꓴ-ꓢ ꓔꓯ ꓔꓬ ꓗꓪ ꓛꓲ ꓕꓯ ꓮꓽ ꓐꓽ ꓦꓲ ꓗꓪ ꓛꓲ ꓕꓯ ꓮ ꓡꓲ ꓬꓰ ꓓꓴ ꓬꓰ꓿ ꓣꓳ ꓐꓶꓽ ꓟꓵꓽ ꓚꓳ ꓬꓲꓼ ꓡ ꓕꓯ ꓒꓴ ꓧꓪ ꓢꓲ ꓬꓲꓼ ꓡ ꓕꓯ ꓮꓽ ꓐꓽ ꓦꓲ ꓗꓪ ꓛꓲ ꓕꓽ ꓮ ꓡꓲ ꓕꓱˍ꓾ ꓮ ꓟ ꓔꓯ ꓟꓳꓻ ꓧꓳꓹ ꓕꓽ ꓮ ꓡꓲ ꓕꓱˍ꓿ ꓠꓴ ꓓꓵꓽ ꓙꓽ ꓠꓬꓲ ꓕꓱ ꓓꓴ ꓕꓲ ꓫꓵꓽ ꓔꓲ ꓬꓰ ꓙꓳˍ ꓥꓳ꓿ ꓧꓪ ꓧꓪ ꓔꓲ ꓡꓽ ꓛꓲ ꓡ ꓪ ꓐꓯ ꓓꓴ ꓟ꓿ ꓪꓴꓸ ꓠꓲ ꓥ ꓟꓲ ꓣꓳ ꓒꓬꓱꓽ ꓟꓬ ꓔꓯ ꓡꓳꓸ ꓠꓬ ꓕꓯ ꓗꓹ ꓛꓲ ꓛꓲ ꓠꓲꓹ ꓢ ꓢ ꓒꓬꓱꓼ ꓡ ꓠꓹ ꓟ ꓐꓱ ꓶ ꓠꓽ ꓣꓳ ꓚꓲˍ ꓟ ꓠꓽ ꓮ ꓟꓶ ꓟꓲ ꓠꓯ ꓗꓪ ꓢꓯꓸ ꓔꓬ ꓕꓽ ꓣꓳ ꓔꓯ ꓡꓯꓼ ꓙꓱ ꓔ ꓟ ꓟꓲꓽ ꓐꓬꓱꓽ ꓘꓶꓽ ꓟ ꓬꓰ ꓦ ꓕꓽ ꓣꓳ ꓠꓲꓹ ꓟ ꓠꓽ ꓘꓶꓸ ꓗꓹ ꓛꓲ ꓡꓯ꓿ ꓮꓽ ꓐꓽ ꓦꓲ ꓗꓪ ꓛꓲ ꓗꓷ ꓗꓹ ꓛꓲ ꓥꓳ꓿ ꓮ ꓠꓯ ꓪꓴ-ꓢ ꓠꓴ ꓪꓴꓸ ꓠꓬꓲ ꓢꓲ ꓒꓽ ꓠꓴ ꓪꓴꓸ ꓠꓬꓲ ꓥꓪ ꓠꓴꓽ ꓕꓱ ꓡꓱ ꓐꓰ ꓠꓴ ꓙ ꓖꓴ ꓗꓪ ꓦ ꓡꓱ ꓗꓴꓸ ꓡ ꓟ ꓟꓲ ꓠꓴ ꓑꓶꓸ ꓓꓴ ꓥꓳ꓿ ꓥꓪ ꓠꓴꓽ ꓢꓯꓼ ꓪꓽ ꓫꓵꓽ ꓟꓽ ꓥ꓿ ꓢꓲꓽ ꓫꓬ ꓟ ꓠꓴ ꓥꓪ ꓠꓴꓽ ꓔꓯ ꓬꓰ ꓙ ꓟ ꓑꓶꓸ ꓓꓴ ꓥꓪ ꓠꓴꓽ ꓔꓯ ꓙ ꓖꓴ ꓧꓳꓽ ꓖꓶˍ ꓠꓬꓲ ꓥꓪ ꓠꓴꓽ ꓕꓱ ꓡꓱ ꓕꓱ ꓡꓱ ꓠꓬꓲꓸ ꓟꓲ ꓕꓱ ꓗꓪ ꓛꓲ ꓡ ꓠꓬꓲ ꓫꓸ ꓟꓳ ꓪ ꓐꓯˍ ꓟ ꓬꓲ ꓫꓵꓹ ꓙꓰ꓿ ꓟꓽ ꓥ ꓢꓲ ꓠꓲ ꓕꓱ ꓗꓪ ꓣꓳ ꓣꓳ ꓛꓳꓽ ꓒꓯꓹ ꓤ ꓕꓲ ꓒꓵꓹ ꓓꓯꓽ ꓟ ꓧꓳꓽ ꓚꓪ ꓢꓲ ꓠꓲ ꓧꓳꓽ ꓚꓪ ꓕꓽ ꓞꓳ ꓜꓴꓻ ꓞꓳ ꓟꓯꓼ ꓟ ꓗꓪ ꓑꓮꓲ ꓬꓲ ꓦꓬꓼ ꓠꓬꓲ ꓗꓪ ꓠꓴ ꓓꓵꓽ ꓙꓽ ꓠꓬꓲ ꓠꓴ ꓕꓲ ꓣꓳˍ ꓡꓰ ꓕꓱ ꓗꓪ ꓡꓱꓸꓼ ꓡꓱꓸ ꓠꓲ ꓟꓲꓸ ꓕꓯ ꓡꓯꓼ ꓐꓯ ꓕꓽ ꓠꓴ ꓛꓵꓽ ꓠꓬꓹ ꓡꓰ ꓠꓲ ꓗꓪꓽ ꓢꓲꓽ ꓗꓪꓽ ꓢꓲꓽ ꓟꓽ ꓗ ꓡ꓿ ꓮꓸ ꓫꓵ ꓕꓱ ꓓꓴ ꓥ ꓤ ꓢꓪꓸ ꓙꓳˍ ꓙꓳˍ ꓡꓰ ꓙꓲ ꓙꓲ ꓕꓱ ꓓꓴ ꓓꓵꓽ ꓙꓽˍ ꓟ ꓠꓽ ꓕꓱ ꓗꓪ ꓛꓲ ꓤ ꓕꓱ ꓓꓴ ꓟ ꓠꓲ ꓟꓲ ꓖꓴ ꓫꓸ ꓔꓳ ꓠꓲ ꓮ ꓡꓲ ꓗ ꓡ ꓗꓴ꓿ ꓮ ꓡꓯ ꓣꓳ ꓖꓶ ꓠꓲ ꓮ ꓟꓽ ꓥ ꓟꓽ ꓥ꓿ ꓛꓳꓽ ꓒꓯꓹ ꓕꓲ ꓜꓳꓽ ꓤ ꓔꓲ ꓕꓲ ꓧꓳꓽ ꓙ ꓢꓲ ꓣꓱꓽ ꓡꓱ ꓣꓱꓽ ꓡꓱ ꓣꓱꓽ ꓡꓱ ꓗꓪ ꓤ ꓠꓽ ꓠꓲꓹ ꓟ ꓡꓰ ꓪꓴꓽ ꓡ ꓗꓹ ꓡꓰ ꓗꓹ ꓛꓲ ꓡ ꓗꓴ ꓒꓬꓱꓽ ꓡꓰ ꓐ ꓡꓱ ꓡꓱ ꓠꓬꓲꓸ ꓟꓲꓽ ꓪꓴ-ꓢ ꓦꓲ ꓗꓪ ꓛꓲ ꓕꓯ ꓠꓬꓲꓸ ꓟꓲ ꓠꓴ ꓙꓲˍ ꓟ ꓟꓲꓽ ꓥ ꓠꓬ ꓪꓴ-ꓢ ꓠꓲꓹ ꓒ ꓟ ꓟꓲꓽ ꓪꓴ-ꓢ ꓬꓲ ꓟꓲꓽ ꓙꓬ ꓗꓪ ꓣꓳ ꓔꓯ ꓠꓬ ꓬꓲꓻ ꓛꓲ ꓕꓲ ꓘꓶꓸ ꓤ ꓥ ꓟꓲ ꓡꓯꓼ ꓫꓴ ꓟꓽ ꓒꓲꓼ ꓬꓲ ꓝꓲ ꓐꓰ ꓟꓽ ꓕꓲ ꓞꓲꓼ ꓕꓱ ꓡꓲ ꓞꓲ ꓠꓬꓲꓽ ꓝꓲ ꓗꓪ ꓐꓳ ꓔ꓿ ꓕꓲ ꓡꓱ ꓫꓵꓽ ꓕꓲ ꓫꓵꓽ ꓫꓵꓽ ꓗꓪ ꓢꓯꓸ ꓔꓬ ꓕꓽ ꓪꓴ-ꓢ ꓟꓲꓽ ꓬꓲ ꓢꓲ ꓠꓬꓲ ꓜꓲ ꓡꓯꓽ ꓘꓳ ꓕꓽ ꓗꓹ ꓛꓲ ꓥꓳ ꓡꓯ ꓥ꓿ ꓮ ꓔꓲꓸ ꓤ ꓢꓯꓸ ꓔꓬ ꓖꓶ ꓮꓽ ꓘꓶꓸ ꓟꓽ ꓥ ꓖꓶ ꓠꓲ ꓬꓲ ꓟꓳꓻ ꓤ ꓔꓯ ꓔꓬ ꓕꓲ ꓫꓵꓽ ꓤ ꓔꓬ ꓬꓲ ꓪ ꓡꓰ ꓠꓬꓲ ꓫꓸ ꓟꓳ ꓟ ꓐꓯ ꓓꓴ ꓟ ꓪꓴꓸ ꓡꓰ ꓐꓯ ꓠ ꓔ꓿ ꓣꓳ ꓡꓰ ꓥ ꓟꓬꓹ ꓫꓵꓽ ꓠꓲꓹ ꓟꓽ ꓥ ꓦ ꓦ ꓟꓳꓻ ꓔꓬ ꓢꓲ ꓠꓲ ꓞꓯꓼ ꓠꓬꓲ ꓑꓲꓸ ꓕꓲ ꓠꓬꓲ ꓟ ꓠꓽ ꓛꓲ ꓠꓬꓲ ꓠꓲ ꓗꓪ ꓢꓲꓽ ꓗꓪ ꓢꓲꓽ ꓗꓷ ꓡ ꓗꓴ ꓥ꓿ ꓪꓴꓸ ꓡꓰ ꓠꓬꓲ ꓧꓪꓸ ꓛꓲ ꓠꓹ ꓟ ꓠꓬ ꓮ ꓟꓶ ꓣꓳ ꓦꓬꓼ ꓠꓬꓲ ꓗꓪ ꓠꓽ ꓗꓹ ꓘꓶꓽ ꓓꓴꓽ ꓗꓪ ꓠꓷꓼ ꓡꓺꓳ ꓐꓯ ꓠꓴ ꓟ ꓠꓽ ꓗꓹ ꓚꓵ ꓚꓵ ꓥꓳ꓿ ꓠꓬꓲ ꓠꓻ ꓫꓵꓽ ꓟ ꓙꓳ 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 ꓮ ꓗꓪ ꓗꓪ ꓑꓲꓸ ꓓꓳ ꓙꓳ꓿ ꓠꓻ ꓫꓵꓽ ꓠꓻ ꓙꓵꓽ ꓞꓹ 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 ꓫꓵꓽ ꓠꓴ ꓟ ꓠꓻ ꓫꓵꓽ ꓟꓽ ꓬꓲ ꓪꓴꓸ ꓢꓲ ꓡꓲ ꓗꓹ ꓠꓴ ꓕꓲ ꓑꓹ ꓔꓬ ꓕꓽ ꓫꓵꓽ ꓡꓯ ꓟꓽ ꓥ ꓔꓯ ꓘꓳꓽ ꓠꓻ ꓔꓬ ꓗꓷ ꓠꓴ ꓐꓯ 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 ꓟꓽ ꓠ ꓡꓯ꓿ ꓟꓲꓽ ꓦꓲ ꓢꓯꓼ ꓟ ꓠꓲ ꓖꓪ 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 ꓕꓲ ꓟ ꓦ ꓡ ꓐꓯ ꓮꓽ ꓙꓵ ꓚꓵꓸ ꓬꓲ ꓢꓴ ꓚꓵꓸ ꓣꓳ ꓙꓳ ꓐꓯ ꓗꓹ ꓬꓰ ꓪ꓿ ꓢꓪꓸ ꓠꓬꓲ ꓢꓪꓸ ꓠꓬꓲ ꓥꓳ ꓐꓯ ꓠꓬ ꓣꓳ ꓠꓽ ꓠꓲ ꓪꓴ-ꓢ ꓠꓯꓸꓼ ꓗꓪ ꓠꓽ ꓠꓲ ꓪ ꓜꓲ ꓜꓲ ꓔꓲ ꓠꓲꓹ ꓒꓵꓽ ꓠꓲꓹ ꓡꓱ ꓠꓹ ꓟ ꓗꓪ ꓠꓬ ꓪ ꓜꓲ ꓜꓲ ꓢꓯꓼ ꓕꓵꓼ ꓠꓽ ꓔ ꓫꓸ ꓠꓯ ꓫꓵ ꓡ ꓪ ꓠꓬꓲ ꓫꓵ ꓡ ꓣꓳ ꓢꓷꓸ ꓢꓷꓸ ꓖꓴ ꓟꓽ ꓓ ꓡꓯ꓿ ꓣꓳ ꓜꓲ ꓟ ꓔꓲ ꓪꓴꓸ ꓡꓰ ꓐꓯ ꓗꓴꓷ ꓕꓽ ꓖꓰ ꓡꓰ ꓦꓲ ꓘꓴꓻ ꓡꓰ ꓡꓳ ꓠꓬ ꓡꓰ ꓐꓯ ꓥꓳ ꓐꓯ ꓠꓴ ꓫꓵꓽ ꓜꓽ ꓐꓯ ꓠꓴ ꓜꓽ ꓓꓴ ꓟ ꓗꓪ ꓙꓳ꓿ ꓟꓲꓽ ꓟ ꓗꓷ ꓕꓽ ꓬꓰ ꓡꓯ꓾ ꓡꓳ ꓑ ꓦꓬꓼ ꓗꓷ ꓕꓽ ꓖꓰ ꓡꓯ꓾ ꓟꓴ ꓠꓴ ꓗꓷ ꓕꓽ ꓠꓴ ꓡꓯ꓾ ꓮꓸ ꓫꓵ ꓗꓷ ꓕꓽ ꓬꓰ ꓡꓯ꓾ ꓦꓲ ꓘꓴꓻ ꓡꓰ ꓡꓳ ꓐꓯ ꓠꓴ ꓙꓰ ꓟ ꓫꓵꓽ ꓜꓳꓽˍ ꓐꓯ꓾ ꓮꓸ ꓔꓳꓸ ꓒꓵꓽ ꓮꓸ ꓫꓵꓽ ꓐꓷˍ ꓐꓯ꓾ ꓮ ꓡꓲ ꓦꓬꓼ ꓠꓬꓲ ꓗꓳꓸˍ ꓐꓯ꓾ ꓗꓳꓸ ꓟ ꓠꓸ ꓡꓯ꓿ ꓙꓰ ꓠ ꓔ ꓢꓯꓼ ꓕꓵꓼ ꓠ ꓔ ꓪꓴꓸ ꓕꓽ ꓮ ꓡꓲ ꓕꓲ ꓑ ꓗꓪ ꓠꓴ ꓔꓯ ꓠ ꓘꓴ ꓓꓴ ꓓꓵꓽ ꓬꓰ ꓠꓴ ꓟꓽ ꓢꓷꓸ꓿ ꓮ ꓡꓲ ꓕꓲ ꓑ ꓗꓪ ꓗꓴꓷꓼ ꓦꓯꓼ ꓡꓳ ꓐꓯ ꓠ ꓗꓹ ꓡ ꓣꓳ ꓟꓽ ꓢꓷꓸ꓿ ꓪꓴꓸ ꓡꓰ ꓥ ꓪ ꓑꓶꓸ ꓓꓴ ꓦꓬꓼ ꓙꓳ ꓠꓬꓲ ꓙꓳ ꓔꓯ ꓮꓽ ꓘꓶꓹ ꓧꓪꓸ ꓛꓲ ꓝꓴꓲ ꓖꓶ ꓠꓲ ꓓꓵꓽ ꓙꓽ ꓛꓲ ꓡ ꓐꓳ ꓙꓲꓽ ꓙꓲꓽ ꓬꓲ ꓦ ꓕꓲ ꓑ ꓖꓲ ꓡꓰ ꓖꓲ ꓖ ꓦ ꓑ ꓖꓲ ꓡꓰ ꓖꓲ ꓖ ꓕꓱ ꓡꓱ ꓬꓰ ꓠ ꓔ ꓟꓽ ꓥ ꓡ꓿ ꓟꓽ ꓓ ꓠꓬꓲ ꓙꓲ ꓫꓵꓽ ꓫꓵꓽ ꓡ ꓪ ꓡꓽ ꓬꓰ ꓢꓲ ꓝꓴꓲ ꓬꓰ ꓬꓰ ꓢꓯꓼ ꓠꓲ ꓐꓯ ꓬꓲ ꓟꓽ ꓓ ꓪ ꓡꓰ ꓬꓰ ꓮ ꓕꓯ ꓞꓳ ꓶ ꓓꓴ ꓪꓽ ꓕꓲ ꓥ꓿ ꓪꓴꓸ ꓠꓬꓲ ꓮ ꓟꓶ ꓮꓸ ꓫꓵ ꓬꓲ ꓠ ꓔ ꓥ ꓐꓯ ꓕꓯ ꓠꓲ ꓪꓽ ꓘꓴ ꓙ ꓟ ꓟꓬꓽ ꓘꓶꓹ ꓣꓳ ꓮꓽ ꓘꓶꓹ ꓣꓳ ꓚꓲ ꓥ꓿ ꓪꓴ-ꓢ ꓤ ꓠꓱ ꓐꓱ ꓐꓱ ꓪꓽ ꓘꓴ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓴ ꓐꓱ ꓶ ꓪꓽ ꓘꓴ ꓟꓽ ꓦ ꓡꓱ ꓢꓴ ꓐꓱ ꓶ ꓥ ꓟꓲ ꓦ ꓡꓱ ꓡ ꓠꓹ ꓟ ꓟꓲ ꓪꓽ ꓘꓴ ꓕꓱ ꓡꓱ ꓣꓳ ꓬꓰ ꓗꓴꓸ ꓕꓲ ꓙꓳ ꓟ ꓕꓱ ꓡꓱ ꓕꓱ ꓡꓱ ꓔꓲ ꓕꓱ ꓡꓱ ꓬꓰ ꓔꓬ ꓪꓴꓸ ꓟ ꓠꓬ ꓪꓴꓸ ꓟ ꓕꓲ ꓚꓱꓹ ꓖꓳ ꓡꓱ ꓥ ꓟꓲ ꓟꓴꓽ ꓖꓪ ꓕꓳ ꓶ 91 ꓕꓱ 7 ꓝꓲꓸ ꓗꓪ ꓡꓳꓸ ꓠꓬ ꓕꓯ ꓠꓴ ꓡꓯꓼ ꓙ ꓗꓪ ꓕꓲ ꓔꓴ ꓓꓳꓽ ꓬꓰˍ ꓥ ꓟꓲ ꓡꓯꓼ ꓶꓸ ꓕꓲ ꓛꓱꓽ ꓗꓪ ꓕꓲ ꓟꓶꓽ ꓓꓳꓽ ꓡꓰˍ ꓥ ꓟꓲ ꓠꓴ ꓔꓯ ꓮ ꓡꓲ ꓟꓽ ꓘꓶꓻ ꓡꓰ ꓝꓲ꓿ ꓞꓳ ꓥꓶ ꓐꓴ ꓔꓯ ꓪꓽ ꓛꓴꓽ ꓚꓱꓹˍ ꓟ ꓔꓯ ꓠꓴ ꓟꓬ ꓢꓶꓽ ꓡꓰ ꓟꓳꓻ ꓪ ꓝꓲˍ ꓥꓳ꓿ ꓪꓴ-ꓢ ꓬꓲ ꓕꓳ ꓶ ꓗꓪ ꓕꓱ ꓡꓱ ꓐꓳ ꓔ꓿ ꓓ-ꓪꓵ ꓠꓲ ꓐꓳ ꓔ ꓖꓶ ꓓ-ꓪꓵ ꓔꓯ ꓪꓴ-ꓢ ꓬꓲ ꓢꓲꓽ ꓫꓬ ꓟ ꓠꓲ ꓓꓵꓽ ꓙꓽ ꓛꓲ ꓡ ꓝꓲ ꓢꓴ ꓐꓳ ꓔ ꓪ ꓫꓵꓽ ꓥ꓿ ꓪꓴ-ꓢ ꓠꓬ ꓬꓲ ꓤ ꓬꓲ ꓠꓱ ꓔꓯ ꓬꓲ ꓗꓪꓽ ꓫꓵꓽ ꓐ ꓡ ꓠꓻ ꓫꓵꓽ ꓠꓬ ꓪꓽ ꓠꓬꓲ ꓡꓰ ꓪꓽ ꓠꓬꓲ ꓮꓽ ꓔꓳˍ ꓡꓰ ꓥꓳ꓿ ꓪꓴ-ꓢ ꓓꓯꓽ ꓢꓲ ꓗꓪ ꓪꓽ ꓠꓬꓲ ꓟꓽ ꓧꓪꓸ ꓡꓰ ꓕꓱ ꓡꓱ ꓗꓹ ꓟ ꓑꓶꓸ ꓓꓴ ꓠꓬꓲꓸ ꓟꓲ ꓢꓲꓽ ꓫꓬ ꓕꓳ ꓶ ꓗꓪ ꓬꓲ ꓤ ꓠꓱ ꓐꓱ ꓐꓱ ꓶ ꓙ ꓟꓳ ꓘꓶꓽ ꓙꓳˍ ꓟ ꓠꓬ ꓬꓳ-ꓦ ꓕꓳ ꓶ 15 ꓕꓱ 2 ꓝꓲꓸ ꓠꓯꓸꓼ ꓗꓪ ꓡꓳꓸ ꓠꓬ ꓕꓯ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓷ꓾ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳ ꓖꓶ ꓢꓲ ꓬꓲ ꓢꓶꓽ ꓟꓬꓽ ꓠꓬꓲ ꓓꓱꓼ ꓡ ꓠꓹ ꓟ ꓠꓴ ꓬꓲ ꓢꓶꓽ ꓓꓱꓼ ꓐꓯˍ ꓟ ꓠꓬ ꓠꓴ ꓛꓶꓽ ꓡꓶꓽ ꓛꓶꓽ ꓡꓶꓽ ꓠ ꓔꓬ ꓢꓲ ꓠꓴ ꓬꓲ ꓢꓶꓽ ꓮꓸ ꓫꓵ ꓓꓱꓼ ꓤ ꓐꓯ꓾ ꓠꓴ ꓒꓴ ꓧꓪ ꓗꓪ ꓟꓽ ꓘꓴ ꓮꓸ ꓫꓵ ꓢꓶꓽ ꓟꓽ ꓓꓱꓼ ꓐꓯ꓿ ꓟꓸ ꓟꓲ ꓚ ꓢꓴ ꓥ ꓟꓲ ꓦꓲ ꓟ ꓗꓪ ꓛꓬꓸ ꓖꓴ ꓛꓬꓸ ꓖꓴ ꓗꓷ ꓓꓳ ꓡꓳ ꓠꓲ ꓜꓰꓹ ꓜꓽ ꓕꓲ ꓢꓶꓹ ꓟꓽ ꓗꓷ ꓠꓽ ꓗꓪ ꓟꓸ ꓟꓲ ꓚ ꓚ ꓘꓴ ꓙꓲ ꓫꓬ ꓥ ꓚ ꓟꓽ ꓘꓴ ꓡꓯ꓿ ꓧꓪꓽ ꓗꓳ ꓓꓱꓽ ꓕꓱ ꓟ ꓗꓪ ꓢꓯꓼ ꓙꓳ ꓕꓽ ꓢꓲ ꓦ ꓟꓲꓽ ꓟ ꓟꓲ ꓢꓯꓼ ꓙꓳ ꓠꓹ ꓥꓳ ꓡꓯ ꓟꓽ ꓥ ꓡ꓿ ꓕꓱ ꓡꓱ ꓗꓹ ꓟ ꓑꓶꓸ ꓓꓴ ꓬꓲ ꓢꓶꓽ ꓓꓱꓼ ꓟ ꓡꓯꓼ ꓗꓸ ꓔꓯ ꓠꓬ ꓫꓬꓹ ꓔꓳ ꓢꓲ ꓬꓲ ꓢꓶꓽ ꓓꓱꓼ ꓡ ꓝꓲ ꓐꓯ ꓓꓽ ꓶꓼ ꓤ ꓫꓱꓹ ꓤ ꓧꓪꓽ ꓗꓳ ꓓꓱꓽ ꓗꓪ ꓟꓲ ꓧꓳꓽ ꓖꓶˍ ꓥꓳ꓾ ꓦ ꓗꓪ ꓟꓲ ꓢꓯꓼ ꓕꓵꓼ ꓝꓲˍ ꓥꓳ꓾ ꓜꓶꓻ ꓙꓳ ꓟꓯꓻ ꓙꓳ ꓝꓲˍ ꓥꓳ꓾ ꓜꓶꓻ ꓫꓵꓻ ꓟꓯꓻ ꓫꓵ ꓝꓲˍ ꓥꓳ꓾ ꓠꓴ ꓡꓯꓼ ꓙ ꓡꓯꓼ ꓶꓸ ꓗꓪ ꓮ ꓟꓬ ꓓꓳꓽ ꓡꓰˍ ꓥ ꓟꓲ ꓬꓲ ꓢꓶꓽ ꓓꓱꓼˍ ꓟ ꓡꓯꓼ ꓗꓸ ꓔꓯ ꓠꓬ ꓔꓳꓹ ꓖꓶ ꓢꓲ ꓠꓲ ꓟꓽ ꓓꓳꓽ ꓡꓰ ꓠꓹ ꓟ ꓠꓴ ꓔꓯ ꓫ ꓙ ꓥꓳ ꓐꓯˍ ꓟ ꓪꓴ-ꓢ ꓙ ꓟꓳ ꓘꓶꓽˍ ꓟꓲ ꓕꓱ ꓙꓳˍ꓿ ꓖꓳ ꓡꓱ ꓠꓬꓲ ꓣꓳ ꓦ ꓡꓱ ꓢꓴ ꓐꓴ ꓠꓬ ꓟꓽ ꓦ ꓡꓱ ꓢꓴ ꓐꓴ ꓠꓲꓹ ꓟ ꓫꓸ ꓟ ꓡꓰ ꓐꓰ ꓓꓵꓽ ꓙꓽ ꓟꓬꓽˍ ꓟ ꓠꓲꓹ ꓟ ꓫꓸ ꓓꓴˍ ꓟꓲ ꓙꓳ ꓟꓽ ꓛꓵ꓿ ꓕꓲ ꓑ ꓫꓵꓽ ꓡꓰ ꓫꓵꓽ ꓫꓸ ꓑ ꓫꓵꓽ ꓡꓰ ꓫꓵꓽ ꓮ ꓡꓲ ꓝꓸ ꓔ ꓗ ꓝꓲ ꓢꓯꓸ ꓔꓯꓹ ꓔ ꓐꓳ ꓢꓲ ꓒꓽ ꓠꓲꓹ ꓡꓶꓽ ꓛꓳ ꓕꓱ ꓡꓯꓼ ꓡꓰ ꓥꓳ꓿ ꓗꓳ ꓓꓱꓽ ꓔꓯ ꓢꓰꓼ ꓗꓴꓸ ꓢꓴ ꓔꓯ ꓙꓳ ꓟꓽ ꓛꓵ ꓦ ꓐꓲ ꓗꓳ ꓓꓱꓽ ꓛꓬꓼ ꓟꓵꓽ ꓗꓪ ꓡꓳ ꓗꓷ ꓐ ꓡ ꓢꓴ ꓔꓯ ꓠꓽ ꓪ ꓜꓲ ꓙꓳ ꓠ ꓗꓹ ꓥ ꓐꓯ꓿ ꓐꓯ ꓟꓴ ꓘꓶꓽ ꓢꓴ ꓠꓬ ꓪꓴ-ꓢ ꓠꓻ ꓫꓵꓽ ꓠꓻ ꓙꓵꓽ ꓠꓬ ꓮ ꓕꓽ ꓫꓵꓻ ꓟꓲ ꓕꓲ ꓧꓪꓹ ꓫꓵꓻ ꓡꓳ ꓥꓳ ꓡꓯ ꓮꓸ ꓫꓵ ꓔ ꓫꓵ ꓡ ꓟꓽ ꓫꓵ ꓞꓳ ꓤ ꓙꓳ ꓟꓽ ꓚꓰꓼ꓿ ꓪꓽ ꓡꓰ ꓥ ꓟ ꓑꓶꓸ ꓓꓴ ꓓꓵꓽ ꓙꓽ ꓢꓲ ꓪꓴꓸ ꓠꓶꓸ ꓠꓹ ꓡꓰ ꓗꓪ ꓫꓵ ꓕꓽ ꓓꓵꓽ ꓙꓽ ꓗꓹ꓿ ꓪꓴꓸ ꓡꓰ ꓐꓯ ꓪꓴ-ꓢ ꓬꓰ ꓚꓬꓴ ꓬꓰ ꓠꓲ ꓚꓬꓹ ꓠꓲ ꓟꓽ ꓚꓬꓹ ꓐꓰ ꓢꓲ ꓠꓲ ꓪꓴꓸ ꓡꓰ ꓖꓶ ꓠꓲ ꓕꓽ ꓬꓰ ꓣꓳ ꓖꓶ ꓠꓲ ꓕꓲ ꓠꓽ ꓔ ꓩꓴ ꓡꓰ ꓐꓰ ꓕꓲ ꓮꓸ ꓖꓴ ꓡꓰ ꓐꓰ ꓙꓵꓻ ꓠꓲ ꓙꓳ ꓐꓯ ꓕꓽ ꓪꓽ ꓘꓴ ꓣꓳ ꓖꓶ ꓣꓳ ꓐ ꓡ ꓕꓲ ꓛꓱꓽ ꓟ ꓗꓪ ꓙ ꓟꓳ ꓙꓵꓽ ꓤ ꓙꓵꓽ ꓖꓶ ꓕꓽ ꓬꓰ ꓬꓲ ꓔꓱꓹ ꓤ ꓗꓪ ꓔꓲ ꓠꓲ ꓙꓽ ꓗꓴꓸ ꓠꓲꓹ ꓙꓳ ꓙꓳ ꓡꓰ ꓟꓲ ꓠꓯ ꓗꓪ ꓢꓯꓸ ꓔꓯ ꓕꓯ ꓣꓳ ꓕꓱ ꓡꓱ ꓞꓳ ꓙꓳ ꓙꓬ ꓠꓬ ꓣꓳ ꓜꓶꓻ ꓦꓬꓼ ꓠꓬꓲ ꓗꓪ ꓪꓴ-ꓢ ꓡꓰ ꓠꓲꓹ ꓒꓴ ꓣꓳ ꓐꓱ ꓶ ꓟꓲ ꓙꓲ ꓖꓴ ꓙꓳ ꓥ꓿ ꓠꓬꓲꓸ ꓟꓲ ꓣꓳ ꓙꓻ ꓡꓯꓽ ꓘꓳ ꓗꓷ ꓟ ꓟꓳꓼ ꓡꓳ ꓗꓪ ꓥꓳꓽ ꓗꓪ ꓙ ꓖꓴ ꓫꓱꓽˍ ꓟ ꓗꓪ ꓠꓽ ꓣꓳ ꓟꓲꓽ ꓕꓯꓽ ꓢꓲ ꓗꓪ ꓙꓰˍ ꓟ ꓣꓳ ꓮꓽ ꓬꓲꓼ ꓐꓴ ꓮꓽ ꓙꓵ ꓐꓴ ꓙꓰ ꓗꓷ ꓟ ꓙꓵꓻ ꓠꓲꓹ ꓙꓳ ꓢꓴ ꓐꓴ ꓛꓲ ꓓꓴ ꓗꓪ ꓬꓲ ꓜꓲꓽ ꓚ ꓕꓳ ꓶ ꓙꓲ ꓙꓲ ꓵ꓿ ꓪꓴꓸ ꓕꓽ ꓢꓲ ꓟꓲ ꓚꓱꓹ ꓟꓲ ꓫꓱꓽ ꓢꓳꓽ ꓔꓯ ꓕꓽ ꓘꓶꓻ ꓖꓴꓽ ꓡꓰ ꓖꓴꓽ ꓡꓰ ꓕꓽ ꓫꓵꓸ ꓪꓴꓸ ꓕꓽ ꓙꓵꓽ ꓫꓵ ꓡ ꓥ꓿ ꓥ ꓠꓬ ꓬꓲ ꓝꓲꓸ ꓬꓲ ꓙꓵꓻ ꓔꓯ ꓦꓴ ꓠꓬꓽ ꓢꓲ ꓠꓲ ꓠꓲꓹ ꓡꓱꓼ ꓡꓱ ꓬꓰ ꓟꓴ ꓟꓴ ꓵ ꓵ ꓫꓸ ꓙꓵ ꓔꓬ ꓢ ꓟ ꓔꓳꓹ ꓜꓳꓽˍ ꓟꓲ ꓠꓲꓹ ꓟ ꓕꓽ ꓙꓬ ꓪꓴ-ꓢ ꓚꓱꓹ ꓗꓪ ꓫꓱꓽ ꓙꓰ ꓚꓱꓹ ꓟꓳꓸ ꓖꓶ ꓢꓴ ꓔꓯ ꓬꓲ ꓜꓲꓽ ꓠ ꓡꓳ ꓢꓲ ꓫꓱꓽ ꓙꓰ ꓫꓱꓽˍ ꓟ ꓙ ꓖꓴ ꓗꓪ ꓟꓸ ꓒꓬꓽ ꓢꓴ ꓘꓴ ꓢꓯꓼ ꓥ ꓡ ꓥꓪ ꓢꓲ ꓒꓽ ꓘꓴ ꓢꓯꓼ ꓥ ꓡ ꓐꓯ ꓓꓴ ꓟ ꓬꓲ ꓜꓲꓽ ꓒꓯꓽ ꓦꓲ ꓢꓲ ꓫꓱꓽ ꓙꓰ ꓓꓴ ꓬꓰ ꓡꓯ꓿ ꓣꓳ ꓠꓬ ꓔꓶ ꓙꓱꓼ ꓗꓪ ꓛꓲ ꓑ ꓑꓲ ꓫꓱꓽ ꓪ ꓡꓰ ꓝꓲ ꓜꓽ ꓣꓳ ꓪꓴꓸ ꓙꓰ ꓥ ꓟꓲ ꓫꓱꓽ ꓛꓲ ꓡ ꓕꓽ ꓡꓯꓼ ꓠꓬꓲ ꓗꓷꓹ ꓤ ꓓꓱꓼ ꓖꓶ ꓠꓲ ꓐꓴ ꓞꓶꓽ ꓐ ꓢ ꓖꓶ ꓖꓪꓽ ꓠꓲ ꓠꓽ ꓦꓴ ꓥꓳ ꓖꓶ ꓛꓲ ꓠꓲ ꓠꓲ ꓖꓶ ꓢꓲ ꓠꓲ ꓧꓶꓸ ꓕꓯ ꓟ ꓡꓰ ꓐꓰ ꓚꓳ ꓪꓴꓸ ꓙꓲ ꓪ ꓒ ꓐꓲ ꓖꓶˍ ꓥ꓿ ꓖꓳ ꓟ ꓡꓰ ꓐꓰ ꓠꓬꓲꓸ ꓟꓲ ꓣꓳ ꓥ ꓟꓲ ꓪꓴ-ꓢ ꓟꓲꓽ ꓙꓬ ꓗꓪ ꓛꓲˍ ꓕꓯ ꓣꓳ ꓠꓬ ꓪꓴ-ꓢ ꓜꓽ ꓚꓵ꓾ ꓪꓴ-ꓢ ꓮꓸ ꓟꓲꓽ ꓚꓵ꓾ ꓙꓲ-ꓢꓴ ꓬꓲ ꓟꓯꓸ ꓡꓰ ꓟ ꓚꓵ ꓒ ꓐꓲ ꓖꓶ ꓡ ꓓꓴ ꓥ꓿ ꓖꓳ ꓠꓬꓲ ꓦ ꓡꓱˍ ꓟ ꓗꓪ ꓮ ꓟꓲ ꓟꓲ ꓠꓯ ꓕꓱ ꓟ ꓗꓪ ꓢꓯꓸ ꓔꓬ ꓔ ꓑꓳꓸ ꓧꓪꓸ ꓛꓲ ꓠ ꓗꓹ ꓟ ꓠꓬ ꓧꓪꓸ ꓛꓲ꓾ ꓜ ꓟꓳ ꓙꓲꓽ ꓙꓳˍ ꓟ ꓟꓲ ꓜ ꓟꓳ꓾ ꓪꓴ-ꓢ ꓠꓯꓸꓼ ꓗꓪ ꓕꓯ ꓟꓲ ꓕꓶꓻ ꓕꓶꓻ ꓔꓬ ꓣꓳ ꓫꓱꓽˍ ꓟ ꓙ ꓖꓴ ꓠꓯꓸꓼ ꓗꓪ ꓦ ꓡꓱ ꓐꓳ ꓐꓳ ꓡꓳꓹ ꓬꓲ ꓗꓪ ꓛꓲ ꓩꓴ ꓙꓰ ꓡꓯ ꓐꓯ ꓢꓲ ꓠꓲ ꓢꓯꓼ ꓖꓶˍ ꓟ ꓟꓸ ꓟꓲ ꓕꓱ ꓗꓪ ꓥꓳ꓿ ꓐꓹ ꓐ ꓪꓴ-ꓢ ꓠꓴ ꓔꓯ ꓫꓸ ꓟꓳ ꓐꓯ ꓖꓴ ꓟꓽ ꓓ꓿ ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓥꓪ ꓠꓴꓽ ꓟꓴꓽ ꓗꓪ ꓙ ꓖꓴ ꓫꓱꓽˍ ꓟ ꓗꓪ ꓮ ꓡꓲ ꓐꓰ ꓙꓲ ꓣꓴꓽ ꓓꓴ ꓙꓳˍ ꓟ ꓐꓰ ꓮ ꓡꓲ ꓜ ꓟꓴ ꓠ ꓗꓹ ꓟ ꓐꓰ ꓮ ꓡꓲ ꓧꓪꓸ ꓛꓲꓽ ꓠ ꓗꓹ ꓟ ꓕꓲ ꓫꓵꓽ ꓡꓰ ꓕꓲ ꓫꓵꓽ ꓗꓪ ꓥꓪ ꓠꓴꓽ ꓠ ꓠꓹ ꓟꓶ ꓡꓰ ꓪ꓿ ꓥꓪ ꓠꓴꓽ ꓠꓬ ꓕꓲˍ ꓟ ꓮꓸ ꓟꓲꓽ ꓮꓸ ꓐꓲ ꓐꓴ ꓬꓰ ꓢꓲ ꓠꓬꓲ ꓠꓴ ꓙ ꓖꓴ ꓗꓪ ꓦ ꓡꓱ ꓐꓳ ꓐꓳ ꓡꓰ ꓠꓱ ꓘꓹ ꓥꓳ ꓟꓽ ꓜꓯꓼ꓾ ꓜꓽ ꓘꓹ ꓥꓳ ꓟꓽ ꓜꓯꓼ꓾ ꓕꓲ ꓥꓳ ꓟꓽ ꓜꓯꓼ꓾ ꓠꓴ ꓤ ꓠꓴ ꓠꓱ ꓐꓴ ꓧꓪꓸ ꓫꓵ ꓥꓳ ꓟꓽ ꓜꓯꓼ꓾ ꓠꓴ ꓙ ꓖꓴ ꓗꓪ ꓫꓱꓽ ꓔꓬ ꓐ ꓡ ꓝꓲ꓿ ꓦ ꓦ ꓟꓳꓽ ꓟꓳꓽ ꓬꓲꓼ ꓟꓶ ꓕꓳ ꓙꓲꓹ ꓟꓽ ꓥ ꓪ꓿ ꓮ ꓕꓯ ꓥ ꓟꓲ ꓧꓪꓸ ꓛꓲꓽ ꓢꓲ ꓠꓴ ꓚꓱꓹ ꓗꓪ ꓕꓲ ꓕꓲ ꓡꓰ ꓢꓲ ꓢꓲ ꓡꓰ ꓒꓬꓱꓼ ꓡ ꓠꓹ ꓟ ꓬꓲꓻ ꓙ ꓡꓯ꓿ ꓠꓴ ꓢꓲꓽ ꓫꓬ ꓟ ꓦ ꓟꓲ ꓥꓪ ꓠꓴꓽ ꓔꓯ ꓪ ꓜꓲ ꓐꓰ ꓪ ꓜꓲ ꓡꓵꓹ ꓔꓴ ꓖꓶ ꓢꓲ ꓦ ꓗꓪ ꓟꓬꓽ ꓠꓬꓲ ꓪꓴꓽ ꓡ ꓟꓴ ꓡ ꓝꓲ꓾ ꓠꓴ ꓔꓯ ꓟꓬꓽ ꓠꓬꓲ ꓕꓲ ꓡꓰ ꓝꓲ꓿ ꓫꓬꓹ ꓟꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿